ꓠꓬꓲ ꓟꓲ ꓪꓴ-ꓢ ꓤ ꓠꓱ ꓘꓳ ꓣꓴ ꓟꓶ ꓡꓰ ꓟ ꓑꓶꓸ ꓓꓴ ꓪꓴ-ꓢ ꓬꓲ ꓐꓯ ꓘꓶ ꓜꓽ ꓖꓴ ꓗꓪ ꓕꓱ ꓡꓱ ꓛꓲ ꓡ꓿ ꓙꓱ ꓦꓲ ꓗꓪ ꓚꓳ ꓶꓼ ꓜ ꓗꓪ ꓚꓳ ꓜꓶꓽ ꓡ ꓢꓴ ꓥ ꓟꓲ ꓪꓴꓽ ꓧꓶꓹ ꓖꓶ ꓟꓽ ꓐꓯ ꓠꓬꓹ ꓟꓶꓽ ꓦ ꓦ ꓥ ꓟꓲ ꓟꓶꓽ ꓦ ꓦ ꓠꓲ ꓟꓽ ꓓ ꓥ ꓠꓽ ꓡꓳꓸ ꓘꓶꓸ ꓟꓳꓻ ꓓꓳ ꓜꓶꓽ ꓓꓴ ꓟꓳꓸ ꓖꓽ ꓖꓶ ꓟꓽ ꓙꓳ ꓖꓶ ꓬꓲ ꓟꓽ ꓐꓯ꓿ ꓕꓱ ꓡꓱ ꓮꓽ ꓘꓶꓹ ꓢꓯꓼ ꓕꓵꓼ ꓢꓲ ꓠꓲ ꓕꓱ ꓡꓱ ꓪꓴ-ꓢ ꓐꓯ ꓘꓶ ꓠ ꓠꓹ ꓔꓶꓸ ꓗꓪ ꓕꓱ ꓡꓱ ꓜꓽ ꓡ ꓟ ꓕꓱ ꓟ ꓠꓬ ꓚꓵ ꓚꓵ ꓪꓴ-ꓢ ꓔꓯ ꓠꓲꓹ ꓠꓵˍ ꓟ ꓗꓸ ꓚꓵˍ ꓟꓲ ꓕꓲ ꓫꓵꓽ ꓔꓲ ꓥ꓿ ꓟꓽ ꓥ ꓚꓬꓹ ꓐꓯ ꓣꓳ ꓠꓽ ꓪꓴꓽ ꓧꓶ ꓠꓲ ꓮꓽ ꓟꓲ ꓢꓲ ꓛꓲ ꓡ ꓥ ꓥ ꓡ ꓡ ꓖꓰ ꓟꓽ ꓘꓴ ꓐꓯ ꓢꓲ ꓠꓲ ꓦꓲ ꓘꓪ ꓟꓽ ꓪꓴꓸ ꓔꓬ ꓓꓴ ꓥ ꓪ꓿ ꓖꓳ ꓡꓱ ꓥ ꓟꓲ ꓪꓴ-ꓢ ꓬꓲ ꓢꓲꓽ ꓫꓬ ꓟ ꓦ ꓡꓰ ꓣꓳ ꓔꓯ ꓕꓱ ꓡꓱ ꓬꓲꓼ ꓠꓬꓲꓸ ꓖꓶ ꓡ ꓟ ꓑꓶꓸ ꓓꓴ ꓕꓱ ꓡꓱ ꓐꓰ ꓜꓲꓼ ꓦꓲ ꓗꓪ ꓕꓲ ꓠꓲꓹ ꓕꓲ ꓪꓺꓼ ꓕꓱ ꓡꓱ ꓜꓲꓼ ꓡꓯꓽ ꓘꓳ ꓐ ꓡ ꓟ ꓠꓬ ꓙꓲ-ꓢꓴ ꓬꓲ ꓗꓳ ꓓꓱꓽ ꓗꓪ ꓟ ꓡꓯꓼ ꓗꓸ ꓐꓴ ꓥ ꓟ ꓑꓶꓸ ꓓꓴ ꓡꓯꓼ ꓗꓸ ꓐꓯˍ ꓟ ꓠꓯ ꓗꓳ ꓓꓱꓽ ꓗꓪ ꓠꓳꓽ ꓞꓹ ꓟ ꓠꓬ ꓡꓯꓼ ꓠꓬꓲ ꓐꓲ ꓐꓲˍ ꓖꓶ ꓙꓳ꓾ ꓡꓯꓼ ꓒ ꓟ ꓖꓶ ꓙꓳ꓾ ꓮꓸ ꓫꓵ ꓖꓶ ꓙꓳ꓾ ꓛꓲ ꓪꓵꓽ ꓖꓶ ꓙꓳ꓾ ꓡꓯꓼ ꓪꓵꓽ ꓖꓶ ꓙꓳ꓿ ꓖꓳ ꓡꓱ ꓥ ꓟꓲ ꓦ ꓡꓱ ꓢꓴ ꓪꓴ-ꓢ ꓤ ꓠꓱ ꓐꓴ ꓠꓬ ꓢꓷꓸ ꓢꓴ ꓟꓽ ꓢꓷꓸ ꓢꓴ ꓓꓻ ꓢꓴ ꓟꓽ ꓓ ꓢꓴ ꓮꓽ ꓙꓵ ꓥ ꓟꓲ ꓕꓱ ꓡꓱ ꓐꓰ ꓬꓰ-ꓢꓴ ꓬꓲ ꓗꓳ ꓓꓱꓽ ꓗꓪ ꓟ ꓝꓸ ꓞꓹ ꓟ ꓑꓶꓸ ꓓꓴ ꓠꓬꓲꓸ ꓟꓲ ꓕꓲ ꓠꓲꓹ ꓕꓲ ꓪꓺꓼ ꓐꓰ ꓕꓱ ꓡꓱ ꓙ ꓣꓳꓽˍ ꓟ ꓠꓲꓹ ꓟ ꓗꓪ ꓐꓰ ꓪꓴ-ꓢ ꓐꓯ ꓘꓶ ꓠ ꓠꓹ ꓬꓲ ꓔꓯ ꓫꓱꓸ ꓖꓶ ꓐ ꓡ ꓟ ꓕꓱ ꓟ ꓪꓴ-ꓢ ꓬꓲ ꓦ ꓪꓴꓸ ꓠꓬꓲ ꓣꓳ ꓔꓯ ꓕꓱ ꓡꓱ ꓜꓲꓼ ꓐ ꓡ ꓫꓵꓽ ꓥ꓿ ꓟꓽ ꓥ ꓥꓳ ꓐꓯ ꓕꓲ ꓫꓵ ꓪꓴꓽˍ ꓟ ꓟꓴˍ ꓟ ꓠꓲꓹ ꓟ ꓙꓳˍ ꓥꓳ ꓐꓯ ꓠꓬ ꓮꓽ ꓟ ꓕꓱ ꓗꓪ ꓡ ꓡ ꓡ ꓠꓲꓹ ꓟꓽ ꓫꓵ ꓥ꓿ ꓖꓳ ꓡꓱ ꓥ ꓠꓬꓲ ꓪꓴ-ꓢ ꓟꓲ ꓓꓳꓽ ꓥꓳ꓿ ꓠꓬꓲ ꓟꓲ ꓟꓳꓼ ꓡꓳ ꓝꓲꓸ ꓕꓱ ꓟ ꓠꓯꓸꓼ ꓗꓪ ꓕꓱ ꓗꓪ ꓪꓴ-ꓢ ꓬꓲ ꓐꓯ ꓘꓶꓽ ꓗꓪ ꓪꓴ-ꓢ ꓬꓲ ꓐꓯ ꓘꓶꓽ ꓪꓴ-ꓢ ꓕꓳ ꓶ ꓠꓬ ꓬꓲ ꓑꓲꓹ ꓚꓵ ꓥ ꓠꓬ ꓔꓱꓹ ꓚꓵˍ ꓟ ꓒꓴ ꓬꓲ ꓚꓬꓼ ꓬꓲ ꓚꓬꓼ ꓙꓳ ꓡ ꓕꓯ ꓠꓬ ꓬꓲ ꓚꓵ ꓟ ꓔꓯ ꓓꓰꓽ ꓫꓱꓽ ꓠ ꓔ ꓐꓯ ꓥ꓿ ꓬꓲ ꓚꓵ ꓬꓲ ꓚꓬꓼ ꓟ ꓡ ꓕꓲ ꓐꓹ ꓕꓲ ꓫꓵꓽ ꓕꓲ ꓐꓹ ꓕꓲ ꓫꓵꓽ ꓓꓳ ꓡ ꓕꓽ ꓫꓱꓽ ꓖꓴ ꓟꓽ ꓓ ꓪꓴꓸ ꓡꓰ ꓠꓬꓲ ꓬꓲ ꓚꓵ ꓟ ꓔꓯ ꓫꓱꓽ ꓠꓽ ꓟ ꓐꓱ ꓟ ꓠꓬꓲꓸ ꓟꓲ ꓪꓴ-ꓢ ꓕꓳ ꓶ ꓕꓱ ꓟ ꓠꓬ ꓬꓲ ꓚꓵ ꓟ ꓔꓯ ꓫꓱꓽ ꓙꓰ ꓠꓽ ꓟ ꓟꓳꓼ ꓡꓳ ꓝꓲꓸ ꓕꓱ ꓟ ꓗꓪ ꓕꓱ ꓡꓱ ꓫꓱꓽ ꓓꓴ ꓥ ꓪ꓿ ꓖꓳ ꓕꓯ ꓬꓲ ꓚꓬꓼ ꓟ ꓔꓯ ꓠꓽ ꓠꓲꓹ ꓫꓱꓽ ꓖꓴ ꓟꓽ ꓓ꓿ ꓮ ꓕꓯ ꓬꓲ ꓚꓵ ꓟ ꓔꓯ ꓜꓲ ꓜꓲ ꓢꓷꓸ ꓕꓽ ꓠꓲꓹ ꓕꓱ ꓟ ꓔꓯ ꓟꓽ ꓫꓱꓽ ꓟ ꓐꓯ ꓘꓶꓽ ꓮꓽ ꓙꓵ ꓠꓬ ꓬꓲ ꓚꓬꓼ ꓓꓰꓽ ꓥ ꓪ꓿ ꓖꓳ ꓡꓱ ꓥ ꓪ ꓑꓶꓸ ꓓꓴ ꓠꓬꓲꓸ ꓟꓲ ꓣꓳ ꓙꓻ ꓡꓯꓽ ꓘꓳˍ ꓟ ꓠꓬ ꓪꓴ-ꓢ ꓔꓯ ꓟꓳꓸ ꓫꓱꓹ ꓙꓽ ꓥꓳ꓿ ꓬꓲ ꓚꓰꓹ ꓪꓴꓸ ꓕꓳ ꓶ 2 ꓕꓱ 1 ꓝꓲꓸ꓾ ꓬꓲ ꓚꓰꓹ ꓪꓴꓸ 2 ꓕꓱ 1 ꓝꓲꓸ 3 ꓝꓲꓸ꓿ ꓖꓳ ꓡꓱ ꓠꓬ ꓪꓴ-ꓢ ꓡꓰ ꓟꓴꓽ ꓗꓪ ꓐꓰ ꓟꓲ ꓠꓯ ꓗꓪ ꓙꓳˍ ꓟ ꓥ ꓕ ꓑꓳꓸ ꓔꓯ ꓚꓰꓼ ꓓꓳ ꓡꓰꓳ꓿ ꓪꓴ-ꓢ ꓠꓬ ꓬꓲ ꓟꓬꓱꓽ ꓮꓽ ꓙꓵ ꓬꓰ ꓓꓳ ꓡꓰˍ ꓠꓬꓲ ꓫꓵꓽ ꓠꓬꓲ ꓕꓲ ꓠꓬꓲ ꓗꓪ ꓠꓻ ꓡꓳ꓿ ꓫꓵꓽ ꓠꓬꓲ ꓕꓲ ꓠꓬꓲ ꓠꓬ ꓪꓴ-ꓢ ꓚꓰꓼ ꓟꓲꓽ ꓮꓽ ꓙꓵ ꓬꓰ ꓓꓳ ꓡꓰ ꓢꓲ ꓠꓻ ꓟ ꓦꓬꓼ ꓠꓬꓲ ꓥ ꓠꓬꓲ ꓬꓲ ꓡꓰ ꓖꓳ ꓕꓲ ꓠꓬꓲ ꓔꓯ ꓶꓻ ꓥꓳ ꓙꓱ ꓖꓶ ꓢꓲ ꓢꓲꓽ ꓫꓬꓻ ꓡꓰ ꓝꓲˍ ꓡꓳ꓿ ꓠꓬꓲꓸ ꓟꓲ ꓣꓳ ꓦ ꓡꓱ ꓔꓬ ꓟ ꓪꓴ-ꓢ ꓐꓯˍ ꓟ ꓕꓱ ꓟ ꓔꓯ ꓮꓽ ꓘꓶꓹ ꓧꓳꓺ ꓡꓯꓽ ꓘꓳ ꓢꓴ ꓙꓳˍ꓿ ꓧꓳꓺ ꓡꓯꓽ ꓘꓳˍ ꓟ ꓠꓬ ꓪꓴ-ꓢ ꓠꓬ ꓕꓲ ꓣꓳˍ ꓡꓰ ꓟ ꓪꓴ-ꓢ ꓥ꓿ ꓢ ꓣꓳ ꓕꓲ ꓗꓳꓹ ꓓꓵ ꓐꓯˍ ꓟ ꓠꓬ ꓢꓲꓽ ꓫꓬ ꓕꓳ ꓶ ꓮꓽ ꓙꓵ ꓡꓰ ꓓꓶ ꓩꓴ ꓟꓴꓽ ꓖꓪ ꓡꓰ ꓠꓲ ꓢ ꓣꓳ ꓕꓲ ꓗꓳꓹ ꓓꓵ ꓪꓴ-ꓢ ꓪꓴꓽ ꓖꓪ ꓟ ꓠꓬ ꓓꓶ ꓡꓳ ꓩꓴ ꓢꓲ ꓠꓲ ꓪꓴ-ꓢ ꓠꓬ ꓕꓲ ꓔꓲꓸˍ ꓡꓰ ꓟ ꓪꓴ-ꓢ ꓥ꓾ ꓕꓲ ꓣꓳˍ ꓟ ꓪꓴ-ꓢ ꓥ꓿ ꓮꓸ ꓫꓵ ꓢ ꓣꓳ ꓙꓳ ꓟꓽ ꓚꓰꓼ ꓐꓯ ꓓꓴ ꓟ ꓕꓱ ꓡꓱ ꓐꓯ ꓔꓬ ꓫꓵꓽ ꓮꓽ ꓟꓬꓹ ꓓꓳ ꓡ ꓔꓬ ꓡꓳ꓿ ꓳꓸ ꓟ ꓠꓬ ꓢꓲꓽ ꓫꓬ ꓕꓳ ꓶ ꓗꓪ ꓡꓳꓸ ꓠꓬ ꓕꓯ ꓬꓲ ꓚꓵ ꓥ ꓡ ꓬꓲ ꓚꓬꓼ ꓥ ꓡ ꓐꓯ ꓕꓯ ꓠꓬ ꓬꓲ ꓚꓬꓼ ꓒꓬꓱꓼ ꓡ ꓥ꓿ ꓮꓸ ꓫꓵ ꓪꓴꓸ ꓠꓬꓲ ꓪꓴ-ꓢ ꓐꓯˍ ꓟ ꓕꓱ ꓟ ꓠꓬ ꓢ ꓣꓳ ꓟ ꓕꓲ ꓘꓳ ꓓꓵ ꓐꓯ ꓖꓶ ꓠꓲ ꓜꓳꓽˍ ꓡꓳ꓿ ꓕꓲ ꓔꓲꓸˍ ꓡꓰ ꓟ ꓪꓴ-ꓢ ꓐꓯ ꓖꓶ ꓜꓳꓽ ꓫꓵꓽ ꓥ꓿ ꓮꓸ ꓫꓵ ꓪꓴꓸ ꓠꓬꓲ ꓥ ꓐꓯ ꓕꓯ ꓢ ꓣꓳ ꓕꓲ ꓘꓳ ꓓꓵ ꓗꓸ ꓚꓵ ꓠꓬ ꓬꓲ ꓚꓰ ꓪꓴꓸ ꓕꓳ ꓶ 1 ꓕꓱ 26 ꓝꓲꓸ ꓗꓪ ꓡꓯꓼ ꓣꓳ ꓠꓬ ꓣꓳ ꓐꓬꓱꓼ ꓐꓰ ꓣꓳ ꓒꓬꓱꓽ ꓔꓯ ꓛꓳ ꓢꓲ ꓞꓳ ꓤ ꓚꓰꓼ ꓡꓯ ꓐꓯ ꓕꓯ ꓣꓳ ꓐꓯ ꓕꓯ ꓠꓽ ꓠꓲ ꓕꓲ ꓣꓳˍ ꓟ ꓔꓯ ꓠꓬ ꓣꓳ ꓠꓬ ꓐꓯ ꓟꓽ ꓚꓰꓼ꓿ ꓮꓸ ꓠꓬꓲ ꓢ ꓣꓳ ꓟ ꓔꓯ ꓢꓲ ꓣꓳ ꓐꓯˍ ꓟ ꓑꓶꓸ ꓓꓴ ꓮ ꓕꓯ ꓢ ꓣꓳ ꓥ ꓟ ꓗꓸ ꓚꓵ ꓠꓬ ꓟ-ꓕꓲ ꓕꓳ ꓶ 28 ꓕꓱ 19꓾ 20 ꓝꓲꓸ ꓗꓪ ꓡꓳꓸ ꓠꓬ ꓕꓯ ꓐꓹ ꓐ ꓮ ꓐꓲ ꓢꓲꓽ ꓫꓬ ꓟ ꓟꓬꓱꓺ ꓗꓪ ꓐꓰ ꓶꓼ ꓓꓳ ꓫꓱꓹ ꓓꓳ ꓔꓯ ꓙꓵꓻ ꓡ ꓢꓴ ꓔꓯ ꓠꓬ ꓗꓳ ꓓꓵꓽ ꓔꓲꓹ ꓖꓶ ꓐꓯˍ꓿ ꓪꓴꓸ ꓗꓪ ꓢ ꓟꓽ ꓟ ꓟꓲ ꓟ ꓞꓷꓹ ꓩꓴ ꓡ ꓥ꓿ ꓐꓹ ꓐ ꓮ ꓐꓲ ꓢꓲꓽ ꓫꓬ ꓟ ꓦ ꓕꓲ ꓟꓽ ꓟ ꓠꓬ ꓕꓲ ꓟꓽ ꓕꓲ ꓥꓳ꓿ ꓚꓽ ꓚꓽ ꓐꓯ ꓕꓽ ꓠꓽ ꓠꓲ ꓚꓵ ꓚ ꓕꓲ ꓚꓱꓹ ꓟ ꓬꓲ ꓐꓴ ꓟ ꓒꓴ ꓠꓬꓲ ꓕꓽ ꓢ ꓐꓴ ꓟ ꓚꓵ ꓙꓽ ꓟ ꓕꓲ ꓚꓱꓹ ꓪꓴꓽ ꓠꓸ ꓟ ꓡꓰ ꓐꓰ ꓪꓴ-ꓢ ꓐꓯˍ ꓟ ꓠꓬ ꓢ ꓐꓴˍ ꓟꓲ ꓐꓴ ꓠꓸ ꓕꓲ ꓚꓱꓹˍ ꓟꓲ ꓬꓰ ꓠꓸ ꓐꓯˍ ꓟ ꓬꓲ ꓟꓸ ꓟꓲꓽ ꓥ꓿ ꓖꓳ ꓡꓱ ꓠꓬꓲ ꓢ ꓣꓳ ꓕꓲ ꓘꓳ ꓓꓱ ꓗꓹ ꓚꓵ ꓠꓬ ꓬꓳ-ꓦ ꓕꓳ ꓶ ꓗꓪ ꓥ ꓟꓲ ꓥ ꓢꓲꓽ ꓫꓬ ꓟ ꓐꓹ ꓐꓽꓳ ꓣꓳꓽ ꓕꓲ ꓟ ꓡꓰ ꓥ ꓟ ꓡꓰ ꓐꓰ ꓠꓴ ꓥꓪ ꓔꓯ ꓖꓶ ꓡ ꓢꓴˍ ꓟꓲ ꓕꓲ ꓟ ꓡꓰ ꓒꓬꓱꓼ ꓡ ꓠꓹ ꓟ ꓠꓴ ꓪꓽ ꓠꓬꓲˍ ꓟ ꓟꓲ ꓗꓪ ꓐꓰ ꓬꓰ ꓙ ꓐꓯˍ꓿ ꓳꓸ ꓟ ꓠꓬ ꓢ ꓣꓳ ꓕꓲ ꓘꓳ ꓓꓱ ꓗꓪ ꓟ ꓗꓸ ꓚꓵ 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 ꓪꓴ-ꓢ ꓠꓬ ꓢ ꓣꓳ ꓕꓲ ꓘꓳ ꓓꓱ ꓥꓳ ꓐꓯˍ ꓟ ꓬꓲ ꓗꓸ ꓚꓵ ꓥ꓿ ꓕꓲ ꓔꓲꓸ ꓡꓰ ꓟ ꓪꓴ-ꓢ ꓐꓯ ꓓꓴ ꓟ ꓠꓽ ꓠꓲ ꓕꓱ ꓡꓱ ꓓꓵꓽ ꓙ꓿ ꓘꓹ-ꓟꓲ-ꓡꓲ ꓪꓽ ꓚꓲ ꓗꓪ ꓠꓲꓽ ꓒ 450 ꓣꓳ ꓐꓰ ꓔꓯ ꓡꓯꓽ ꓘꓳ ꓕꓯ ꓬꓲ-ꓡꓲ-ꓬ ꓦꓬꓼ ꓠꓬꓲ ꓗꓪ ꓕꓱ ꓡꓱ ꓐꓯ ꓬꓰ-ꓧꓳ-ꓧꓪ ꓠꓬ ꓪꓴ-ꓢ ꓥ ꓡ꓾ ꓑꓸ-ꓡꓲ ꓠꓬ ꓪꓴ-ꓢ ꓥ ꓡ ꓐꓯˍ ꓟ ꓠꓬ ꓬꓰ-ꓧꓳ-ꓧꓪ ꓕꓲ ꓣꓳˍ ꓡꓰ ꓪꓴ-ꓢ ꓥ ꓐꓯˍ ꓟ ꓠꓬ ꓕꓲ ꓔꓲꓸ ꓡꓰ ꓟ ꓪꓴ-ꓢ꓿ ꓓꓳ ꓙꓰ ꓕꓳ ꓶ 13 ꓕꓱ 14 ꓝꓲꓸ ꓗꓪ ꓥ ꓟꓲ ꓕꓱ ꓡꓱ ꓓꓵꓽˍ ꓥ꓿ ꓟꓳ-ꓫꓲ ꓔꓯ ꓪꓴ-ꓢ ꓡꓰ ꓐꓯ ꓖꓶˍ ꓕꓯ ꓠꓴ ꓟꓬ ꓡꓰ ꓟꓬ ꓡ ꓐꓯ ꓕꓯ ꓠꓬ ꓥꓪ ꓠꓬ ꓥꓪ ꓙꓵꓽ ꓥꓪ ꓟꓴ ꓔꓬ ꓢꓴ ꓥ꓿ ꓥꓪ ꓡꓰ ꓔꓳꓸ ꓫꓵꓽ ꓮꓸ ꓫꓵ ꓡꓰ ꓟꓽ ꓙꓳ ꓪ꓿ ꓥꓪ ꓠꓬ ꓥꓪ ꓙꓵꓽ ꓥꓪ ꓟꓴ ꓔꓬ ꓢꓴ ꓐꓯ ꓤ ꓳꓸ ꓟ ꓕꓲ ꓔꓲꓸ ꓡꓰ ꓟ ꓪꓴ-ꓢ ꓥ ꓫꓵꓽ꓿ ꓖꓳ ꓡꓱ ꓠꓬꓲ ꓕꓲ ꓔꓲꓸ ꓡꓰ ꓟ ꓪꓴ-ꓢ ꓐꓯ ꓖꓶ ꓙꓳˍ ꓥꓳ꓿ ꓢ ꓣꓳ ꓕꓲ ꓘꓳ ꓓꓱ ꓐꓯ ꓖꓶ ꓙꓳˍ ꓥ꓿ ꓖꓳ ꓡꓱ ꓠꓬꓲ ꓪꓴ-ꓢ ꓐꓯˍ ꓟ ꓬꓳ-ꓦ ꓡꓱ ꓔꓬ ꓟ ꓪꓴ-ꓢ ꓕꓱ ꓟ ꓠꓬ ꓟꓴꓽ ꓗꓪ ꓟꓲ ꓠꓯ ꓕꓱ ꓪꓴꓻ ꓟ ꓔꓯ ꓛꓳꓽ ꓠꓬꓲ ꓗꓪ ꓐꓰ ꓫꓬꓹ ꓓꓳ ꓡꓰˍ ꓟ ꓚꓰꓼ ꓓꓳ ꓡꓰˍ ꓟ ꓥ ꓡꓳ꓿ ꓟꓳꓻ ꓓꓻˍ ꓟ ꓟꓳꓻ ꓟꓽ ꓓꓻˍ ꓟ ꓬꓲꓻ ꓡꓴꓽ ꓐꓱ ꓘꓴꓽ ꓗꓪ ꓮ ꓠꓬ ꓛꓲ ꓪꓽ ꓠꓬꓲ ꓫꓵꓽ ꓮ ꓠꓬ ꓛꓲ ꓔꓳꓸ ꓫꓵꓽ ꓙꓳˍ ꓟ ꓡꓰ ꓣꓳ ꓢꓷꓸ ꓖꓴ ꓟꓽ ꓓ꓿ ꓕꓱ ꓟꓬ ꓟ ꓔꓯ ꓠꓬ ꓛꓳꓽ ꓠꓬꓲ ꓗꓪ ꓐꓰ ꓐꓯ ꓘꓶꓽ ꓡꓰ ꓚꓰꓼˍ ꓥ꓿ ꓡꓯꓼ ꓒꓯꓹ ꓡꓰ ꓑꓵꓽ ꓢꓲ ꓚꓰꓼˍ ꓟ ꓠꓬ ꓮꓸ ꓓꓯꓽ ꓔꓯ ꓕꓲ ꓚꓰꓼ ꓓꓴ ꓟ ꓥ ꓪ꓿ ꓠꓱꓸ ꓐꓯꓼ ꓟ ꓠꓬ ꓐꓯ ꓘꓶꓽ ꓗꓪ ꓐꓰ ꓚꓰꓼ ꓩꓴ ꓡ ꓳ ꓐꓰ ꓢꓷꓸ ꓪ ꓓꓻˍ ꓡꓳ꓿ ꓖꓳ ꓡꓱ ꓥ ꓟ ꓑꓶꓸ ꓓꓴ ꓬꓳ-ꓦ ꓡꓱ ꓔꓬ ꓟ ꓪꓴ-ꓢ ꓠꓬ ꓦ ꓦ ꓟꓶꓽ ꓦ ꓪ ꓫꓵꓽ ꓔꓯ ꓬꓲ ꓶꓻ ꓥꓳꓽ ꓤ ꓔꓯ ꓓꓵꓽ ꓙꓽ ꓚꓱꓹ ꓤ ꓔꓯ ꓦ ꓡꓱ ꓔꓬ ꓟ ꓟꓽ ꓥ꓿ ꓕꓲ ꓟꓲ ꓠꓯ ꓟ ꓔꓯ ꓖꓪꓽ ꓫꓵꓽ ꓢꓴ ꓟꓴꓽ ꓖꓪꓽ ꓕꓳ ꓶ 19 ꓕꓱ 1 ꓝꓲꓸ 2 ꓝꓲꓸ ꓗꓪ ꓡꓳꓸ ꓠꓬ ꓕꓯ ꓪꓴ-ꓢ ꓙꓳˍ ꓟ ꓗꓸ ꓚꓵ ꓬꓰ ꓠꓹ ꓟ ꓐꓱ ꓶ ꓠꓬ ꓪꓴ-ꓢ ꓡꓰ ꓚꓰꓼ ꓔ ꓟ ꓗꓪ ꓐꓰ ꓢꓷꓸ ꓙ ꓟꓳ ꓙ ꓔꓬ ꓥ ꓣꓳ꓿ ꓥꓳ ꓢꓷꓸ ꓙ ꓟꓳ ꓙ ꓟ ꓦ ꓡꓳ ꓙꓳ ꓡ꓾ ꓦ ꓞꓰꓹ ꓙꓳ ꓡ꓾ ꓟꓶꓽ ꓞꓳꓽ ꓙꓳ ꓡ꓾ ꓟꓶꓽ ꓠꓷꓹ ꓙꓳ ꓡ꓾ ꓟꓶꓽ ꓦ ꓦ ꓝꓲꓸ꓾ ꓟꓴꓽ ꓗꓪ ꓐ ꓝꓲꓸ꓾ ꓪꓽ ꓬꓯꓼ ꓝꓲꓸ꓾ ꓬꓲ ꓫꓵꓹ ꓙꓵꓽ ꓬꓲ ꓝꓲꓸ ꓬꓲ ꓙꓵꓹ ꓐꓱ ꓡ ꓟ ꓠꓬ ꓮꓽ ꓟ ꓡꓰ ꓙꓵꓽ ꓔꓬ ꓡ꓾ ꓪꓴ-ꓢ ꓡꓰ ꓙꓵꓽ ꓥꓳ ꓡꓯ꓿ ꓬꓲ ꓓꓻ ꓬꓲ ꓙꓳ ꓡ ꓚꓰꓼ ꓐꓯ ꓟꓶꓽ ꓞꓳꓽ ꓔꓬ ꓟꓶꓽ ꓞꓳꓽ ꓕꓲ ꓖꓶ ꓙꓳ ꓡ ꓓꓴ ꓥ꓿ ꓙꓵꓽ ꓢꓴ ꓟꓽ ꓙꓳ ꓕꓽ ꓒꓳꓹ ꓙꓰ ꓒꓳꓹ ꓡ ꓖꓶ ꓮ ꓡꓲ ꓠꓽ ꓡꓰ ꓗ ꓡ ꓓꓴ ꓥ꓿ ꓖꓳ ꓡꓱ ꓥ ꓟꓲ ꓙꓵꓽ ꓢꓴ ꓗꓪꓽ ꓢꓴ ꓙꓳˍ ꓟ ꓑꓶꓸ ꓓꓴ ꓮꓸ ꓫꓵ ꓗꓪ ꓥ ꓟꓲ ꓬꓲ ꓚꓱꓹ ꓗꓪ ꓡ ꓔꓬ ꓟ ꓥ ꓪ꓿ ꓖꓳ ꓠꓬꓲ ꓣꓳ ꓦ ꓡꓱ ꓔꓬ ꓟ ꓣꓳ ꓪꓴ-ꓢ ꓠꓬ ꓚꓵ ꓚꓵ ꓙꓳˍ ꓥ ꓐꓯˍ ꓟ ꓬꓲ ꓡꓯꓼ ꓟꓲꓽ ꓗꓪ ꓐꓰ ꓟꓲꓽ ꓟꓲ ꓓꓳ ꓡ ꓟ ꓗꓪ ꓐꓰ ꓟꓳꓼ ꓡꓳ 12 ꓙꓵꓹ꓾ ꓟꓶꓼ ꓢ ꓗꓪ 12 ꓙꓵꓹ ꓕꓱ ꓡꓱ ꓫꓵꓽ ꓟ ꓮꓽ ꓠꓱ ꓗꓪ ꓐꓰ ꓠꓬꓲꓸ ꓟꓲ ꓗꓪ ꓛꓲ ꓕꓲ ꓡꓲ ꓪꓴ-ꓢ ꓡꓰ ꓙꓵꓽ ꓔꓬ ꓟ ꓑꓶꓸ ꓓꓴ ꓟꓽ ꓙꓳ ꓖꓰ ꓕꓱ ꓡꓱ ꓕꓶꓻ ꓕꓽ ꓟ ꓠꓬ ꓙꓵꓽ ꓢꓴ ꓕꓲ ꓣꓳ ꓙꓳˍ ꓥ꓾ ꓪꓴ-ꓢ ꓚꓵ ꓚꓵ ꓙꓳˍ ꓥ ꓐꓯˍ ꓟ ꓗꓸ ꓚꓵ ꓕꓲ ꓥ ꓟ ꓥ꓿ ꓣꓳ ꓦ ꓡꓱ ꓔꓬ ꓟ ꓣꓳ ꓪꓴ-ꓢ ꓠꓬ ꓦ ꓦ ꓪ ꓫꓵ ꓔꓯ ꓦ ꓡꓱ ꓔꓬ ꓟ ꓥ꓾ ꓕꓶˍ ꓟ ꓪꓴ-ꓢ ꓔꓯ ꓦ ꓡꓱ ꓔꓬ ꓟ ꓐꓳ ꓠꓬꓲ ꓠꓲꓹ ꓟ ꓜꓶꓸ ꓜꓶꓸ ꓬꓰ ꓡꓯ ꓔꓲꓹ ꓔꓲꓹ ꓢꓯꓼ ꓕꓵꓼ ꓡꓯ ꓐꓯ ꓠꓴ ꓟ ꓕꓲ ꓘꓶꓽ ꓕꓲ ꓗꓪ ꓥ꓿ ꓠꓬꓲꓽ ꓟ ꓕꓲ ꓟ ꓬꓰ-ꓢꓴ ꓙꓲ-ꓢꓴ ꓟꓸ ꓟꓲ ꓔꓯ ꓟꓳꓸ ꓡꓳꓸ ꓠꓬ ꓕꓯ 1 ꓬꓳ-ꓦ ꓕꓳ ꓶ 2 ꓕꓱ 1 ꓝꓲꓸ ꓗꓪ 1 ꓬꓳ-ꓦ 2 ꓕꓱ 1 ꓝꓲꓸ ꓗꓪ ꓜ ꓠꓱ ꓐꓴꓳ꓾ ꓥꓪ ꓡꓰ ꓠꓴ ꓪꓽ ꓔꓯ ꓕꓱ ꓟꓬ ꓫꓵꓽ ꓐꓳ ꓖꓶ ꓩꓴ ꓡ ꓟ ꓠꓬ ꓠꓴ ꓪꓽ ꓝꓴꓲ ꓟꓽ ꓬꓰ ꓠꓹ ꓟ ꓥ ꓡꓳ꓿ ꓖꓳ ꓡꓱ ꓥ ꓟꓲ ꓮꓽ ꓟ ꓝꓴꓲ ꓬꓰ ꓗꓷ ꓠꓬ ꓐꓹ ꓐ ꓔꓬ ꓗꓪ ꓣꓳ ꓐꓱ ꓶ ꓖꓶ ꓬꓲꓼ ꓙ ꓢꓴ ꓕꓲ ꓣꓳ ꓙꓳˍ ꓡꓳ꓿ ꓬꓲ ꓠꓬ ꓙꓵꓻ ꓫꓬꓹ ꓢꓴ ꓬꓰ-ꓢꓴ ꓙꓲ-ꓢꓴ ꓥꓳ꓿ ꓮꓽ ꓢꓳ ꓪꓴ-ꓢ ꓔꓯ ꓐꓯ ꓗꓷꓳ꓿ ꓮ ꓟꓶ ꓬꓰ-ꓢꓴ ꓔꓯ ꓬꓰ-ꓢꓴ ꓕꓱ ꓟ ꓠꓬ ꓣꓳ ꓐꓱ ꓶ ꓐꓹ ꓐ ꓪꓴ-ꓢ ꓐꓰ ꓟꓲ ꓠꓯ ꓞꓳ ꓤ ꓔꓯ ꓝꓸ ꓙ ꓢꓴ ꓜꓲꓽ ꓟꓴ꓾ ꓜꓲꓽ ꓟꓴ ꓐꓯˍ ꓟ ꓠꓬ ꓫꓸ ꓪ ꓜꓯꓻ ꓙ ꓢꓴ ꓬꓲ ꓕꓱ ꓫꓵ ꓗꓪ ꓜꓳꓽ ꓙ ꓢꓴ ꓶꓹ ꓠꓶˍ ꓡꓰ ꓐꓰ ꓗꓹ ꓟ ꓬꓰ-ꓢꓴ ꓙꓲ-ꓢꓴ ꓕꓱ ꓟ ꓥ ꓪ ꓙꓳ꓿ ꓪꓴ-ꓢ ꓔꓯ ꓮ ꓡꓲ ꓐꓰ ꓞꓳ ꓤ ꓟ ꓧꓳꓹ ꓡꓰ ꓠꓹ ꓟ ꓕꓲ ꓠꓲꓹ ꓕꓲ ꓪꓺꓼ ꓒꓬꓱꓼ ꓡ ꓠꓹ ꓟ ꓜꓯꓻ ꓙ ꓢꓴ ꓝꓸ ꓙ ꓢꓴ ꓖꓪ ꓙꓱ ꓙ ꓢꓴ ꓜꓲꓽ ꓟꓴꓽ ꓥ꓿ ꓜꓲꓽ ꓟꓴꓽ ꓐꓯˍ ꓟ ꓠꓬ ꓮ ꓟꓶ ꓣꓳ ꓦꓬꓼ ꓠꓬꓲ ꓗꓪ ꓠꓬ ꓮꓽ ꓘꓶꓹ ꓟꓽ ꓙꓳ꓿ ꓣꓳ ꓮꓽ ꓘꓶꓹ ꓟꓽ ꓢꓷꓸ ꓮꓽ ꓠꓱ ꓟꓽ ꓦ ꓡꓱ ꓕꓯ ꓡꓲ ꓢꓴ ꓐꓴ ꓗꓳꓸ ꓡꓳ ꓗꓪ ꓜꓲꓽ ꓟꓴꓽ ꓐꓯˍ ꓟ ꓠꓬ ꓮ ꓡꓲ ꓖꓲ ꓚꓳ ꓢꓲ ꓖꓳ ꓛꓱꓽ ꓕꓲ ꓧꓪꓹ ꓕꓱ ꓕꓲ ꓛꓱꓽ ꓕꓲ ꓧꓪꓹ ꓕꓱ ꓢꓲ ꓠꓲ ꓜꓯꓻ ꓙ ꓢꓴ ꓜꓲꓽ ꓟꓴꓽ ꓔꓯ ꓠꓬ ꓮ ꓡꓲ ꓐꓯ ꓠ ꓔ ꓥ ꓟꓲ ꓖꓳ ꓛꓱꓽ ꓐꓯ ꓟ ꓬꓲ ꓠꓲ ꓘꓳꓽ ꓪ ꓥꓳ꓿ ꓠꓬꓲꓸ ꓟꓲ ꓬꓰ-ꓢꓴ ꓐꓰ ꓪꓴ-ꓢ ꓠꓬꓲꓽ ꓘꓳ ꓚꓸ ꓗꓪ ꓪꓴ-ꓢ ꓐꓰ ꓞꓳ ꓤ ꓠꓬꓲꓽ ꓘꓳ ꓚꓸ ꓗꓪ ꓜꓲꓽ ꓟꓴꓽ ꓠꓬ ꓬꓰ-ꓢꓴ ꓥ꓿ ꓬꓰ-ꓢꓴ ꓔꓯ ꓞꓳ ꓤ ꓔꓯ ꓮ ꓡꓲ ꓗꓽ ꓫꓵꓸ ꓠ ꓔ ꓟ ꓖꓶ ꓬꓰ-ꓢꓴ ꓔꓯ ꓗꓽ ꓫꓵꓸ ꓬꓯꓼ ꓡꓰ꓾ ꓞꓳ ꓤ ꓔꓯ ꓮ ꓡꓲ ꓓꓶꓽ ꓠ ꓔ ꓟ ꓖꓶ ꓬꓰ-ꓢꓴ ꓔꓯ ꓓꓶꓽ ꓬꓯꓼ ꓡꓰ꓿ ꓬꓲ ꓕꓱ ꓫꓵ ꓗꓪ ꓘꓳꓻ ꓙ ꓢꓴ ꓟꓯꓻ ꓙ ꓢꓴ ꓬꓰ-ꓢꓴ ꓠꓽ ꓠꓲ ꓣꓳ ꓐꓱ ꓜꓲꓽ ꓟꓴꓽ ꓥ꓿ ꓞꓳ ꓤ ꓐꓰ ꓪꓴ-ꓢ ꓠꓬꓲꓽ ꓘꓳ ꓚꓸ ꓗꓪ ꓧꓳꓹ ꓡꓰ ꓠꓹ ꓟ ꓬꓲꓻ ꓙ ꓢꓴ ꓓꓽ ꓟ ꓠꓬ ꓬꓰ-ꓢꓴ ꓙꓲ-ꓢꓴ ꓥ ꓪ ꓐꓰ ꓢꓲꓽ ꓫꓬ ꓔꓳ ꓗꓪ ꓐꓰ ꓡꓳ ꓢꓷꓸ ꓡꓰ ꓓ ꓥ꓿ ꓬꓲ-ꓢ-ꓬ 53 ꓕꓱ 3 ꓝꓲꓸ 5 ꓝꓲꓸ ꓗꓪ ꓡꓳꓸ ꓠꓬ ꓕꓯ ꓮ ꓣꓳ ꓤ ꓔꓯ ꓖꓳ ꓥꓪ ꓐꓰ ꓮ ꓣꓳ ꓠꓬ ꓬꓲ ꓟꓬꓱ ꓞꓶꓽ ꓖꓴ ꓗꓪ ꓢꓲ ꓢꓲ ꓟꓽ ꓟꓶˍ ꓟ ꓬꓲ ꓢꓯꓼ ꓟꓽ ꓟꓶˍ ꓟ ꓡꓰ ꓐꓰ ꓢꓰꓼ ꓖꓴ ꓗꓪ ꓛꓳ ꓔꓲ ꓠꓹ ꓟ ꓢꓰꓼ ꓓꓴ ꓗꓪ ꓢꓲ ꓙꓬ ꓕꓯ ꓮ ꓣꓳ ꓤ ꓟꓽ ꓧꓳꓸˍ ꓟ ꓡꓰ ꓐꓰ ꓬꓰ-ꓢꓴ ꓙꓲ-ꓢꓴ ꓠꓬ ꓖꓳ ꓓꓱ ꓔꓲꓹ ꓖꓶ ꓢꓴ ꓬꓳ-ꓦ ꓡꓰ ꓐꓯ ꓕꓽ ꓥ꓿ ꓠꓬꓲ ꓠꓹ ꓪꓴ-ꓢ ꓬꓰ ꓣꓳ ꓤ ꓬꓳ-ꓦ ꓕꓳ ꓶ 1 ꓕꓱ 29 ꓝꓲꓸ ꓗꓪ ꓶꓸ ꓖꓳ ꓡꓱ ꓢꓷꓸ ꓙ ꓟꓳ ꓙ ꓓꓴ ꓟ ꓥꓳ꓿ ꓬꓰ-ꓢꓴ ꓠꓬ ꓪꓴ-ꓢ ꓮ ꓣꓳ ꓤ ꓥ ꓢꓲ ꓣꓳ ꓫꓵꓹ ꓛꓲ ꓟ ꓬꓲ ꓫꓵꓽ ꓓꓴ꓾ ꓣꓳ ꓟꓯꓹ ꓛꓲ ꓟ ꓬꓲ ꓟꓯꓹ ꓓꓴ꓾ ꓣꓳ ꓫꓸ ꓙꓵꓹ ꓛꓲ ꓟ ꓬꓲ ꓫꓸ ꓙꓵꓹ ꓓꓴ꓾ ꓮꓽ ꓙꓵ ꓟ ꓠꓬ ꓣꓳ ꓶꓻ ꓚꓰꓽ ꓠ ꓔ ꓟ ꓛꓬꓼ ꓟꓵꓽ ꓗꓪ ꓕꓲ ꓞꓲꓼ ꓕꓲ ꓑ ꓫꓸ ꓙꓵ ꓠ ꓗꓹ ꓟ ꓮꓽ ꓙꓵ ꓟ ꓠꓬ ꓬꓰ-ꓢꓴ ꓡꓰ ꓚꓰꓹ ꓙ ꓢꓴ ꓟꓯꓻ ꓙ ꓢꓴ ꓥ ꓪ꓿ ꓖꓳ ꓠꓬꓲ ꓬꓰ-ꓢꓴ ꓬꓲ ꓬꓰˍ ꓟ ꓠꓬ ꓕꓱ ꓟꓬ ꓫꓵꓽ ꓣꓳ ꓐꓰ ꓪꓴ-ꓢ ꓐꓰ ꓣꓳ ꓠꓬꓲꓽ ꓗꓳ ꓚꓸ ꓗꓪ ꓝꓸ ꓙ ꓢꓴ ꓬꓳ-ꓦ ꓕꓳ ꓶ 14 ꓕꓱ 6 ꓝꓲꓸ ꓗꓪ ꓢꓯꓼ ꓟꓬ ꓙ ꓖꓴ ꓠꓬ ꓬꓰ-ꓢꓴ꓿ ꓬꓳ-ꓦ ꓕꓳ ꓶ ꓠꓯꓸꓼ ꓗꓪ ꓢꓯꓼ ꓟꓬ ꓗꓹ ꓘꓶꓽ꓾ ꓬꓳ-ꓦ ꓕꓳ ꓶ 10 ꓕꓱ 9 ꓝꓲꓸ ꓗꓪ ꓢꓯꓼ ꓟꓬ ꓗꓹ ꓘꓶꓽ ꓠꓬ ꓬꓰ-ꓢꓴ꓿ ꓝꓲ ꓓꓴ ꓕꓳ ꓶ 4 ꓕꓱ 12 ꓝꓲꓸ ꓗꓪ ꓬꓰ-ꓢꓴ ꓗꓪ ꓐꓰ ꓡꓰ ꓟꓽ ꓥ ꓠꓬ ꓟꓲ ꓠꓯ ꓞꓳ ꓤ ꓪꓴ-ꓢ ꓐꓰ ꓝꓸ ꓡꓰ ꓠꓹ ꓟ ꓬꓲ ꓚꓱꓹ ꓟꓽ ꓙꓳ ꓙꓳ꓿ ꓬꓰ-ꓢꓴ ꓔꓯ ꓪꓽ ꓪꓴꓽ ꓘꓳꓹ ꓟ ꓡꓰ ꓟꓽ ꓥ ꓠꓬ ꓮ ꓡꓲ ꓥ ꓟꓲ ꓪꓴ-ꓢ ꓔꓬ ꓗꓪ ꓙꓰ ꓟꓽ ꓐ ꓡ꓿ ꓖꓳ ꓡꓱ ꓥ ꓟ ꓑꓶꓸ ꓓꓴ ꓬꓰ-ꓢꓴ ꓪꓴ-ꓢ ꓬꓰ-ꓢꓴ ꓕꓱ ꓕꓲ ꓣꓳ ꓠꓬ ꓞꓳ ꓤ ꓪꓽ ꓤ ꓐꓰ ꓪꓴ-ꓢ ꓧꓳꓹ ꓡꓰ ꓠꓹ ꓟ ꓟꓲꓽ ꓜꓯꓻ ꓙ ꓢꓴ ꓟꓲꓽ ꓝꓸ ꓙ ꓢꓴ ꓓꓽ ꓟ ꓕꓲ ꓟ ꓥ ꓪ꓿ ꓖꓳ ꓡꓱ ꓥ ꓟ ꓑꓶꓸ ꓓꓴ ꓮ ꓟꓶ ꓮꓸ ꓫꓵ ꓗꓪ ꓥ ꓟꓲ ꓬꓰ-ꓢꓴ ꓬꓲ ꓢꓯꓼ ꓟ ꓟꓽ ꓢꓯꓼ ꓪꓴꓽ ꓩꓴ ꓡ ꓥꓳ ꓐꓯ ꓠꓬ ꓮ ꓡꓲ ꓥ ꓟꓲ ꓟꓴꓽ ꓗꓪ ꓗꓹ ꓘꓶꓽ ꓗꓪ ꓠꓬ ꓓꓵꓽ ꓟꓽ ꓓ꓿ ꓬꓰ-ꓢꓴ ꓠꓲ ꓥꓳ ꓐꓯ ꓓ ꓡ ꓝꓲ ꓠꓲ ꓬꓲ ꓖꓳ ꓡꓱ ꓟꓴꓽ ꓗꓪ ꓗꓹ ꓘꓶꓽ ꓗꓪ ꓓꓵꓽ ꓓꓴ ꓕꓲ ꓕꓲ ꓥ ꓪ ꓐꓰ ꓙꓽ ꓜꓲꓼ ꓠ ꓗꓹ ꓡꓳ꓿ ꓢꓲꓽ ꓫꓬ ꓟ ꓦ ꓢꓲꓽ ꓫꓬ ꓟ ꓔꓯ ꓟꓳꓻ ꓡꓳꓸ ꓠꓬ ꓕꓯ ꓬꓳ-ꓦ ꓕꓳ ꓶ 14 ꓕꓱ 26 ꓝꓲꓸ ꓗꓪ꓾ ꓬꓳ-ꓦ 14 ꓕꓱ 26 ꓝꓲꓸ ꓗꓪ ꓖꓳ ꓡꓱ ꓥ ꓟꓲ ꓐꓹ ꓐ ꓡꓰ ꓥꓪ ꓟꓲ ꓗꓪ ꓐꓰ ꓖꓶ ꓩꓴ ꓡ ꓠꓹ ꓟ ꓠꓲꓹ ꓟ ꓗꓴꓸ ꓖꓶ ꓢꓴ ꓢꓲꓽ ꓫꓬ ꓟ ꓡꓰ ꓠꓴ ꓪꓽ ꓔꓯ ꓮꓽ ꓙꓵ ꓟꓸ ꓖꓶ ꓡ ꓢꓲ ꓠꓴ ꓪꓽ ꓔꓯ ꓥꓪ ꓐꓯ ꓖꓶˍ ꓟ ꓮꓽ ꓙꓵ ꓔꓯ ꓓꓵꓽ ꓙ ꓛꓲ ꓡ ꓝꓲˍ ꓥꓳ ꓙꓳ꓿ ꓠꓬꓲꓸ ꓟꓲ ꓢꓲꓽ ꓫꓬ ꓟ ꓟꓬꓱꓽ ꓠꓬꓹ ꓫꓵꓽ ꓥ ꓡ ꓐꓯ ꓔ ꓠꓽ ꓠꓲ ꓬꓰ-ꓢꓴ ꓠꓲ ꓟꓸ ꓗꓷ ꓟ ꓐꓯ ꓘꓶꓽ ꓔꓯ ꓠꓲꓹ ꓓꓳ ꓜꓳꓽ ꓢꓴ ꓓꓵꓽ ꓙ ꓛꓲ ꓡ ꓝꓲ ꓢꓴ ꓟꓲ ꓧꓪꓸ ꓛꓲ ꓡ ꓝꓲ ꓢꓴ ꓥ ꓪ ꓐꓰ ꓢꓲꓽ ꓫꓬ ꓕꓳ ꓶ ꓗꓪ ꓡꓳꓸ ꓢꓷꓸ ꓡꓰ ꓓꓻ ꓡꓳ꓿ ꓬꓳ-ꓦ ꓕꓳ ꓶ 16 ꓕꓱ 8 ꓝꓲꓸ ꓠꓯꓸꓼ ꓗꓪ ꓡꓳꓸ ꓠꓬ ꓕꓯ ꓢꓲꓽ ꓫꓬ ꓟ ꓬꓲ ꓛꓲ ꓡ ꓕꓯ ꓬꓲ ꓡꓰ ꓝꓴꓲ ꓐꓰ ꓙꓵꓻ ꓫꓬ ꓟ ꓐꓰ ꓐꓯ ꓟꓴ ꓘꓶꓽˍ ꓟ ꓔꓯ ꓖꓴ ꓟꓴ ꓖꓶ ꓢꓲ ꓟꓲ ꓠꓯ ꓡ ꓞꓳ ꓔꓯ ꓟꓸ ꓧꓪꓸ ꓛꓲ ꓡ ꓝꓲˍ ꓥ ꓙꓳ꓿ ꓣꓳ ꓔꓯ ꓡꓵꓹ ꓢꓴ ꓖꓶ ꓢꓴ ꓢꓯꓼ ꓧꓳꓽ ꓖꓶ ꓢꓴ ꓟꓲ ꓟꓸ ꓖꓶ ꓢꓴ ꓕꓱ ꓕꓱ ꓟ ꓬꓰ ꓠ ꓗꓹ ꓥ꓾ ꓖꓳ ꓖꓳ ꓟ ꓬꓰ ꓠ ꓗꓹ ꓥ꓿ ꓦꓲ ꓐꓯ ꓓꓴ ꓟ ꓬꓲ ꓫꓵꓹ ꓙꓵꓽ ꓙꓽ ꓖꓶ ꓠꓹ ꓟ ꓮꓸ ꓫꓵ ꓗꓪ ꓥ ꓟꓲ ꓶꓻ ꓤ ꓟꓽ ꓟꓲ ꓡꓰ ꓠꓹ ꓟ ꓙꓽ ꓖꓶ ꓠꓹ ꓟ ꓡꓵꓹ ꓔꓴ ꓬꓲꓼ ꓠꓬꓲꓸ ꓖꓶ ꓢꓴ ꓮ ꓟꓶ ꓣꓳ ꓕꓲ ꓖ ꓖ ꓠꓴ ꓪꓽ ꓗꓳ ꓐꓳ ꓓꓽ ꓐꓳ ꓓꓵꓽ ꓓꓳ ꓢꓴ ꓢꓷꓸˍ ꓥꓳ꓿ ꓧꓶꓽ ꓟꓵꓽ ꓢꓴ ꓔꓲ ꓗꓪ ꓕꓯ ꓟꓵꓽ ꓗꓪ ꓡ ꓓꓴ ꓬꓰ ꓕꓯ ꓖꓶ ꓢꓷꓸˍ ꓐꓷˍ ꓥꓳ꓿ ꓕꓯ ꓟꓵꓽ ꓢꓴ ꓧꓶꓽ ꓟꓵꓽ ꓖꓰ ꓓꓴ ꓬꓰ ꓕꓯ ꓖꓶ ꓮ ꓡꓲ ꓟ ꓔꓯꓽ ꓠ ꓔ ꓥ꓾ ꓒ ꓢꓲ ꓐꓳꓽ ꓟ ꓮꓸ ꓫꓵ ꓟ ꓔꓯꓽ ꓠ ꓔ ꓥ꓾ ꓕꓲ ꓫꓵꓽ ꓡꓰ ꓕꓲ ꓫꓵꓽ ꓗꓪ ꓕꓱ ꓡꓱ ꓙꓽ ꓖꓶ ꓢꓲ ꓠꓲ ꓮꓽ ꓙꓵ ꓙꓽ ꓖꓶ ꓓꓳ ꓕꓽ ꓢꓲ ꓠꓲ ꓖꓲ ꓠꓹ ꓟ ꓐꓰ ꓕꓲ ꓡꓰ ꓦꓰ ꓕꓲ ꓟ ꓖꓶ ꓟꓲ ꓦꓲ ꓓꓴ ꓣꓳ ꓟ ꓥ꓾ ꓕꓲ ꓟ ꓟꓲ ꓓꓴ ꓣꓳ ꓟ ꓥ꓿ ꓢꓲꓽ ꓫꓬ ꓟ ꓠꓬ ꓟꓴꓽ ꓗꓪ ꓦꓲ ꓗꓪ ꓙꓰ ꓠꓹ ꓟ ꓐꓱ ꓟꓲ ꓢꓴ ꓖꓶ ꓢꓴ ꓙꓽ ꓖꓶ ꓢꓴ ꓢꓴ ꓥ ꓐꓯ ꓠꓴ ꓟ ꓕꓱ ꓡꓱ ꓣꓳ ꓐꓱ ꓧꓪ ꓛꓲ ꓓꓴ ꓢꓲꓽ ꓫꓬ ꓟ ꓦ ꓬꓲ ꓟꓲꓽ ꓠꓬ ꓕꓱ ꓡꓱ ꓥ꓿ ꓪꓴ-ꓢ ꓤ ꓠꓱ ꓐꓴ ꓔꓯ ꓟꓲꓽ ꓓꓽ ꓟ ꓟꓲꓽ ꓬꓰ ꓢꓲ ꓠꓹ ꓟ ꓟꓲꓽ ꓐꓱ ꓖꓶ ꓢꓴ ꓮ ꓕꓱ ꓟ ꓠꓽ ꓠꓲ ꓣꓳ ꓟ ꓕꓳ ꓶ 12 ꓕꓱ 6 ꓝꓲꓸ 8 ꓝꓲꓸ ꓥ ꓠꓬ ꓕꓲ ꓘꓳ ꓡꓱ ꓕꓴ ꓕꓳ ꓶ 12 ꓕꓱ 8 ꓝꓲꓸ 10 ꓝꓲꓸ ꓠꓯꓸꓼ ꓗꓪ ꓢꓲꓽ ꓫꓬ ꓟ ꓠꓬ ꓞꓳ ꓤ ꓪꓽ ꓤ ꓪꓴ-ꓢ ꓤ ꓠꓱ ꓔꓯ ꓕꓲ ꓣꓳ ꓕꓲ ꓟꓲꓽ ꓕꓲ ꓣꓳ ꓕꓲ ꓟꓲꓽ ꓟꓯꓻ ꓝꓲ ꓢꓴ ꓥ ꓪ ꓙꓳ꓿ ꓮ ꓠꓬꓲ ꓗꓪ ꓐꓯ ꓖꓶ ꓡ ꓟ ꓣꓳ ꓟ ꓞꓳ 12 ꓕꓱ 6 ꓝꓲꓸ 8 ꓝꓲꓸ ꓐꓰ ꓕꓲ ꓘꓳ ꓡꓱ ꓕꓴ ꓕꓳ ꓶ 12 ꓕꓱ 8 ꓝꓲꓸ 10 ꓝꓲꓸ ꓠꓯꓸꓼ ꓗꓪ ꓐꓯ ꓖꓶ ꓡ ꓟ ꓠꓬ ꓕꓲ ꓣꓳ ꓣꓳ ꓔꓯ ꓠꓬ ꓙꓽ ꓜꓲꓼ ꓠꓲꓹ ꓢꓷꓸ ꓠꓲꓹ ꓖꓶˍ ꓙꓳ꓿ ꓕꓲ ꓣꓳ ꓣꓳ ꓔꓯ ꓠꓬ ꓙꓽ ꓗꓴꓸ ꓠꓲꓹ ꓖꓶˍ ꓙꓳ꓿ ꓕꓲ ꓣꓳ ꓣꓳ ꓔꓯ ꓠꓬ ꓙꓵꓻ ꓠꓲꓹ ꓖꓶˍ ꓙꓳ꓿ ꓕꓲ ꓣꓳ ꓔꓯ ꓠꓬ ꓠꓻ ꓫꓬꓹ ꓟ ꓡꓯꓼ ꓫꓴ ꓖꓶˍ ꓙꓳ꓿ ꓕꓲ ꓣꓳ ꓣꓳ ꓔꓯ ꓠꓬ ꓪꓽ ꓠꓬꓲˍ ꓟ ꓓꓵꓽ ꓙꓽ ꓟꓶ ꓓꓴ ꓬꓰˍ ꓟ ꓡꓯꓼ ꓫꓴ ꓖꓶˍ ꓙꓳ꓿ ꓕꓲ ꓣꓳ ꓣꓳ ꓔꓯ ꓠꓬ ꓟꓷꓽ ꓠꓷꓹ ꓝꓸ ꓟ ꓡꓯꓼ ꓫꓴ ꓖꓶˍ ꓙꓳ꓿ ꓟꓷꓽ ꓠꓷꓹ ꓝꓸ ꓐꓯˍ ꓟ ꓠꓬ ꓕꓱ ꓟ ꓠꓬ ꓟꓸ ꓟꓲ ꓚˍ ꓟ ꓟꓲ ꓟꓷꓽ ꓠꓷꓹ ꓝꓸ ꓢꓴ ꓥꓳ꓿ ꓮ ꓕꓯ ꓠꓬ ꓦ ꓔꓯ ꓦꓰꓽ ꓗꓴˍ ꓟ ꓡꓯꓼ ꓫꓴ ꓖꓶˍ ꓙꓳ꓿ ꓥꓳꓽ ꓫꓵꓽ ꓥꓳꓽ ꓙꓲꓽ ꓫꓸ ꓕꓱ ꓠꓹ ꓟ ꓡꓯꓼ ꓫꓴ ꓖꓶˍ ꓙꓳ꓿ ꓥꓳꓽ ꓫꓵꓽ ꓥꓳꓽ ꓙꓲꓽ ꓡꓶꓸ ꓐ ꓡ ꓠꓹ ꓟ ꓡꓯꓼ ꓫꓴ ꓖꓶˍ ꓙꓳ꓿ ꓣꓱꓽ ꓙ ꓠꓹ ꓟ ꓣꓱꓽ ꓙ ꓛꓲ ꓙ ꓡꓯꓼ ꓙ ꓣꓱꓽ ꓙ ꓟ ꓗꓪ ꓠꓲꓹ ꓡꓱ ꓠꓹ ꓟ ꓡꓯꓼ ꓫꓴ ꓖꓶˍ ꓙꓳ꓿ ꓮ ꓕꓯ ꓟꓸ ꓒ ꓬꓰ ꓠꓹ ꓟ ꓟꓸ ꓒ ꓐꓯˍ ꓟ ꓠꓬ ꓬꓲ ꓘꓳꓼ ꓙꓳ ꓗꓪ ꓦ ꓐ ꓢ ꓟ ꓙꓳ ꓗꓪ ꓟꓸ ꓠꓹ ꓟ ꓢꓲꓽ ꓫꓬ ꓕꓳ ꓶ ꓔꓯ ꓤ ꓟ ꓠꓬꓲ ꓠꓬꓲ ꓟꓸ ꓢꓴ ꓟ ꓠꓬ ꓟꓸ ꓒ ꓥ ꓣꓱ꓿ ꓳ ꓟ ꓟꓸ ꓠꓹ ꓟ ꓡꓯꓼ ꓫꓴ ꓖꓶˍ ꓙꓳ꓿ ꓕꓲ ꓐꓱ ꓐꓱ ꓔꓯ ꓠꓬ ꓘꓶꓸ ꓠꓹ ꓟ ꓮ ꓡꓲ ꓟ ꓠꓲ ꓘꓶꓸ ꓡꓰ ꓘꓶꓸ ꓟꓽ ꓠ ꓕꓽ ꓳ ꓣꓳ ꓟ ꓘꓶꓸ ꓕꓽ ꓕꓲ ꓘꓶꓸ ꓕꓲ ꓘꓶꓸ ꓠꓹ ꓟ ꓘꓶꓸ ꓠꓹ ꓟ ꓡꓯꓼ ꓫꓴ ꓐꓯ ꓙ ꓙꓳˍ ꓟ ꓡꓯꓼ ꓫꓴ ꓖꓶˍ ꓙꓳ꓿ ꓕꓲ ꓐꓱ ꓐꓱ ꓔꓯ ꓠꓬ ꓧꓳꓽ ꓪꓴꓸ ꓟꓴ ꓠꓹ ꓟ ꓬꓲ ꓧꓪꓸ ꓒ ꓬꓰ ꓠꓹ ꓟ ꓜꓳꓽ ꓓꓵ ꓗꓪ ꓙꓵꓽ ꓢꓴ ꓥ ꓧꓳꓽ ꓢꓴ ꓧꓳꓽ ꓪꓴꓸ ꓟꓴ ꓢꓴ ꓖꓪ ꓙꓱ ꓖꓪ ꓟꓴ ꓢꓴ ꓬꓰ ꓠꓹ ꓟ ꓙꓽ ꓗꓴꓸ ꓠꓲꓹ ꓢꓷꓸ ꓠꓲꓹ ꓖꓶˍ ꓙꓳ꓿ ꓕꓲ ꓐꓱ ꓐꓱ ꓔꓯ ꓠꓬ ꓫꓱꓸ ꓤˍ ꓟ ꓡꓯꓼ ꓫꓴ ꓖꓶˍ꓿ ꓕꓲ ꓫꓵꓽ ꓡꓰ ꓕꓲ ꓫꓵꓽ ꓐꓯ ꓖꓴ ꓟꓽ ꓓ ꓮ ꓟꓶ ꓣꓳ ꓜꓶꓻ ꓣꓳ ꓦꓬꓼ ꓠꓬꓲ ꓗꓪ ꓡꓳꓸ ꓠꓬ ꓥꓳ ꓐꓯ ꓠꓬ ꓘꓰ ꓐꓳ ꓠꓬꓲ ꓗꓴꓸ ꓢꓴ ꓟ ꓠꓬ ꓔꓲ ꓗꓪ ꓓꓽ ꓣ ꓟ ꓓꓶꓽ ꓟꓽ ꓘꓴ꓾ ꓓꓽ ꓣ ꓟ ꓓꓶꓽ ꓘꓴ ꓢꓴ ꓘꓰ ꓐꓳ ꓠꓬꓲ ꓟꓽ ꓘꓴ꓾ ꓠꓴ ꓔꓯ ꓮ ꓡꓲ ꓕꓲ ꓫꓴ ꓖꓶ ꓔ ꓡ ꓐꓯ ꓠꓴ ꓟ ꓕꓲ ꓫꓵꓽ ꓫꓵꓽ ꓥ ꓟꓴꓽ ꓖꓪ ꓖꓪ ꓗꓴ ꓕꓲ ꓐꓱ ꓐꓱ ꓬꓰ ꓠꓬꓲꓽ ꓢ ꓡꓯꓼ ꓫꓴ ꓖꓶ ꓟꓶˍ ꓥ꓿ ꓕꓲ ꓐꓱ ꓐꓱ ꓬꓰ ꓕꓲ ꓫꓵꓽ ꓬꓲ ꓗꓪ ꓕꓲ ꓫꓵꓽ ꓥꓪ ꓠꓬ ꓮꓸ ꓫꓵ ꓮꓽ ꓘꓶꓸ ꓡꓯꓼ ꓫꓴ ꓟꓽ ꓙꓳˍ ꓥꓪ ꓖꓶ ꓠꓲ ꓕꓲ ꓮꓸ ꓫꓵ ꓥꓳꓽ ꓖꓶ ꓮꓸ ꓫꓵ ꓟꓽ ꓢꓷꓸ ꓬꓰ ꓥ꓿ ꓕꓱ ꓡꓱ ꓔ ꓥ ꓮꓽ ꓟ ꓔꓯ ꓪꓴ-ꓢ ꓬꓲ ꓦ ꓡꓰ ꓮ ꓡꓲ ꓕꓲ ꓙꓶꓻ ꓟ ꓔꓯ ꓟꓲꓽ ꓬꓰ ꓢꓲ ꓡ ꓡ꓿ ꓕꓲ ꓐꓱ ꓐꓱ ꓟ ꓠꓽ ꓮꓸ ꓫꓵ ꓖꓶ ꓠꓲ ꓕꓱ ꓗꓪ ꓦꓲ ꓤ ꓢꓲꓽ ꓗꓴꓸ ꓕꓲ ꓙꓶꓻ ꓟ ꓡꓰ ꓟꓲꓽ ꓟ ꓖꓶ ꓐꓱꓻ ꓡꓳꓸ ꓫꓵ ꓖꓶ ꓙꓳˍ꓿ ꓕꓲ ꓐꓱ ꓐꓱ ꓠꓬ ꓜꓽ ꓚ ꓔꓯ ꓢꓲ ꓟ ꓡꓯꓼ ꓫꓴ ꓙꓳ ꓢꓴ ꓥ ꓮꓸ ꓫꓵ ꓠꓽ ꓮꓸ ꓫꓵ ꓢꓲꓽ ꓪꓰ ꓮꓸ ꓫꓵ ꓮ ꓐꓯ ꓖꓴ ꓟꓽ ꓓ ꓕꓲ ꓫꓵꓽ ꓫꓵꓽ ꓗꓪ ꓕꓱ ꓡꓱ ꓔ꓿ ꓕꓲ ꓐꓱ ꓐꓱ ꓢꓴ ꓠꓲꓹ ꓟ ꓘꓶꓽ ꓫꓸ ꓔꓯ ꓕꓯ ꓬꓲ ꓠꓲ ꓠꓲꓹ ꓟ ꓕꓲ ꓫꓸ ꓪ ꓕꓲ ꓘꓶꓽ ꓕꓱ ꓪ ꓡ ꓕꓯ ꓠꓲꓹ ꓟ ꓢ ꓠꓲ ꓗꓹ ꓛꓲ ꓠꓲ ꓔ꓿ ꓕꓲ ꓐꓱ ꓐꓱ ꓕꓲ ꓘꓶꓽ ꓕꓱ ꓡ ꓕꓯ ꓠꓲꓹ ꓟ ꓔꓯ ꓫꓸ ꓓ ꓟ ꓡꓰ ꓬꓲ ꓞꓲ ꓩꓴ ꓫꓸ ꓬꓲ ꓠ ꓖꓶ ꓕꓱ ꓠꓸ ꓥ ꓫꓸ ꓪ ꓟ ꓕꓲ ꓔꓳ ꓡꓯ ꓥ꓿ ꓣꓳ ꓠꓲ ꓕꓱ ꓟ ꓙꓳ ꓬꓲ ꓔ ꓠꓽ ꓠꓲ ꓮ ꓟꓶ ꓣꓳ ꓕꓲ ꓧꓪꓸ ꓧꓪꓸ ꓓꓵꓽ ꓙ ꓕꓽ ꓞꓳ ꓟꓴꓽ ꓮꓽ ꓘꓶꓸ ꓟꓴꓽ ꓡ ꓢꓴ ꓙꓳ ꓟ ꓪꓴꓸ ꓡꓰ ꓔ ꓥ꓿ ꓣꓳ ꓠꓲ ꓣꓳ ꓡꓳ ꓖꓪ ꓡꓳ ꓫꓵ ꓮꓽ ꓔꓳ ꓦ ꓦ ꓟꓶ ꓦ ꓓ ꓕꓱ ꓗꓹ ꓠꓬꓲ ꓤ ꓬꓲ ꓠꓲꓹ ꓟ ꓠꓯꓸꓼ ꓗꓪ ꓠꓽ ꓟꓶ ꓟꓶ ꓠꓬꓲꓽ ꓢ ꓦꓬꓼ ꓬꓲꓼ ꓟꓶ ꓟ ꓕꓳ ꓗꓪ ꓛꓲ ꓐꓯ ꓘꓶꓽ ꓟ ꓪꓴꓸ ꓡꓰ ꓪꓽ ꓠꓬꓲ ꓖꓶ ꓬꓰ ꓠꓯ ꓥ꓿ ꓪꓴꓸ ꓡꓰ ꓮ ꓟꓶ ꓕꓲ ꓧꓪꓹ ꓕꓲ ꓧꓪꓹ ꓐꓯ ꓕꓽ ꓣꓳ ꓕꓱ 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 ꓠꓯ ꓟꓸ ꓒ ꓠꓴ ꓔꓯ ꓐꓯ ꓘꓶ ꓞꓲ ꓠꓹ ꓐꓯ ꓠ ꓗꓹ ꓡ ꓥꓳ ꓡꓰ ꓥ꓿ ꓞꓳ ꓟꓳꓽ ꓟꓳꓽ ꓡ ꓕ ꓗꓳ ꓓꓱꓽ ꓟ ꓘꓶ ꓞꓲ ꓟꓽ ꓘꓴ ꓬꓰ ꓥ꓿ ꓟꓸ ꓒ ꓠꓴ ꓔꓯ ꓘꓶ ꓞꓲ ꓠꓹ ꓐꓯ ꓡ꓿ ꓠꓴ ꓔꓯ ꓜꓲꓽ ꓟꓴ ꓩꓴ ꓡꓯ ꓧꓳ ꓗꓪ ꓛꓲ ꓬꓲ ꓠꓲꓹ ꓟ ꓠꓯꓸꓼ ꓗꓪ ꓠꓲꓹ ꓢꓲꓽ ꓔꓬ ꓪ ꓖꓪ ꓞꓳ ꓟꓳꓽ ꓪ ꓠꓽ ꓠꓲ ꓪ ꓕꓽ ꓣꓳ ꓠꓲꓹ ꓕꓱ ꓓꓴ ꓟ ꓠꓽ ꓠꓲ ꓮ ꓡꓲ ꓗꓷ ꓪ ꓬꓲ ꓠꓲꓹ ꓟ ꓫꓸ ꓓꓴ ꓞꓳ ꓟꓳꓽ ꓕꓲ ꓟ ꓟ ꓠꓲꓹ ꓟ ꓠꓻ ꓓꓴ ꓮ ꓡꓲ ꓒꓬꓱꓼ ꓡꓳ꓿ ꓕꓲ ꓧꓪꓹ ꓧꓪ ꓐꓯ ꓠꓬ ꓟꓸ ꓒ ꓐꓴ ꓠꓴ ꓪꓽ ꓔꓯ ꓠꓽ ꓚꓰꓸ ꓟꓲ ꓐꓯ ꓓꓵꓽ ꓢꓲ ꓠꓬ ꓐꓯ ꓐꓯ ꓗꓹ ꓠꓬꓲ ꓡ ꓢꓳ ꓠꓽ ꓙꓳ ꓕꓲ ꓕꓲ ꓘꓶꓽ ꓟ ꓕꓲ ꓪꓽ ꓐꓴ ꓓꓴ ꓕꓲ ꓜꓲ ꓡꓱꓸꓼ ꓗꓪ ꓬꓲ ꓠꓲꓽ ꓟ ꓗꓪ ꓗꓸ ꓠꓽ ꓡꓰ ꓓꓴ ꓕꓲ ꓓꓳ ꓡꓳ꓿ ꓪꓴꓸ ꓠꓬꓲ ꓥ ꓟ ꓑꓶꓸ ꓓꓴ ꓬꓳꓸ ꓠꓬꓲꓸ ꓟꓲ ꓪꓴ-ꓢ ꓤ ꓠꓱ ꓐꓴ ꓠꓬ ꓪꓴꓸ ꓡꓰ ꓟꓽ ꓗꓷ ꓡꓰ ꓠꓹ ꓟ ꓐꓱ ꓶ ꓢꓲꓽ ꓫꓬ ꓟ ꓠꓬ ꓣꓳ ꓔꓯ ꓢꓯꓼ ꓧꓳꓽ ꓖꓶ ꓢꓲ ꓥ ꓠꓴ ꓔꓱꓹ ꓔꓱꓹ ꓕꓱˍ ꓟꓲ ꓢꓳ ꓔꓯ ꓠꓻ ꓬꓰ ꓥꓳ ꓝꓮꓲ ꓪꓴꓸ ꓡꓰ ꓟꓽ ꓠꓻ ꓬꓰ ꓠꓹ ꓟ ꓐꓱ ꓶ ꓠꓬ ꓣꓳ ꓔꓯ ꓚꓴꓽ ꓬꓲꓹ ꓖꓶ ꓢꓴ ꓕꓱ ꓡꓱ ꓕꓱ ꓕꓽ ꓕꓱ ꓡꓱ ꓜꓳꓽ ꓡ ꓥ ꓐꓯ ꓕꓽ ꓫꓸ ꓪ ꓕꓲ ꓘꓶꓽ ꓕꓱ ꓪ ꓡ ꓕꓽ ꓠꓬꓲꓽ ꓢ ꓦꓬꓼ ꓖꓶ ꓗꓸ ꓠꓯꓸ ꓖꓶ ꓟꓲ ꓡꓰ ꓟꓽ ꓓ ꓪꓴꓸ ꓡꓰ ꓠꓲꓹ ꓟ ꓠꓯꓸ ꓗꓪ ꓗꓹ ꓛꓲꓽ ꓓꓴ ꓪꓴꓸ ꓡꓰ ꓕꓱ ꓐ ꓡ ꓝꓲˍ ꓟ ꓢꓯꓼ ꓪꓽ ꓢꓲꓽ ꓫꓬ ꓟ ꓦ ꓡꓯꓼ ꓫꓴ ꓟ ꓠꓲ ꓕꓱ ꓡꓱ ꓐꓱ ꓖꓶ ꓫꓬꓼ ꓐꓷ꓿ ꓟꓴꓽ ꓖꓪꓽ ꓖꓪ ꓗꓴˍ ꓟ ꓥ ꓠꓬ ꓟꓸ ꓟꓲ ꓵ ꓢꓯꓼ ꓙꓳˍ ꓟ ꓪꓽ ꓘꓴ ꓢꓯꓼ ꓙꓳˍ ꓟ ꓕꓱ ꓡꓱ ꓫꓵꓽ ꓟꓲꓽ ꓐꓬꓱꓽ ꓘꓶꓽ ꓕꓱ ꓟ ꓕꓲ ꓣꓳ ꓕꓲ ꓟꓬꓱꓽ ꓕꓲ ꓣꓳ ꓕꓲ ꓟꓬꓱꓽ ꓕꓲ ꓣꓳ ꓕꓲ ꓟꓬꓱꓽ ꓕꓱ ꓡꓱ ꓐꓱ ꓖꓶ ꓢꓴ ꓠꓬ ꓢꓲꓽ ꓫꓬ ꓟ ꓦ ꓥ꓿ ꓪꓴꓸ ꓡꓰ ꓥ ꓟ ꓑꓶꓸ ꓓꓴ ꓟꓲ ꓠꓯ ꓗꓪ ꓠꓬ ꓙꓽ ꓘꓶꓽ ꓡꓯꓽ ꓘꓳ ꓟꓽ ꓓ ꓐꓯˍ ꓟ ꓠꓬ ꓕꓱ ꓟꓽ ꓪꓴꓸ ꓠꓬꓲ ꓥ꓿ ꓦꓰꓽ ꓠꓴ ꓠꓽ ꓪꓽ ꓘꓴ ꓢꓯꓼ ꓟꓽ ꓙꓳˍ ꓐꓷ ꓕꓽ ꓐꓯ꓿ ꓠꓴ ꓠꓽ ꓫꓱꓸ ꓤ ꓟꓬꓹ ꓫꓵꓸ ꓫꓱꓸ ꓤ ꓟꓬꓹ ꓬꓰ ꓪꓽ ꓗꓴꓸ ꓔ ꓠꓲꓹ ꓟ ꓖꓶ ꓠꓹ ꓟꓽ ꓗꓴꓸ ꓫꓵꓽ ꓕꓽ ꓐꓯ꓿ ꓬꓲ ꓔꓯ ꓕꓲ ꓫꓵꓽ ꓡꓯꓼ ꓫꓴ ꓟꓽ ꓙꓳˍ ꓖꓶ ꓖꓳ ꓕꓲ ꓫꓵꓽ ꓟ ꓡꓯꓼ ꓫꓴ ꓟ ꓬꓲ ꓔꓯ ꓖꓶ ꓔ ꓥ꓿ ꓖꓳ ꓡꓱ ꓥ ꓟ ꓑꓶꓸ ꓓꓴ ꓢꓲꓽ ꓫꓬ ꓟ ꓠꓬ ꓡꓯꓼ ꓫꓴ ꓖꓶ ꓢꓴ ꓥ ꓠꓬꓲ ꓠꓬꓲꓸ ꓟꓲ ꓣꓳ ꓬꓰ-ꓢꓴ ꓔꓯ ꓠꓴꓽ ꓞꓹ ꓢꓴ ꓬꓲ ꓤ ꓬꓲ ꓠꓱ ꓐꓴ ꓠꓽ ꓕꓲ ꓐꓱ ꓐꓱ ꓠꓬ ꓮ ꓟꓶ ꓟꓸ ꓒ ꓡꓳꓽ ꓛꓬꓽ ꓐꓴ ꓮꓽ ꓔꓳꓸ ꓫꓵꓽ ꓠꓬ ꓬꓲ ꓠꓬꓽ ꓖꓴ ꓟꓽ ꓙꓳ꓿ ꓮꓸ ꓫꓵ ꓪꓴꓸ ꓠꓬꓲ ꓟꓽ ꓙꓳ ꓐꓯ ꓠꓬ ꓗꓪ ꓕꓲ ꓠꓬ ꓙꓰ ꓗꓪ ꓚꓵ ꓚꓵ ꓚꓳ ꓠꓹ ꓟ ꓡꓯꓼ ꓫꓴ ꓟ ꓬꓲ ꓔꓯ ꓖꓶ ꓔ ꓣꓳ ꓠꓴ ꓔꓯ ꓚꓳ ꓡꓰ ꓐꓯ ꓠꓽ ꓥ ꓥ ꓔꓯ ꓚꓳ ꓡꓰ ꓐꓯ ꓥ ꓚꓳ ꓚꓳ ꓟꓽ ꓐ ꓡ ꓖꓰ ꓖꓰ ꓟꓽ ꓐꓴ ꓙꓱꓽ ꓦꓲ ꓜꓶꓽ ꓟꓽ ꓗꓴ ꓪꓴꓸ ꓡꓰ ꓡꓯꓼ ꓫꓴ ꓟꓽ ꓫꓱꓹ ꓧꓳ ꓕꓲ ꓐꓱ ꓐꓱ ꓠꓽ ꓕꓲ ꓞꓲꓼ ꓖꓶ ꓔꓲ ꓗꓪ ꓠꓬꓹ ꓗꓪ ꓠꓬꓹ ꓗꓳ ꓑꓴ ꓡꓱ ꓮ ꓔꓴ ꓗꓷ ꓔꓴ ꓟꓽ ꓠꓯꓸ ꓠꓴ ꓓꓳꓽ ꓟꓸ ꓟ ꓜꓳ ꓪꓯ ꓐꓯ ꓛꓶꓽ ꓶ ꓠꓲ ꓪꓴꓸ ꓡꓰ ꓗꓷ ꓔꓳ ꓬꓰ ꓠꓯ ꓪꓴꓸ ꓠꓬꓲ ꓪꓴ-ꓢ ꓡꓰ ꓡꓯꓼ ꓫꓴ ꓟꓲꓽ ꓐꓬꓱꓼ ꓘꓶꓽ ꓟꓳꓸ ꓖꓶ ꓡ ꓟ ꓠꓬ ꓟꓽ ꓫꓱꓸ ꓡꓯꓽ ꓘꓪ ꓟꓽ ꓫꓱꓸ ꓡꓯꓽ ꓘꓪ ꓥ ꓟꓲ ꓪꓴ-ꓢ ꓠꓯꓸꓼ ꓗꓪ ꓠꓯ ꓙꓲ-ꓢꓴ ꓗꓳ ꓓꓱꓽ ꓗꓪ ꓟ ꓡꓯꓼ ꓗꓸ ꓥ ꓠꓬꓲ ꓕꓲ ꓐꓱ ꓐꓱ ꓕꓲ ꓧꓪꓹ ꓧꓪ ꓪꓴ-ꓢ ꓕꓳ ꓶ ꓗꓪ ꓟꓽ ꓪꓽ ꓟ ꓗꓷ ꓕꓯ ꓠꓬ ꓕꓲ ꓧꓪꓹ ꓧꓪ ꓥ ꓢꓯꓼ ꓐꓽ ꓢꓴ ꓔꓯ ꓠꓬ ꓖꓳ ꓖꓶ ꓐꓯˍ ꓡꓰ ꓥ꓿ ꓟ-ꓕꓲ ꓕꓳ ꓶ 18 ꓕꓱ 15 ꓝꓲꓸ ꓗꓪ ꓥꓳ ꓠꓬ ꓕꓯ ꓠꓴ ꓐꓰ ꓬꓲ ꓡꓰ ꓜꓲꓻ ꓡꓯꓽ ꓘꓳ ꓢꓲ ꓖꓳ ꓖꓶ ꓐꓯˍ ꓡꓰ ꓥ꓿ ꓟꓸ ꓒ ꓕꓱ ꓟ ꓬꓲ ꓖ ꓟꓽ ꓥ ꓥ ꓕꓲ ꓫꓵꓽ ꓬꓲꓼ ꓡ ꓪ ꓐꓯˍ ꓟ ꓠꓴ ꓚꓬꓹ ꓟꓶ ꓡꓰ ꓕꓯ ꓟꓸ ꓒ ꓔꓯ ꓜꓻ ꓕꓲ ꓞꓽ ꓘꓴ ꓜꓽ ꓬꓰ ꓙꓳ꓿ ꓟꓸ ꓒ ꓡꓯꓻ ꓡꓯꓻ ꓙꓳ ꓣꓳ ꓜꓽ ꓜꓽ ꓗꓷ ꓡꓯ ꓐꓯ ꓳ꓿ ꓮ ꓣꓳ ꓠꓲ ꓖꓪ ꓮ ꓬꓹ ꓚꓵ ꓡ ꓡꓰ ꓐꓰ ꓐꓶꓽ ꓚꓵ ꓡ ꓡꓰ ꓐꓰ ꓘꓴ ꓖꓶ ꓜꓽ ꓪ ꓥꓳ꓿ ꓮ ꓔꓯ ꓬꓹ ꓚꓵ ꓡ ꓐꓰ ꓐꓶꓽ ꓚꓵ ꓡ ꓠꓬ ꓫꓵꓽ ꓫꓬꓹ ꓖꓶ ꓜꓽ ꓡꓰ ꓟꓽ ꓢꓷ ꓪꓴꓸ ꓗꓪ ꓘꓴ ꓖꓶ ꓜꓽ ꓕꓯ ꓟꓸ ꓒ ꓳ꓾ ꓟꓸ ꓒ ꓬꓰ ꓑꓳ ꓡꓳ ꓔꓯ ꓐꓱ ꓬꓰ ꓟꓸ ꓒ ꓬꓰ ꓑꓳ ꓡꓳ ꓠꓽ ꓮꓸ ꓓꓲꓽ ꓓ ꓒ ꓐꓯ ꓙ ꓙꓳ ꓒ ꓟꓸ ꓟꓲ ꓚ ꓓ ꓒ ꓕꓲ ꓣꓳ ꓥꓳ ꓡꓯ꓿ ꓗꓳ ꓓꓵꓽ ꓔꓲꓹ ꓖꓶ ꓢꓴ ꓣꓳ ꓦ ꓟꓸ ꓟꓲ ꓟ ꓬꓲ ꓢꓷꓸ ꓐꓴ ꓙꓳ꓿ ꓬꓰ-ꓢꓴ ꓗꓳ ꓓꓵꓽ ꓬꓰ-ꓢꓴ ꓟꓲ ꓗꓪ ꓐꓰ ꓗꓳ ꓓꓵꓽ ꓔꓬ ꓟꓽ ꓢꓷꓸ ꓢꓲ ꓐꓴ ꓙꓳ꓿ ꓮ ꓕꓯ ꓟ ꓠꓬ ꓮ ꓠ ꓠꓲꓹ ꓬꓰ ꓟꓽ ꓥ ꓬꓹ ꓚꓵ ꓡ ꓢꓲ ꓑꓶꓽ ꓚꓵ ꓡ ꓢꓲ ꓡꓲ ꓤ ꓗꓪ ꓬꓲ ꓔꓯ ꓢꓯꓼ ꓟ ꓖꓶ ꓕꓽ ꓮꓸ ꓓꓲꓽ ꓪꓽ ꓠꓬꓲ ꓒ ꓓꓽ ꓟ ꓒꓬꓱꓼ ꓡꓳ꓿ ꓳꓸ ꓟ ꓠꓽ ꓪꓴ-ꓢ ꓤ ꓠꓱ ꓬꓲ ꓬꓰ ꓚꓱꓹ ꓮ ꓔꓯ ꓖꓳ ꓣꓳ ꓟ ꓖꓳ ꓡꓱ ꓬꓰ ꓔ ꓟ ꓟꓲ ꓓꓽ ꓠꓯꓹ ꓐꓶꓽ ꓢ ꓖꓲ ꓖꓲ ꓬꓲ ꓢꓯꓸ ꓢ ꓘꓪ ꓟ ꓗꓪ ꓕꓲ ꓡꓰ ꓬꓰ ꓠꓬꓹ ꓥ ꓪꓽ ꓡꓳ ꓪꓽ ꓕꓲ ꓡꓰ ꓚ ꓚꓪ ꓟ ꓐꓯ ꓠꓽ ꓠꓲ ꓳꓸ ꓟ ꓠꓽ ꓡꓯꓼ ꓧꓪ ꓢꓲ ꓑꓲꓽ ꓔꓵ ꓩ ꓓꓴ ꓟ ꓕꓱ ꓕꓲ ꓟ ꓕꓽ ꓓꓳ ꓡ ꓢꓲ ꓟꓴꓽ ꓗꓪ ꓦꓬꓼ ꓖꓰ ꓡ ꓓꓴ ꓬꓰ ꓐꓳ ꓡꓯ ꓚꓳ ꓗꓴꓸ ꓖꓴ ꓞꓰꓻ ꓫꓵꓽ ꓟ ꓒꓬꓱꓼ ꓡ ꓥ꓿ ꓳ ꓠꓬꓲ ꓣꓳ ꓠꓽ ꓪꓴꓸ ꓡꓰ ꓬꓰ ꓓꓴ ꓟ ꓥ ꓢꓲ ꓡꓲ ꓖꓰ ꓕꓳ ꓡ ꓢ ꓙꓳ ꓐꓯ ꓖꓶ ꓟ ꓬꓲ ꓮꓽ ꓓꓲꓽ ꓑ ꓙꓽ ꓠ ꓕꓲ ꓑ ꓠꓴ ꓑ ꓕꓲ ꓮ ꓡꓲ ꓟ ꓠꓬꓹ ꓮ ꓡꓲ ꓟ ꓬꓲ ꓟꓽ ꓠꓬꓹ ꓡꓯ꓿ ꓳ ꓟꓽ ꓠꓬꓹ ꓐꓯ ꓠꓬ ꓐꓯ ꓢꓲ ꓠꓲ ꓬꓲ ꓔꓯ ꓘꓶꓸ ꓙꓲꓽ ꓙꓳ ꓟ ꓜꓽ ꓜꓽ ꓕꓱ ꓡꓱ ꓳꓸ ꓟ ꓠꓽ ꓠꓵꓻ ꓠꓲꓹ ꓗꓪ ꓐꓰ ꓠꓲꓹ ꓠꓵ ꓟ ꓗꓪ ꓐꓰ ꓪꓴ-ꓢ ꓟꓲꓽ ꓙꓬ ꓟ ꓕꓱ ꓟ ꓓꓽ ꓟ ꓥ ꓪ꓿ ꓖꓳ ꓡꓱ ꓥ ꓟ ꓑꓶꓸ ꓓꓴ ꓣꓳ ꓠꓬ ꓠꓴ ꓮ ꓡꓲ ꓕꓲ ꓟꓲꓽ ꓔꓯ ꓪꓴ-ꓢ ꓡꓰ ꓢꓲꓽ ꓫꓬ ꓟ ꓦ ꓡꓰ ꓡꓯꓼ ꓙꓱ ꓡ ꓥ ꓟꓲ ꓕꓱ ꓡꓱ ꓥꓳ꓿ ꓟꓽ ꓥ ꓢꓲ ꓢꓲꓽ ꓫꓬ ꓟ ꓕꓲ ꓧꓪꓸ ꓧꓪ ꓟꓶ ꓟꓸ ꓒꓬꓽ ꓟ ꓓꓳ ꓡ ꓕꓽ ꓠꓽ ꓦꓲ ꓥꓳ ꓫꓵꓽ ꓟꓽ ꓕꓱ ꓢꓲ ꓠꓽ ꓢꓯꓼ ꓟꓬ ꓝꓸ ꓟꓶ ꓟꓽ ꓓ꓾ ꓦ ꓐꓬꓱꓽ ꓟꓽ ꓖꓰ ꓢꓲ ꓠꓽ ꓢꓯꓼ ꓟꓬ ꓝꓸ ꓟꓶ ꓟꓽ ꓓ꓾ ꓕꓱ ꓡꓱ ꓕꓱ ꓡꓱ ꓐꓯ ꓡ ꓠꓽ ꓢꓲꓽ ꓫꓬ ꓕꓳ ꓗꓪ ꓡꓳꓸ ꓠꓬꓲ ꓕꓽ ꓪꓴꓸ ꓫꓬꓼ ꓟꓽ ꓙꓳˍ ꓟ ꓦ ꓐꓬꓱꓽ ꓖꓬ ꓢꓴˍ ꓟꓲ ꓜꓳꓽˍ ꓥꓳ꓾ ꓥꓳꓽ ꓫꓵꓽ ꓕꓱˍ ꓢꓴˍ ꓟꓲ ꓜꓳꓽˍ ꓥꓳ꓿ ꓪꓴꓸ ꓡꓰ ꓠꓴ ꓔꓯ ꓡꓯꓼ ꓫꓴ ꓪꓴꓸ ꓫꓵꓽ ꓟ ꓖꓶ ꓔ ꓠꓲꓹ ꓐꓯꓼ ꓢꓴ ꓔꓯ ꓬꓲ ꓞꓲ ꓫꓵꓽ ꓡꓯꓼ ꓫꓴ ꓟ ꓟꓲ ꓫꓴ ꓟꓲ ꓙꓳˍ ꓢꓰꓽ ꓥ꓿ ꓖꓳ ꓡꓱ ꓠꓬꓲ ꓕꓽ ꓓꓵꓽ ꓙꓽ ꓟꓶ ꓐꓯ ꓠꓴ ꓟ ꓔꓯ ꓢꓲ ꓢꓲꓽ ꓫꓬ ꓟ ꓔꓯ ꓢꓲ ꓕꓱ ꓡꓱ ꓥ꓿ ꓟꓴꓽ ꓗꓪ ꓝꓲ ꓓꓴ ꓔꓯ ꓢꓲ ꓟ꓾ ꓟꓴꓽ ꓗꓪ ꓝꓲ ꓓꓴ ꓔꓯ ꓢꓲ ꓟ ꓠꓽ ꓠꓲ 2 ꓪ ꓔꓲ 6 ꓕꓱ 17 ꓝꓲꓸ ꓗꓪ ꓡꓳꓸ ꓠꓬꓹ ꓕꓯ ꓬꓲ-ꓡꓲ-ꓫꓸ ꓔꓯ ꓡꓳꓸ ꓙ ꓢꓴ ꓥ ꓐꓷˍ꓿ ꓫꓵꓻ-ꓡꓲ-ꓬ ꓟꓯꓼ ꓕꓲ ꓜꓴꓻ ꓟ ꓮꓽ ꓘꓶꓹ ꓘꓶꓻ ꓡꓶꓽ ꓠꓬꓹ ꓪ꓿ ꓫꓵꓻ-ꓡꓲ-ꓬ ꓟꓯꓼ ꓜꓴꓻ ꓟ ꓠꓬ ꓮ ꓡꓲ ꓢꓰꓼ ꓖꓶ ꓢꓰꓼ ꓧꓪ ꓟꓽ ꓓ ꓬꓲ-ꓢꓷ-ꓡꓰ ꓔꓯ ꓥ ꓕꓱ ꓡꓱ ꓔ ꓟ ꓑꓶꓸ ꓓꓴ ꓮꓸ ꓫꓵ ꓪꓴꓸ ꓠꓬꓲ ꓥ ꓐꓯ ꓕꓯ ꓚꓲ ꓚ ꓚꓲ ꓚ ꓠꓬꓲ ꓥꓳ ꓐꓯ ꓠꓲ ꓣꓳ ꓚ ꓣꓳ ꓬꓯꓼ ꓛꓽ ꓒ ꓠꓽ ꓮꓸ ꓫꓵ ꓖꓰ ꓛꓬ ꓜꓳꓽ ꓙꓳ ꓬꓲ ꓪꓽ ꓠꓽ ꓪꓴ-ꓢ ꓟꓷꓽ ꓠꓷꓹ ꓝꓸ ꓢꓴ ꓔꓬ ꓢꓲ ꓠꓲ ꓳꓸ ꓟ ꓠꓲ ꓮ ꓡꓲ ꓝꓸ ꓔ ꓠꓽ ꓖꓳ ꓡꓱ ꓒꓬꓱ ꓫꓬꓼ ꓓꓴ ꓟ ꓣꓳ ꓠꓲꓹ ꓟ ꓠꓯꓸꓼ ꓗꓪ ꓓꓵꓽ ꓙˍ ꓟꓲ ꓟꓷꓽ ꓠꓷꓹ ꓝꓸ ꓢꓴ ꓟ ꓢꓲ ꓫꓵꓽ ꓠꓯ ꓮ ꓡꓲ ꓟ ꓥ꓿ ꓬꓲ-ꓡꓲ-ꓫꓸ ꓮ ꓗꓪ ꓔꓬ ꓓꓳꓽ ꓕ ꓡꓳ ꓒꓱ ꓗꓪ ꓔꓬ ꓥ ꓙꓳ꓿ ꓳ ꓕꓱ ꓟ ꓔꓯ ꓬꓲ ꓧꓶꓽ ꓩꓴ ꓓꓴ ꓥꓳ꓿ ꓢ ꓗꓪ ꓢ ꓟꓲ ꓔꓳ ꓢꓲ ꓠꓬꓲ ꓚꓳ ꓡꓳ ꓡꓳ ꓫꓵꓻ-ꓡꓲ-ꓬ ꓟꓯꓼ ꓟ ꓚꓳ ꓥ ꓕꓽ ꓮ ꓡꓲ ꓔ ꓙꓳ ꓐꓯ꓿ ꓬꓲ ꓦꓲ ꓗꓪ ꓔꓬ ꓟ ꓬꓲ ꓔꓯ ꓣꓱꓽ ꓙ ꓢꓴ ꓤ ꓖꓴ ꓡꓯꓸ ꓤ ꓖꓶ ꓧꓹ ꓫꓵ ꓟ ꓠꓽ ꓙꓳ ꓫꓵ ꓪ ꓬꓲ ꓠꓬ ꓢꓶꓽ ꓡꓰ ꓠꓬꓹ ꓐꓲ ꓘꓴ ꓟꓬ ꓢꓶꓽ ꓡꓰ ꓓꓳ ꓡ ꓪ꓿ ꓖꓳ ꓡꓱ ꓗꓷ ꓡꓰ ꓔꓯ ꓪꓴ-ꓢ ꓔꓯ ꓥ ꓚꓳ ꓑꓸ ꓔꓯ ꓠꓬ ꓢꓶꓽ ꓒꓴ ꓖꓶ ꓐꓯ ꓕꓯ ꓪꓴ-ꓢ ꓬꓲ ꓟꓴꓽ ꓗꓪ ꓝꓲ ꓓꓴ ꓟ ꓠꓬ ꓑꓲꓸ ꓡꓰ ꓐꓯ ꓖꓴ ꓟꓽ ꓓ ꓚꓳ ꓕꓲ ꓐꓷ ꓙꓳ꓿ ꓮꓽ ꓢꓲ ꓠꓲ ꓪꓴꓸ ꓗꓪ ꓙꓳ ꓠꓲꓹ ꓪꓴꓽ ꓡ ꓢꓲ ꓠꓲ ꓗꓹ ꓛꓲ ꓢꓲ ꓠꓲ ꓬꓲ ꓪꓽ ꓟꓬ ꓢꓶꓽ ꓔꓶ ꓡꓰ ꓢꓲ ꓠꓲ ꓢ-ꓟ-ꓡꓲ ꓡꓳ ꓒꓱ ꓗꓪ ꓬꓲ-ꓢꓷ-ꓡꓰ ꓪ ꓔꓲ ꓔꓬ ꓗꓪ ꓧꓳ ꓛꓲ ꓪꓴꓸ ꓕꓽ ꓬꓲ ꓪꓽ ꓫꓵꓹ ꓬꓰ ꓟꓽ ꓐ ꓡ꓿ ꓖꓳ ꓗꓪ ꓚꓳ ꓬꓲ-ꓢꓷ-ꓡꓰ ꓟꓵꓽ ꓗꓪ ꓟꓽ ꓓꓶꓽ ꓡꓯꓽ ꓘꓳ ꓡ ꓟ ꓟꓶ ꓫꓵ ꓫꓵ ꓥꓳ ꓙꓳ꓿ ꓮꓸ ꓫꓵ ꓪꓴꓸ ꓠꓬꓲ ꓥ ꓡ꓿ ꓟꓴꓽ ꓗꓪ ꓝꓲ ꓓꓴ ꓟꓲꓽ ꓐꓬꓱꓽ ꓘꓶꓽ ꓠꓽ ꓠꓲ ꓣꓳ ꓔꓯ ꓔ ꓙ ꓬꓲ ꓙ ꓢꓴ ꓡꓳꓸ ꓙ ꓢꓴ ꓟꓳꓼ ꓡꓳ ꓢ ꓗꓪ ꓡꓳꓸ ꓙ ꓢꓴ ꓟꓲꓽ ꓐꓬꓱꓼ ꓘꓶꓽ ꓓꓽ ꓟ ꓥ꓿ ꓬꓲ-ꓡꓲ-ꓫꓸ ꓔꓯ ꓮꓸ ꓔꓳꓸ ꓮꓸ ꓟꓴꓽ ꓖꓼ ꓡꓰ ꓜꓶꓽ ꓢꓲ ꓠꓲ ꓬꓲ ꓔꓴ ꓬꓲ ꓟꓶꓽ ꓡꓳꓸ ꓙ ꓟ ꓡꓰ ꓐꓰ ꓠꓬꓲꓸ ꓟꓲ ꓪꓴ-ꓢ ꓤ ꓠꓱ ꓕꓲ ꓣꓳ ꓡꓰ ꓕꓲ ꓣꓳ ꓔꓯ ꓡꓯꓼ ꓶꓸ ꓡꓯꓼ ꓙ ꓗꓪ ꓡꓳꓸ ꓙ ꓔ ꓙ ꓔꓬ ꓢꓴ ꓠꓬ ꓪꓴ-ꓢ ꓬꓲ ꓟꓴꓽ ꓗꓪ ꓝꓲ ꓓꓴ ꓥ ꓐꓰ ꓬꓲ ꓪꓴꓸ ꓕꓲ ꓘꓶꓽ ꓗꓪ ꓕꓱ ꓡꓱ ꓟꓴꓽ ꓗꓪ ꓝꓲ ꓓꓴ ꓔꓯ ꓟꓳꓸ ꓕꓲ ꓠꓲ ꓥ꓿ ꓠꓬꓲꓽ ꓟ ꓕꓲ ꓟ ꓠꓬ ꓓꓳꓽ ꓦ ꓖꓶ ꓢꓴ ꓓꓳꓽ ꓦ ꓖꓶ ꓢꓴ ꓮꓽ ꓠꓱ ꓗꓪ ꓟ ꓡ ꓞꓳ ꓐꓴ ꓔꓯ ꓠꓬ ꓮ ꓣꓳ ꓡꓳꓸ ꓢꓴ ꓐꓴ ꓔꓯ ꓥ ꓟꓲ ꓓꓳꓽ ꓦ ꓖꓶ꓾ ꓢ ꓚꓬꓼ ꓡꓲ ꓬꓰ ꓐꓴ ꓔꓯ ꓥ ꓟꓲ ꓠꓴ ꓠꓬ ꓜꓽ ꓕꓲ ꓣꓳ ꓦꓵꓻ ꓡꓺꓳ꓾ ꓡꓯꓼ ꓙ ꓕꓲ ꓛꓱꓽ ꓗꓪ ꓦꓰꓼ ꓡ ꓢꓲ ꓠꓲ ꓫꓴꓸ ꓛꓴ ꓔꓬ ꓕꓯ ꓕꓱ ꓡꓱ ꓓꓳꓽ ꓦ ꓖꓶ ꓥ꓿ ꓮ ꓣꓳ ꓡꓳꓸ ꓢꓴ ꓔꓯ ꓠꓬ ꓠꓬꓲꓸ ꓟꓲ ꓓ-ꓪꓵ ꓡꓳ ꓒꓱ ꓗꓪ ꓠꓬ ꓠꓴ ꓪꓽ ꓐꓱ ꓶ ꓚꓱꓹ ꓢꓲ ꓒꓽ ꓕꓲ ꓣꓳ ꓦꓵꓻ ꓡꓺꓳ꓾ ꓓꓳꓽ ꓦ ꓖꓶ ꓖꓳ ꓟ ꓥꓳ꓿ ꓟꓴꓽ ꓗꓪ ꓝꓲ ꓓꓴ ꓟꓲꓽ ꓠꓬ ꓕꓲ ꓡꓲ ꓕꓲ ꓡꓲ ꓐꓯ ꓖꓶ ꓢꓴ꓿ ꓮ ꓕꓯ ꓟ ꓕꓯ ꓢꓲ ꓗꓪ ꓥꓳ ꓐꓯ ꓥꓳ ꓐꓯ ꓠꓬ ꓡꓴꓽ ꓘꓹ ꓕꓳ ꓶ 16 ꓕꓱ 22 ꓝꓲꓸ ꓗꓪ ꓡꓳꓸ ꓠꓬ ꓕꓯ ꓡ-ꓢ-ꓣꓳ ꓫꓵꓻ ꓘꓶꓽ ꓡꓰ ꓠꓬ ꓟꓴꓽ ꓗꓪ ꓝꓲ ꓓꓴ ꓐꓴ ꓡꓰ ꓬꓲ ꓔꓯ ꓮ-ꓐ-ꓡ-ꓦ ꓳ' ꓟꓶꓽ ꓗꓪ ꓔꓯ ꓛꓲ ꓣꓳ ꓙꓳ꓿ ꓣꓳ ꓞꓳ ꓦ ꓔꓯ ꓪꓴ-ꓢ ꓡꓰ ꓙꓽ ꓖꓶ ꓔ ꓟ ꓙꓳ ꓢ ꓖꓴ ꓗꓪ ꓧꓳꓽ ꓙ ꓢꓴ ꓟ ꓟꓴꓽ ꓗꓪ ꓝꓲ ꓓꓴ꓿ ꓟꓴꓽ ꓗꓪ ꓝꓲ ꓓꓴ ꓠꓬ ꓡꓳꓸ ꓙ ꓢꓴ꓾ ꓟꓲ ꓠꓯ ꓢꓯꓸ ꓔꓯ ꓕꓯ ꓡꓳꓸ ꓙ ꓢꓴ꓿ ꓢ ꓠꓬ ꓣꓳ ꓫꓵꓻ ꓘꓶꓽ ꓡꓰ ꓢꓲ ꓠꓲ ꓫꓵꓻ ꓘꓶꓽ ꓡꓰ ꓕꓯ ꓣꓳ ꓦ ꓟ ꓔꓯ ꓠꓬꓲꓸ ꓪꓴ-ꓢ ꓔꓬ ꓗꓪ ꓟꓴꓽ ꓗꓪ ꓪꓴ-ꓢ ꓡꓰ ꓙꓽ ꓖꓶ꓾ ꓬꓰ-ꓢꓴ ꓡꓰ ꓙꓽ ꓖꓶ ꓔ ꓟ ꓙꓳ ꓢ ꓖꓴ ꓒ-ꓣ-ꓓꓲ ꓗꓪ ꓧꓳꓽ ꓙꓰ ꓖꓶ ꓢꓴ ꓟꓴꓽ ꓗꓪ ꓝꓲ ꓓꓴ ꓥ ꓪ ꓐꓰ ꓢꓲꓽ ꓫꓬ ꓔꓳ ꓗꓪ ꓐꓰ ꓡꓳꓸ ꓢꓷꓸ ꓡꓰ ꓓꓻ ꓡꓳ꓿ ꓟꓴꓽ ꓗꓪ ꓝꓲ ꓓꓴ ꓟꓲꓽ ꓠꓬ ꓖꓳ ꓟ ꓢ-ꓓꓯ ꓟꓬꓱꓽ ꓕꓱ ꓟ ꓠꓯ ꓮꓸ ꓫꓵ ꓥ ꓡ ꓐꓯ ꓕꓯ ꓠꓬ ꓗꓶꓸ ꓟꓲꓽ꓾ ꓢ-ꓓꓯ ꓠꓬ ꓗꓶꓸ ꓟꓲꓽ ꓥ ꓡꓳ꓿ ꓬꓳ-ꓦ ꓕꓳ ꓶ 8 ꓕꓱ 44 ꓝꓲꓸ ꓗꓪ ꓬꓰ-ꓢꓴ ꓡꓰ ꓖꓳ ꓗꓪ ꓬꓴ-ꓔ ꓡ ꓞꓳ ꓐꓴ ꓔꓯ ꓐꓯ ꓖꓶ ꓟ ꓠꓬ ꓠꓴ ꓪꓽ ꓖꓶ ꓞꓳ ꓗꓶꓸ ꓥ꓿ ꓠꓴ ꓪꓽ ꓠꓬ ꓠꓴ ꓪꓽ ꓐꓹ ꓐ ꓞꓳ ꓗꓶꓸ ꓡꓰ ꓐꓰ ꓐꓹ ꓐ ꓠꓴ ꓗꓶꓸ ꓟ ꓬꓲ ꓐꓹ ꓐ ꓠꓬ ꓢ-ꓓꓯ ꓥ ꓡꓳ ꓐꓯ ꓓꓴ ꓟ ꓗꓳ ꓡꓱ ꓐꓯ ꓖꓶ ꓥꓳ꓿ ꓗꓶꓸ ꓟ ꓐꓯ ꓟ ꓠꓬ ꓬꓲ ꓐꓯ ꓘꓶꓽ ꓟ ꓟꓽ ꓔꓱꓹ ꓟ ꓔꓯ ꓐꓱ ꓫꓵꓽ ꓥ꓿ ꓬꓲ ꓚꓰ ꓪꓴꓸ ꓢꓳꓽ 3 ꓕꓱ 4 ꓝꓲꓸ ꓗꓪ ꓬꓲ ꓪꓽ ꓔꓯ ꓠꓬ ꓠꓴ ꓪꓽ ꓟꓽ ꓫꓵ ꓡ ꓐꓯ ꓥ ꓟꓲ ꓮꓽ ꓙꓵ ꓫꓵ ꓖꓳ ꓡꓱ꓿ ꓬꓲ ꓞꓲꓼ ꓤ ꓡꓯꓹ ꓤ ꓟꓲ ꓮꓽ ꓙꓵ ꓫꓵ ꓖꓳ ꓡꓱ꓿ ꓞꓳ ꓗꓶꓸ ꓓꓽ ꓟ ꓪꓴꓸ ꓥ ꓟ ꓑꓶꓸ ꓓꓴ ꓬꓰ-ꓢꓴ ꓡꓰ ꓐꓯ ꓕꓯ ꓡꓳꓹ ꓬꓰ ꓟ ꓦꓬꓼ ꓠꓬꓲ ꓗꓪ ꓠꓬ ꓮ ꓣꓳ ꓙꓲ ꓘꓳꓽ ꓢꓴ ꓡ ꓥꓳ꓿ ꓟ-ꓕꓲ-ꓕꓳ ꓶ 7 ꓕꓱ 15 ꓝꓲꓸ ꓗꓪ ꓬꓲ ꓘꓴꓽ ꓠꓯꓸꓼ ꓗꓪ ꓠꓬ ꓪꓰꓻ ꓕꓳ ꓥ꓾ ꓬꓲ ꓓꓯꓽ ꓢꓲ ꓗꓪ ꓠꓬ ꓮ ꓣꓳ ꓙꓲ ꓘꓳꓽ ꓔ ꓥ ꓐꓯ ꓠꓴ ꓟ ꓕꓱ ꓡꓱ ꓟꓸ ꓩꓴ ꓡ ꓐꓷ꓿ ꓗꓴꓸ ꓡꓱ ꓥ ꓟ ꓑꓶꓸ ꓓꓴ ꓠꓲꓽ ꓟꓲꓽ ꓕꓱ ꓟ ꓠꓽ ꓠꓲ ꓔꓱꓹ ꓟ ꓟꓽ ꓙꓳ꓿ ꓞꓳ ꓤ ꓔꓯ ꓐꓬ ꓡꓰ ꓠꓹ ꓟ ꓮꓸ ꓓꓯꓽ ꓢꓲ ꓬꓲ ꓪꓽ ꓟꓴꓽ ꓡꓰ ꓟꓴꓽ ꓟꓽ ꓘꓴ꓾ ꓫꓵꓻ ꓡꓰ ꓫꓵꓻ ꓟꓽ ꓘꓴ꓾ ꓟꓲꓽ ꓡꓰ ꓣꓱꓽ ꓟꓽ ꓛꓵ꓾ ꓪꓴ-ꓢ ꓡꓰ ꓬꓲꓹ ꓓꓰꓽ ꓐꓱ ꓤ ꓫꓬꓹ ꓢꓲ ꓠꓲ ꓧꓪꓽ ꓫꓵꓽ ꓧꓪꓽ ꓙꓵꓽ ꓡꓰ ꓠꓲ ꓦ ꓟ ꓠꓴ ꓔꓴ ꓐꓯ ꓬꓰ ꓔꓴ ꓡ꓿ ꓠꓴ ꓡꓯꓼ ꓶꓸ ꓕꓲ ꓐꓽ ꓪ ꓛꓵꓽ ꓐꓯ ꓠꓬ ꓛꓵꓽ ꓡ꓾ ꓡꓽ ꓟ ꓠꓴ ꓔꓶ ꓐꓯ ꓠꓬ ꓔꓶ꓾ ꓔ ꓑꓳꓸ ꓡꓯꓼ ꓐꓯ ꓠꓬ ꓡꓯꓼ꓾ ꓙꓵꓽ ꓪ ꓓꓽ ꓟ ꓕꓱ ꓡꓱ ꓙꓳ ꓕꓯ ꓢꓲ ꓠꓲꓹ ꓟ ꓪꓴꓽ ꓪꓴꓽ ꓠꓬ ꓗꓹ ꓛꓲ ꓛꓲ ꓐꓰ ꓠꓲꓹ ꓟ ꓢ ꓢ ꓪꓴꓽ ꓡꓯꓼ ꓡꓯꓼ ꓔꓯꓹ ꓠꓬ ꓟ ꓗꓪ ꓠꓽ ꓠꓲ ꓠꓲꓹ ꓖꓴꓽ ꓢꓴ ꓓꓽ ꓟ ꓠꓲꓽ ꓟ ꓠꓲ ꓡꓽ ꓢꓲ ꓠꓲ ꓩꓴ ꓗꓴ ꓓꓵꓽ ꓗꓪ ꓥꓪ ꓢꓲ ꓠꓲ ꓬꓲ ꓓꓰꓽ ꓐꓱ ꓔꓬ ꓟꓽ ꓗꓪ ꓙꓵꓽ ꓪ ꓙꓵꓽ ꓒꓲꓼ ꓗꓪ ꓙꓵꓽ ꓟꓲꓽ ꓪ ꓕꓱ ꓡꓱ ꓬꓰ ꓢꓴ ꓥ꓿ 1 ꓒꓲ-ꓕꓱ ꓕꓳ ꓶ 5 ꓕꓱ 8 ꓝꓲꓸ ꓪ ꓡꓳꓸ ꓠꓬꓹ ꓕꓯ ꓕꓱ ꓡꓱ ꓐꓯ ꓥ꓿ ꓢ-ꓓꓯ ꓠꓲꓽ ꓪ ꓔꓲ ꓠꓬ ꓟꓶ ꓔꓬ ꓟ ꓡꓽ ꓢꓯꓸ ꓡꓰ ꓐꓰ ꓮ ꓡꓲ ꓕꓲ ꓣꓳ ꓔꓯ ꓖꓳ ꓓꓱ ꓡꓰ ꓠꓹ ꓟ ꓧꓪ ꓛꓳ ꓔꓬ ꓥ ꓙꓳ꓿ ꓮꓳ ꓟ ꓠꓬ ꓪꓴ-ꓢ ꓟꓲꓽ ꓙꓬ ꓗꓪ ꓪꓴ-ꓢ ꓤ ꓠꓱ ꓐꓴ ꓮ ꓡꓲ ꓕꓲ ꓣꓳ ꓟ ꓮ ꓡꓲ ꓕꓲ ꓫꓸ ꓟ ꓗꓪ ꓬꓲ ꓘꓶꓽ ꓘꓴˍ ꓥ꓾ ꓬꓲ ꓚꓱꓹ ꓗꓪ ꓬꓲ ꓚꓱꓹ ꓚꓱꓹ ꓡ ꓥ ꓐꓯ ꓓꓴ ꓟ ꓔꓯ ꓢꓲ ꓕꓱ ꓡꓱ ꓧꓪ ꓛꓳ ꓔꓬ ꓟ ꓕꓲ ꓫꓵꓽ ꓥ꓿ ꓬꓲ ꓕꓲ ꓟ ꓕꓲ ꓫꓵꓽ ꓟ ꓔꓯ ꓢꓯꓼ ꓐꓽ ꓐꓷ꓾ ꓕꓲ ꓟ ꓔꓯ ꓜꓱꓽ ꓦ ꓜꓶꓸ ꓜꓶꓸ ꓩꓴ ꓠ ꓔ ꓐꓷ꓾ ꓕꓲ ꓣꓳ ꓟ ꓔꓯ ꓪꓴ-ꓢ ꓟꓲꓽ ꓙꓬ ꓗꓪ ꓟꓬ ꓜꓳꓽ ꓕꓶꓸ ꓬꓯꓼ ꓐꓷ꓾ ꓕꓱ ꓟ ꓚꓳ ꓐꓳ ꓣꓳ ꓞꓰꓻ ꓩꓴ ꓠ ꓔ ꓐꓷ꓾ ꓬꓲ ꓛꓲ ꓒꓯꓼ ꓟ ꓡꓯꓼ ꓶꓸ ꓕꓲ ꓐꓽ ꓪ ꓚꓵꓹ ꓞꓰꓻ ꓩꓴ ꓠ ꓔ ꓐꓷ ꓐꓯ ꓠꓴ ꓟ ꓣꓳ ꓔꓯ ꓛꓲ ꓜꓲ ꓖꓴ ꓢꓴ ꓟ꓾ ꓠꓲꓹ ꓖꓳꓼ ꓢꓴ ꓟ꓾ ꓐꓬ ꓡꓰ ꓝꓲ ꓢꓴ ꓟ꓾ ꓪꓴ-ꓢ ꓠꓲꓹ ꓒꓴˍ ꓟ ꓚꓱꓹ ꓗꓪ ꓟꓽ ꓫꓱꓽ ꓐ ꓡ ꓠꓹ ꓟ ꓚꓴꓽ ꓬꓲꓹ ꓓꓶꓽ ꓢꓴ ꓟ ꓠꓬ ꓢ-ꓓꓯ ꓥ꓿ ꓢ-ꓓꓯ ꓠꓬ ꓣꓳ ꓔꓯ ꓐꓬ ꓡꓰ ꓠꓹ ꓟ꓾ ꓫꓸ ꓡꓰ ꓠꓹ ꓟ ꓪꓴꓽ ꓧꓶ ꓟꓲꓽ ꓟꓯꓻ ꓝꓲ ꓢꓴ ꓟ ꓥꓳ꓿ ꓗꓸ ꓠꓯꓸ ꓣꓳ ꓢ-ꓓꓯ ꓐꓯ ꓘꓶ ꓔꓯ ꓠ ꓠꓹ ꓕꓯ ꓕꓲ ꓞꓲꓼ ꓕꓲ ꓑ ꓟ ꓬꓲ ꓐꓰ ꓕꓲ ꓪꓺꓼ ꓫꓸ ꓙꓵˍ ꓟ ꓟꓵꓽ ꓗꓪ ꓔꓬ ꓓꓴ ꓥ꓿ ꓖꓳ ꓡꓱ ꓠꓬꓲ ꓢ-ꓓꓯ ꓟꓲꓽ ꓠꓬ ꓢ ꓟꓲꓽ ꓕꓲ ꓫꓵꓽ ꓠꓲꓹ ꓟꓽ ꓙꓳ꓾ ꓗꓹ ꓛꓲ ꓟꓲꓽ ꓕꓲ ꓫꓵꓽ ꓟꓽ ꓙꓳ꓾ ꓠꓲꓹ ꓖꓳꓼ ꓢꓴ ꓮꓽ ꓓꓲ ꓠꓲꓹ ꓖꓳꓼ ꓢꓲ ꓠꓲ ꓣꓳ ꓔꓯ ꓟꓸ ꓒꓬꓽ ꓢꓲ ꓪꓴ-ꓢ ꓐꓰ ꓛꓴꓽ ꓙꓳ ꓡꓯꓽ ꓘꓳ ꓢꓴ ꓒꓬꓱꓼ ꓡ ꓝꓲˍ ꓟ ꓟꓬꓱꓽ ꓓꓽ ꓟ ꓓꓰꓽ ꓬꓰˍ ꓥ ꓐꓯ ꓠꓴ ꓟ ꓪꓴꓸ ꓟ ꓠꓬ ꓢ-ꓓꓯ ꓟꓲꓽ ꓟ ꓥ ꓪ꓿ ꓠꓬꓲꓸ ꓟꓲ ꓞꓳ ꓤ ꓪꓽ ꓤ ꓐꓱ ꓶ ꓪꓴ-ꓢ ꓚꓴꓽ ꓬꓲꓹ ꓢꓯꓼ ꓟꓬ ꓝꓸ ꓟꓶ ꓠꓹ ꓟ ꓟꓲ ꓠꓯ ꓡ ꓞꓳ ꓐꓱ ꓶ ꓪꓴ-ꓢ ꓬꓲ ꓬꓰ ꓔ ꓟ ꓟꓬꓱꓽ ꓐꓬꓱꓼ ꓘꓶꓽ ꓠꓬ ꓮꓸ ꓫꓵ ꓥ ꓡ ꓐꓯ ꓕꓯ ꓠꓬ ꓦꓲ-ꓐꓬꓱ 11 ꓕꓱ 6 ꓝꓲꓸ ꓗꓪ ꓡꓳꓸ ꓠꓬꓹ ꓕꓯ ꓙꓵꓻ ꓠꓲꓹ ꓗꓪ ꓐꓰ ꓬꓰ-ꓢꓴ ꓠꓵꓻ ꓠꓲꓹ ꓔꓯ ꓘꓳ ꓣꓴ ꓥ ꓠꓬ ꓙꓵꓻ ꓠꓲꓹ ꓗꓪ ꓐꓰ ꓢꓯꓸ ꓔꓬ ꓠꓹ ꓟ꓾ ꓙꓵꓻ ꓠꓲꓹ ꓗꓪ ꓐꓰ ꓚꓬꓴ ꓟꓶ ꓠꓹ ꓟ ꓪꓴ-ꓢ ꓬꓲ ꓠꓲꓹ ꓡꓶꓽ ꓥ꓿ ꓞꓳ ꓤ ꓐꓱ ꓶ ꓠꓬ ꓮꓸ ꓫꓵ ꓪꓴꓸ ꓠꓬꓲ ꓙꓵꓻ ꓠꓲꓹ ꓢꓲꓽ ꓫꓬ ꓔꓳ ꓗꓪ ꓙꓳˍ ꓟ ꓐꓳ ꓔ ꓟ ꓮꓽ ꓠꓱ ꓢꓴ ꓔꓯ ꓒꓬꓱꓼ ꓡ ꓗꓷ ꓟ ꓮꓽ ꓙꓵ ꓠꓬ ꓠꓴ ꓟꓬ ꓢꓶꓽ ꓡꓰ ꓟꓳꓻˍ ꓡ ꓟꓽ ꓟꓳꓻˍ ꓡꓯ꓿ ꓚ ꓟꓸ ꓢꓴ ꓠꓲ ꓚ ꓟꓸ ꓔꓬ ꓟꓲꓽ ꓦꓲ ꓥꓳꓽ ꓤ ꓡꓰ ꓐꓰ ꓢꓲꓽ ꓫꓬ ꓔꓳ ꓗꓪ ꓐꓳ ꓠꓽ ꓐꓳ ꓔ ꓥꓳ꓿ ꓐꓳ ꓔ ꓖꓶ ꓠꓲ ꓖꓳ ꓟ ꓗꓸ ꓚꓵ ꓟ ꓣꓳ ꓠꓬ ꓢꓶꓽ ꓧꓪꓽ ꓖꓳ ꓓꓱ ꓟꓬ ꓢꓶꓽ ꓡꓰ ꓟꓽ ꓟꓳꓻ꓿ ꓬꓰ-ꓢꓴ ꓡꓯꓼ ꓐꓳ ꓔꓶꓸ ꓓꓴ ꓮꓽ ꓕꓯ ꓮꓽ ꓕꓯ ꓢꓰꓼ ꓥꓳ꓿ ꓖꓳ ꓡ ꓖꓳ ꓕꓽ ꓗꓪ ꓠꓽ ꓫꓵꓻ ꓥꓳ꓿ ꓖꓳ ꓡꓱ ꓥ ꓟꓲ ꓬꓲ ꓑꓲꓹ ꓚꓵ ꓟ ꓫꓱꓹ ꓟꓽ ꓟꓳꓻ ꓟꓽ ꓟꓳꓻ ꓟ ꓑꓶꓸ ꓓꓴ ꓙꓵꓻ ꓠꓲꓹ ꓐꓯˍ ꓟ ꓠꓬ ꓟꓽ ꓟꓳꓻ ꓥ ꓟꓲ ꓟꓳꓻ ꓟ ꓡꓰ ꓐꓰ ꓟꓽ ꓫꓱꓹ ꓟꓶˍ ꓥ ꓟꓲ ꓫꓱꓹ ꓟꓶˍ ꓟ ꓡꓰ ꓐꓰ ꓕꓱ ꓡꓱ ꓘꓳ ꓣꓴ ꓔꓬ ꓟ ꓔꓯ ꓐꓱ ꓫꓵꓽ ꓥ꓿ ꓠꓬꓲꓸ ꓟꓲ ꓢꓲꓽ ꓫꓬ ꓔꓳ ꓗꓪ ꓙꓳˍ ꓟ ꓐꓯ ꓘꓶ ꓕꓱ ꓟ ꓪꓴ-ꓢ ꓤ ꓔꓲ ꓬꓰ-ꓢꓴ ꓙꓲ-ꓢꓴ ꓠꓬ ꓡꓴꓽ ꓘꓹ ꓕꓳ ꓶ 23 ꓕꓱ 44꓾ 45 ꓗꓪ ꓡꓳꓸ ꓠꓬ ꓕꓯ 12 ꓙꓵꓹ ꓗꓪ ꓐꓰ ꓟꓶꓼ ꓘꓶꓽ ꓢ ꓙꓵꓹ ꓗꓪ ꓛꓲ ꓕꓲ ꓟꓵꓽ ꓡꓱꓸꓼ ꓠꓯ ꓞꓲꓹ ꓡꓰ ꓢꓲ ꓬꓰ-ꓢꓴ ꓡꓲ ꓠꓲ ꓥꓪ ꓪꓴ-ꓢ ꓪꓽ ꓮꓸ ꓫꓵ ꓪꓴꓸ ꓠꓬꓲ ꓥꓪ ꓔꓯ ꓒꓲꓼ ꓗꓷ ꓡ ꓐꓯ ꓠ ꓗꓷ ꓡꓰ ꓟ ꓠꓬ ꓠꓴ ꓐꓰ ꓥꓪ ꓣꓳꓽ ꓙꓵꓽ ꓢꓴ ꓛꓬꓻ ꓒꓵꓽ ꓬꓲ ꓟꓯꓻ ꓙ ꓟ ꓑꓶꓸ ꓓꓴ ꓮꓽ ꓢꓳꓹ ꓬꓲ ꓪꓴꓸ ꓕꓲ ꓘꓶꓽ ꓗꓪ ꓜꓲꓽ ꓟꓴꓽ ꓐꓯ ꓗꓷ ꓟ ꓫꓸ ꓕꓱ ꓙ ꓢꓴ ꓐꓯ ꓟ ꓬꓲ ꓟꓲꓽ ꓓꓽ ꓟ ꓕꓱ ꓡꓱ ꓬꓰ ꓗꓷ ꓟ ꓑꓶꓸ ꓓꓴ ꓣꓳꓽ ꓠꓬ ꓳꓸ ꓟ ꓔꓯ ꓙꓵꓽ ꓢꓲ ꓠꓲ ꓥꓳ ꓢꓲ ꓒꓽ ꓥꓪ ꓐꓱ ꓶ ꓥꓳ ꓥꓳ ꓐꓯ ꓓꓴ ꓟ ꓙꓵꓻ ꓠꓲꓹ ꓐꓯ ꓟ ꓠꓬ ꓟꓽ ꓟꓳꓻ ꓖꓶ ꓟꓳꓻ ꓟ ꓡꓰ ꓐꓰ ꓟꓽ ꓫꓱꓹ ꓟꓳꓻ ꓖꓶ ꓫꓱꓹ ꓟꓳꓻ ꓟ ꓡꓰ ꓐꓰ ꓕꓱ ꓡꓱ ꓐꓰ ꓠꓲꓹ ꓟ ꓠꓯꓸꓼ ꓗꓪ ꓮꓽ ꓙꓵ ꓘꓳ ꓣꓴ ꓔ ꓟ ꓕꓱ ꓟ ꓔꓯ ꓐꓯ ꓔꓬ ꓫꓵꓽ ꓥ꓿ ꓖꓳ ꓡꓱ ꓠꓬꓲ ꓠꓬꓲꓸ ꓟꓲ ꓣꓳ ꓘꓴ ꓜꓲ ꓞꓳ ꓦꓬꓼ ꓠꓬꓲ ꓗꓪ ꓠꓬ ꓙꓵꓻ ꓠꓲꓹ ꓗꓪ ꓐꓰ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓶ ꓚꓱꓹ ꓓꓽ ꓟ ꓣꓳ ꓔꓯ ꓟꓳꓸ ꓖꓶ ꓡ ꓟ ꓥ ꓪ꓿ ꓖꓳ ꓡꓱ ꓥ ꓟꓲ ꓢꓯꓼ ꓟꓬ ꓝꓸ ꓟꓶ ꓐꓯ ꓟ ꓕꓱ ꓟ ꓠꓽ ꓠꓲ ꓬ-ꓗꓴ ꓕꓳ ꓶ 2 ꓕꓱ 19 ꓝꓲꓸ 20 ꓝꓲꓸ ꓗꓪ ꓡꓳꓸ ꓠꓬ ꓕꓯ ꓙꓵꓻ ꓠꓲꓹ ꓟꓶ ꓕꓯ ꓝꓸ ꓠ ꓔ ꓙꓲˍ ꓟ ꓠꓬ ꓬꓰ-ꓢꓴ ꓥꓪ ꓐꓱ ꓶ ꓫꓵꓻˍ ꓟ ꓔꓯ ꓝꓸ ꓐꓹ ꓐ ꓐꓰ ꓢꓲꓽ ꓫꓬ ꓟ ꓟꓲ ꓗꓪ ꓐꓰ ꓗꓳꓸ ꓓꓵ ꓔꓲ ꓪꓴꓸ ꓕꓯ ꓠꓬ ꓙꓵꓻ ꓠꓲꓹ ꓘꓳ ꓣꓴ ꓟꓶ ꓡꓰ ꓕꓯ ꓢꓯꓼ ꓟꓬ ꓝꓸ ꓟꓶ ꓡꓰ ꓫꓵꓽ ꓥ ꓪ꓿ ꓢꓯꓼ ꓟꓬ ꓝꓸ ꓟꓶ ꓡꓰ ꓗꓸ ꓠꓯꓸ ꓠꓲ ꓪꓴꓸ ꓗꓪ ꓚꓳꓸ ꓠꓲ ꓬꓰ ꓓꓳ ꓡ ꓟ ꓟꓲꓽ ꓟꓬꓱꓽ ꓐꓬꓱꓼ ꓘꓶꓽ ꓟ ꓝꓸ ꓠ ꓔ ꓪ ꓫꓵꓽ ꓬꓰ ꓓꓳ ꓡ ꓟ ꓟꓲꓽ ꓝꓸ ꓠ ꓔ ꓥ ꓐꓯ ꓠꓴ ꓟ ꓔꓯ ꓟꓲ ꓕꓽ ꓟꓲ ꓡꓰ ꓝꓲ꓿ ꓙꓵꓻ ꓓꓰꓽ ꓖꓼ ꓡꓳˍ ꓥꓳ꓾ ꓙꓵꓻ ꓓꓰꓽ ꓖꓼ ꓡꓳˍ ꓥꓳ꓾ ꓮꓸ ꓫꓵ ꓬꓰ ꓟꓽ ꓛꓵꓳ ꓐꓯ ꓪꓰ ꓫꓵꓽ ꓠꓯ ꓟꓽ ꓙꓳ꓿ ꓔꓯ ꓥꓳꓽ ꓗꓪ ꓣꓳ ꓓꓵꓽ ꓙꓽ ꓠꓬꓹ ꓕꓯ ꓕꓱ ꓡꓱ ꓓꓵꓽ ꓙꓽ ꓟꓶ ꓡ꓿ ꓢ-ꓘꓰ-ꓬꓴ ꓔꓯ ꓟꓳꓸ ꓡꓴꓽ ꓘꓹ ꓕꓳ ꓶ 19 ꓕꓱ 1 ꓝꓲꓸ ꓗꓪ ꓢ-ꓘꓰ-ꓬꓴ ꓔꓯ ꓟꓳꓸ ꓓꓵꓽ ꓙꓽ ꓠꓬꓹ ꓕꓯ ꓙꓱ-ꓡꓲ-ꓘꓳ ꓡꓳ ꓒꓱ ꓗꓪ ꓢꓲ-ꓢ ꓪ ꓔꓲ ꓐꓱ ꓶ ꓬꓲ ꓫꓴ ꓐꓶꓽ ꓖꓼ ꓔꓬ ꓟ ꓬꓲ ꓫꓴ ꓖꓳ ꓢꓴ ꓗꓳꓸ ꓬꓰ ꓖꓼ ꓢꓴ ꓕꓲ ꓣꓳ ꓥ ꓪ꓿ ꓖꓳ ꓡꓱ ꓥ ꓟꓲ ꓬꓰ-ꓢꓴ ꓬꓲ ꓦꓲ ꓗꓪ ꓓꓵꓽ ꓡ ꓢꓲ ꓘꓳ ꓣꓴ ꓟꓶ ꓡꓰ ꓕꓯ ꓬꓲ ꓠꓲꓹ ꓟ ꓠꓬ ꓫꓵꓽ ꓮ ꓡꓲ ꓓꓵꓽ ꓙ ꓡ꓿ ꓮꓽ ꓟ ꓔꓯ ꓘꓳꓹ ꓜꓽ ꓗꓷ ꓠꓬ ꓕꓲ ꓒꓯꓼ ꓟ ꓔꓯ ꓠꓬ ꓡꓲ ꓒꓯꓼ ꓝꓱꓹ ꓖꓶˍ ꓥꓳ꓾ ꓡꓲ ꓖꓶˍ ꓥꓳ ꓐꓯꓳ ꓡꓯ꓿ ꓳꓸ ꓟ ꓬꓰ ꓓꓳ ꓡ ꓟ ꓟꓲꓽ ꓥꓳ ꓡꓯ꓿ ꓮ ꓕꓯ ꓠꓬ ꓥꓪ ꓙꓳˍ ꓟ ꓖꓴꓽ ꓙꓴꓽ ꓠꓬꓲ ꓐꓶꓽ ꓘꓶꓽ ꓕꓲ ꓐꓶꓽ ꓟ ꓠꓬ ꓫꓸ ꓢꓴ ꓔꓯ ꓖꓶˍ ꓥꓳ꓿ ꓬꓲ ꓠꓬ ꓞꓳ ꓐꓳ ꓓꓽ ꓟ ꓥ ꓟ ꓑꓶꓸ ꓓꓴ ꓕꓱ ꓡꓱ ꓐꓯ ꓩꓴ ꓡ ꓪ꓿ ꓧꓶꓸ ꓕꓯ ꓮꓸ ꓫꓵ ꓖꓶ ꓗꓴꓸ ꓢꓲ ꓧꓶꓸ ꓕꓯ ꓠꓽ ꓥ ꓪ ꓡ ꓝꓲ꓾ ꓥ ꓪ ꓡ ꓝꓲ ꓐꓯ ꓓꓴ ꓟ ꓓꓵꓽ ꓙˍ ꓥꓳ꓿ ꓖꓳ ꓡꓱ ꓥ ꓟꓲ ꓬꓰ-ꓢꓴ ꓘꓳ ꓣꓴ ꓟꓶ ꓡꓰ ꓕꓯ ꓢ-ꓘꓰ-ꓬꓴ ꓬꓲ ꓠꓲꓹ ꓟ ꓠꓯꓸꓼ ꓗꓪ ꓓꓵꓽ ꓙ ꓚꓱꓹ ꓬꓲ ꓫꓵꓽ ꓬꓰ ꓓꓳ ꓡ ꓟ ꓬꓲ ꓫꓵꓽ ꓳꓸ ꓟ ꓠꓽ ꓠꓲ ꓙꓵꓻ ꓠꓲꓹ ꓙꓳˍ ꓕꓯ ꓟꓲꓽ ꓝꓸ ꓞꓹ ꓐꓯˍ ꓟ ꓠꓬ ꓳꓸ ꓡꓰ ꓝꓸ ꓡ ꓠꓴ ꓐꓯ ꓫꓵꓽ ꓥ꓿ ꓒꓲ-ꓡꓲ-ꓒꓲ ꓕꓳ ꓶ 3 ꓕꓱ 8 ꓝꓲ ꓠꓯꓸꓼ ꓗꓪ ꓒꓳ-ꓡꓳ ꓠꓬ ꓖ-ꓟ-ꓡꓲ-ꓬ ꓡꓯꓼ ꓒꓯꓹ ꓗꓪ ꓢꓳ ꓓꓳ ꓡꓰ ꓢꓴ ꓓꓻ ꓒ ꓓꓯꓽ ꓟ ꓙꓵꓽ ꓗ ꓟꓸ ꓒ ꓓꓽ ꓟ ꓕꓲ ꓟ ꓥꓳ꓿ ꓮ ꓡꓲ ꓐꓯ ꓟꓽ ꓠ ꓢꓴ ꓕꓲ ꓣꓳ ꓥꓳ꓿ ꓬꓲ ꓠꓬ ꓐꓳ ꓗꓸ ꓔꓯꓹ ꓢꓲ ꓣꓳ ꓢꓲꓽ ꓫꓬ ꓦꓲ ꓗꓪ ꓔꓬ ꓢꓲ ꓠꓲ ꓑ ꓫꓬꓼ ꓐꓴ ꓔꓯ ꓮꓸ ꓙꓬ ꓕꓲ ꓗꓶꓸ ꓔꓯꓹ ꓡꓰ ꓠꓬ ꓕꓲ ꓫꓵꓽ ꓕꓲ ꓫꓵꓽ ꓔꓯꓹ ꓡꓰ ꓠꓬ ꓑꓸ ꓑꓸ ꓕꓲ ꓚꓬ ꓔꓯꓹ ꓡꓰ ꓠꓬ ꓐꓯ ꓢꓲ ꓢ ꓢ ꓕꓲ ꓜꓶꓻ ꓡꓱꓸꓼ ꓜꓽ ꓠꓬꓲ ꓕꓲ ꓗ ꓒ-ꓡꓲ-ꓢꓷ ꓤ ꓒ-ꓡꓲ-ꓢꓷ ꓙꓵꓽ ꓪ ꓙꓳ ꓙꓳ ꓣꓱꓽ ꓢꓴ ꓣꓱꓽ ꓠꓸ ꓫꓵꓽ ꓟ ꓥꓳ꓿ ꓣꓳ ꓟ ꓔꓯ ꓢ ꓪꓯ ꓡꓰ ꓠꓲ ꓦꓵꓻ ꓕꓯ ꓡꓰ ꓣꓳ ꓟ ꓡ ꓞꓳ ꓒꓬꓱꓼ ꓡꓳ ꓫꓵꓽ ꓕꓲ ꓟ ꓙꓵꓽ ꓪ ꓘꓶꓸ ꓙꓳ꓿ ꓖꓳ ꓡꓱ ꓥ ꓟꓲ ꓬꓰ-ꓢꓴ ꓙꓲ-ꓢꓴ ꓔꓯ ꓢꓷꓸ ꓡꓰ ꓕꓯ ꓧꓶꓸ ꓕꓯ ꓬꓲ ꓐꓬꓱꓼ ꓙꓲ ꓖꓴ ꓙꓳˍ ꓟ ꓟꓬꓱꓽ ꓙꓵꓽ ꓔꓯ ꓠꓬ ꓑꓹ ꓒꓲꓼ ꓗꓷ ꓓꓴ ꓚꓬꓹ ꓗꓷ ꓙꓳ꓿ ꓒꓲ-ꓡꓲ-ꓒꓲ ꓕꓳ ꓶ ꓠꓯꓸꓼ ꓗꓪ ꓣꓳ ꓔꓯ ꓟꓸ ꓖꓶ ꓡ ꓕꓯ ꓖꓳ ꓡꓱ ꓐꓯ ꓐꓷ꓿ ꓢ ꓕꓱ ꓦꓰꓼ ꓝꓲ ꓠꓯꓸꓼ ꓗꓪ ꓙꓲ-ꓢꓴ ꓐꓱ ꓶ ꓒꓲꓼ ꓓꓴ ꓚꓬꓹ ꓗꓷ ꓐꓯ ꓢꓲ ꓬꓲ ꓠꓽ ꓬꓲ ꓔꓬ ꓖꓴ ꓡꓰ ꓟꓽ ꓙꓳ꓾ ꓬꓲ ꓦꓲ ꓢꓲ ꓟ ꓡꓰ ꓟꓽ ꓙꓳ ꓗꓪ ꓛꓲ ꓐꓶꓽ ꓶ ꓡꓰ ꓡ ꓛꓲ ꓡꓰ ꓚꓳ ꓗꓽ ꓔ ꓓꓴ ꓟ ꓠꓬ ꓠꓴ ꓕꓲ ꓖ ꓕꓲ ꓖ ꓕꓲ ꓚꓳ ꓝꓲ ꓓꓴ ꓒꓳ-ꓡꓳ ꓡꓰ ꓶꓼ ꓓꓳ ꓫꓱꓹ ꓓꓳ ꓮꓽ ꓘꓶꓹ ꓢꓯꓼ ꓕꓵꓼ ꓗꓷ ꓪ꓿ ꓮ-ꓢꓲ-ꓬ ꓕꓲ ꓟꓵꓽ ꓡꓱꓸꓼ ꓗꓪ ꓣꓳ-ꓟ ꓟꓵꓽ ꓗꓪ ꓛꓲ ꓐꓯ ꓖꓴ ꓟꓽ ꓓ ꓓ ꓕꓱ ꓡꓱ ꓢꓯꓼ ꓕꓵꓼ ꓗꓷ꓿ ꓝꓲ ꓓꓴ ꓒꓳ-ꓡꓳ ꓢꓯꓼ ꓕꓵꓼˍ ꓟ ꓠꓬ ꓢꓲꓽ ꓫꓬ ꓔꓳ ꓪ ꓗꓷ ꓔ ꓟ ꓞꓲ ꓢ ꓞꓲ ꓡꓲ ꓑꓶ ꓛꓲ ꓣꓳ ꓔꓯ ꓕꓱ ꓡꓱ ꓐꓳ ꓖꓶ ꓦ ꓬꓲ ꓓꓴ ꓟ ꓥ ꓪ꓿ ꓕꓱ ꓡꓱ ꓥꓳ꓿ ꓮꓸ ꓫꓵ ꓪꓴꓸ ꓠꓬꓲ ꓢꓯꓼ ꓟꓬ ꓘꓳ ꓣꓴ ꓟꓶ ꓡ ꓕꓽ ꓠꓽ ꓙꓱ-ꓣꓴ-ꓢ-ꓡꓱ ꓗꓪ ꓠꓬꓲ ꓟꓽ ꓠ ꓣꓳ ꓟ ꓠꓬꓲ ꓙ ꓖꓪ ꓙ ꓔꓶ ꓚꓳ ꓠ ꓖꓴ ꓮ ꓕꓲ ꓬꓯꓼ ꓗꓪ ꓚꓳ ꓪꓴꓸ ꓔꓴ ꓬꓲ ꓕꓲ ꓘꓹ ꓕꓲ ꓘꓹ ꓗꓪ ꓶꓼ ꓓꓳ ꓫꓱꓹ ꓓꓳ ꓚꓬꓸ ꓟ ꓢꓯꓼ ꓡꓰ ꓦ ꓠꓬꓲ ꓟꓽ ꓟꓶ ꓗꓪ ꓛꓲ ꓟꓲꓽ ꓟ ꓕꓱ ꓡꓱ ꓒꓬꓱꓼ ꓡ꓿ ꓖꓳ ꓡꓱ ꓠꓬꓲ ꓦ ꓡꓱ ꓢꓴ ꓠꓽ ꓦ ꓡꓱ ꓠꓬꓲ ꓕꓲ ꓖꓽ ꓙꓲˍ ꓥꓳ꓿ ꓮꓸ ꓫꓵ ꓟꓽ ꓛꓲ ꓙꓲ ꓗꓷ ꓠꓬ ꓢꓯꓼ ꓟꓬ ཙ ꓟꓶ ꓗꓴ ꓒꓲ ꓟꓽ ꓓ ꓪꓴ-ꓢ ꓡꓰ ꓬꓲ ꓟꓽ ꓢꓲ ꓩꓴ ꓡ ꓮ ꓕꓯ ꓥ ꓟꓲ ꓕꓱ ꓡꓱ ꓥꓳ ꓐꓯ ꓗꓹ ꓠꓬ ꓟ ꓠꓬ ꓬꓲ ꓖꓳ ꓡꓰ ꓥ꓿ ꓮꓽ ꓠꓱ ꓝꓲ ꓓꓴ ꓒꓳ-ꓡꓳ ꓐꓴ ꓥ ꓟꓲ ꓙꓲ ꓠꓲꓹ ꓙꓳ ꓢꓯꓼ ꓟꓬ ཙ ꓟꓶ ꓐꓯ ꓢꓲ ꓠꓲ ꓙꓱ-ꓣꓴ-ꓢ-ꓡꓱ ꓗꓪ ꓡꓰ ꓟꓽ ꓔꓲ ꓠꓬ ꓬꓲ ꓖꓳ ꓡꓱ ꓚꓳ ꓕꓯ ꓓꓴ ꓟ ꓥ ꓪ ꓐꓯ ꓓꓴ ꓟ ꓙꓽ ꓜꓲꓼ ꓠ ꓗꓹ ꓡꓳ꓿ ꓪꓴꓸ ꓟ ꓡꓰ ꓟꓽ ꓞꓲ ꓞꓳ ꓤ ꓐꓱ ꓶ ꓠꓽ ꓠꓲ ꓪꓴ-ꓢ ꓡꓯꓼ ꓒꓯꓹ ꓗꓪ ꓓꓰꓽ ꓔꓬ ꓠꓹ ꓟ ꓪꓴ-ꓢ ꓬꓲ ꓠꓲꓹ ꓡꓶꓽ ꓥ꓿ ꓪꓴ-ꓢ ꓡꓰ ꓙꓲˍ ꓟ ꓠꓯꓸꓼ ꓗꓪ ꓓꓰꓽ ꓔꓬ ꓠꓹ ꓟ ꓪꓴ-ꓢ ꓠꓲꓹ ꓡꓶꓽ ꓥ꓿ ꓬꓳ-ꓦ ꓞꓲ ꓕꓱ ꓠꓬꓲꓽ ꓞꓲ ꓦꓰꓼ ꓠꓬꓲꓽ ꓞꓲ ꓗꓴ ꓝꓲꓸ ꓗꓪ ꓥꓪ ꓐꓹ ꓐ ꓡꓯꓼ ꓒꓯꓹ ꓗꓪ ꓕꓱ ꓡꓱ ꓔꓬ ꓐꓯ꓿ ꓕꓱ ꓡꓱ ꓔꓬ ꓠꓹ ꓟ ꓠꓬꓲꓸ ꓟꓲ ꓣꓳ ꓜꓴꓻ ꓖꓶ ꓐꓹ ꓐ ꓡꓯꓼ ꓒꓯꓹ ꓗꓪ ꓔꓬ ꓧꓪꓽ ꓠꓲꓹ ꓔꓲ ꓗꓪ ꓡ ꓥꓳ꓿ ꓪꓽ ꓘꓴ ꓦꓲ ꓗꓪ ꓬꓲ ꓔꓯ ꓫꓱꓸ ꓖꓶˍ ꓟ ꓖꓶ ꓐꓹ ꓐ ꓡꓯꓼ ꓒꓯꓹ ꓗꓪ ꓔꓬ ꓠꓬꓲ ꓪꓽ ꓘꓴˍ ꓟ ꓖꓶ ꓥꓳ꓾ ꓟꓸ ꓟꓲ ꓠ ꓠꓹ ꓟ ꓖꓶ ꓥꓳ꓾ ꓜꓲꓼ ꓦꓲ ꓗꓪ ꓡ ꓟ ꓮꓽ ꓙꓵ ꓪꓴ-ꓢ ꓔꓯ ꓪꓴꓸ ꓓꓵ ꓕꓵꓼ ꓡ ꓟ ꓠꓬ ꓣꓳ ꓖꓶ ꓐꓹ ꓐ ꓪꓴ-ꓢ ꓬꓲ ꓡꓯꓼ ꓒꓯꓹ ꓗꓪ ꓔꓬ ꓧꓪꓽ ꓠꓲꓹ ꓕꓱ ꓡꓱ ꓜꓲꓼ ꓡꓯꓽ ꓘꓳ ꓐ ꓡ ꓟ ꓥꓳ꓿ ꓕꓱ ꓟ ꓢꓯꓼ ꓕꓽ ꓐ ꓡꓰ ꓝꓲ ꓬꓲꓼ ꓤ ꓠꓬꓲ ꓤ ꓐꓴ ꓐꓹ ꓐ ꓡꓯꓼ ꓒꓯꓹ ꓗꓪ ꓟꓽ ꓔꓬ ꓮꓽ ꓠꓱ ꓗꓪ ꓟ ꓡ ꓞꓳ ꓔꓯ ꓣꓳ ꓡꓳꓸ ꓠꓬꓲ ꓕꓯ ꓐꓹ ꓐ ꓡꓯꓼ ꓒꓯꓹ ꓗꓪ ꓔꓬ ꓢꓴ ꓠꓽ ꓠꓲ ꓬꓳ-ꓢꓷ ꓬꓲ-ꓙꓲ ꓟꓵꓽ ꓗꓪ ꓪꓴꓽ ꓤ ꓗꓷ ꓟ ꓬꓳ-ꓢꓷ ꓕꓱ ꓟ ꓠꓬ ꓐꓹ ꓐ ꓡꓯꓼ ꓒꓯꓹ ꓗꓪ ꓡꓰ ꓔꓬ꓿ ꓮꓸ ꓫꓵ ꓟꓵꓽ ꓗꓪ ꓑꓲ ꓡꓰ ꓑꓲ ꓮ ꓡꓲ ꓗꓪ ꓛꓲ ꓛꓲ ꓪꓴ-ꓢ ꓔꓯ ꓠꓲꓹ ꓟ ꓠꓻ ꓡꓰ ꓚꓱꓹ ꓪꓴ-ꓢ ꓗꓹ ꓟꓽ ꓛꓵꓽ ꓚꓱꓹ ꓕꓲ ꓚꓱꓹ ꓡꓰ ꓬꓲ ꓟꓽ ꓬꓰ ꓔꓱꓹ ꓔꓱꓹ ꓡꓰ ꓦꓲ ꓘꓴꓽ ꓟꓲꓽ ꓬꓰ ꓥ ꓟꓲ ꓔꓱꓹ ꓔꓱꓹ ꓡꓰ ꓒꓴ ꓒꓯꓼ ꓕꓲ ꓒꓯꓼ ꓟꓳꓻ ꓖꓶ ꓠꓲ ꓬꓲ ꓢꓲ ꓒꓽ ꓔꓯ ꓗꓽ ꓡꓲ ꓣꓳ ꓢꓲ ꓠꓲ ꓠꓲꓹ ꓔꓱꓹ ꓠꓲꓹ ꓓꓰꓽ ꓬꓰ꓿ ꓳ ꓡꓱ ꓠꓬꓲ ꓒꓳ-ꓔꓲ-ꓩ ꓠꓽ ꓪꓴ-ꓢ ꓔꓯ ꓡꓰ ꓦ ꓡꓱ ꓗꓹ ꓠꓬꓲ ꓪꓴꓸ ꓫꓵꓽ ꓥ ꓪ꓿ ꓬꓳ-ꓢꓷ ꓔꓯ ꓠꓬ ꓮꓸ ꓫꓵ ꓪꓴꓸ ꓠꓬꓲ ꓥ ꓡ ꓠꓯꓼ ꓕꓲ ꓠꓬ ꓔꓱꓹ ꓫꓬ ꓥ ꓕꓲ ꓞꓲꓼ ꓗꓪ ꓮ ꓑ ꓕꓲ ꓞꓲꓼ ꓗꓪ ꓖꓶ ꓟꓽ ꓟꓳꓻ ꓞꓳ ꓕꓲ ꓠꓬ ꓔꓲ ꓠꓲ ꓶꓼ ꓤ ꓫꓱꓹ ꓤ ꓡꓰ ꓙꓳ ꓔꓱꓹ ꓡꓰ ꓔꓱꓹ ꓦ ꓡꓱ ꓐꓳ ꓓꓻ ꓫꓵꓽ ꓬꓳ-ꓢꓷ ꓡꓰ ꓔꓳ ꓠꓬ ꓮ ꓗꓪ ꓟꓳꓻ ꓓꓻ ꓤ ꓐꓯ ꓢꓲ ꓠꓲ ꓮꓽ ꓙꓵ ꓟ ꓬꓲ ꓔꓯ ꓡꓯꓼ ꓙꓱ ꓗꓷꓳ꓿ ꓙꓵꓽ ꓠꓹ ꓟ ꓙꓵꓽ ꓪ ꓙꓵꓽ ꓡꓯꓼ ꓙꓱ ꓗꓷꓳ꓿ ꓖꓳ ꓡꓱ ꓗꓷ ꓡꓰ ꓟꓽ ꓥ ꓡ꓿ ꓖꓳ ꓡꓱ ꓥ ꓟ ꓑꓶꓸ ꓓꓴ ꓪꓴꓸ ꓟ ꓠꓯꓼ ꓬꓳ-ꓢꓷ ꓠꓽ ꓠꓲ ꓪꓴ-ꓢ ꓡꓰ ꓒꓯꓹ ꓗꓪ ꓡꓰ ꓔꓬ ꓢꓴ ꓗꓸ ꓠꓯꓸ ꓐꓯ ꓗꓸ ꓠꓯꓸ ꓠꓲꓹ ꓖꓳ ꓢꓴ ꓓꓳ ꓡ꓾ ꓠꓲꓹ ꓖꓳ ꓢꓴ ꓓꓳ ꓡꓰ ꓓꓳ ꓮ ꓡꓲ ꓓꓳ ꓓꓳ ꓪꓴ-ꓢ ꓔꓯ ꓠꓲꓹ ꓟ ꓟꓽ ꓫꓸ ꓡꓰ ꓝꓲ꓿ ꓮ ꓠꓱ ꓗꓪ ꓟ ꓪꓴ-ꓢ ꓡꓯꓼ ꓒꓯꓹ ꓗꓪ ꓡꓰ ꓔꓬ ꓢꓴ ꓓ-ꓠꓲ-ꓡꓲ ꓐꓴ ꓫꓬ-ꓓ-ꓘꓶ ꓟꓲ-ꓢ-ꓘꓶ ꓮ-ꓐꓲ-ꓠꓲ-ꓖꓳ ꓐꓴ ꓬꓲ ꓪꓽ ꓕꓲ ꓜꓴꓻ ꓟ ꓠꓴ ꓓꓵꓽ ꓙꓽ ꓠꓬꓲ ꓮ ꓡꓲ ꓥ ꓟꓲ ꓪꓴ-ꓢ ꓡꓯꓼ ꓒꓯꓹ ꓗꓪ ꓡꓰ ꓔꓬ ꓡ ꓟ ꓐꓱ ꓗꓪ ꓛꓳ ꓡꓰ ꓛꓳ꓾ ꓮꓸ ꓔꓳꓸ ꓐꓱ ꓗꓪ ꓛꓳ ꓡꓰ ꓛꓳ꓾ ꓪꓴ-ꓢ ꓡꓯꓼ ꓒꓯꓹ ꓗꓪ ꓚꓬꓴ ꓠꓽ ꓮ ꓡꓲ ꓓꓳ ꓓꓻ ꓢꓰꓽ꓿ ꓗꓳꓸ ꓑꓳꓸ ꓠꓽ ꓕꓲ ꓔꓶ ꓡꓰ ꓪꓴꓸ ꓞꓱꓽ ꓕꓲ ꓓ ꓪꓴꓽ ꓡꓰ ꓠꓲ ꓪꓴ-ꓢ ꓡꓯꓼ ꓒꓯꓹ ꓗꓪ ꓐꓰ ꓗꓳꓸ ꓑꓳꓸ ꓠꓽ ꓟꓽ ꓔꓶꓹ ꓟ ꓮ ꓡꓲ ꓥ ꓡꓰ ꓕꓲ ꓗꓪ ꓒꓵꓽ ꓗꓹ ꓠꓬꓲ ꓟ ꓓꓰꓽ ꓥꓳ꓿ ꓕꓲ ꓗꓪ ꓫꓵꓻ ꓡꓰ ꓗꓪ ꓫꓵꓻ ꓗ ꓥꓳ꓾ ꓢꓯꓸ ꓡꓰ ꓕꓲ ꓗꓪ ꓢꓯꓸ ꓗ ꓥꓳ꓿ ꓪꓴ-ꓢ ꓡꓯꓼ ꓒꓯꓹ ꓗꓪ ꓡꓰ ꓪꓴ-ꓢ ꓬꓲ ꓠꓲꓹ ꓡꓶꓽ ꓠꓯꓸꓼ ꓗꓪ ꓡꓰ ꓪꓴꓸ ꓕꓽ ꓡꓰ ꓔ ꓛꓳꓽ ꓙꓳ ꓢꓴ ꓧꓪꓸ ꓡꓰ ꓓꓻ ꓡ꓾ ꓢ-ꓓꓯ ꓠꓲꓹ ꓖꓪ ꓟ ꓚꓴꓽ ꓬꓰ ꓧꓪꓸ ꓡꓰ ꓓꓻ ꓡ꓾ ꓧꓪꓸ ꓡꓰ ꓟꓽ ꓓ ꓡ꓿ ꓬꓳ-ꓢꓷ ꓔꓯ ꓪ ꓬꓰ ꓪ ꓪ ꓬꓰ ꓪ ꓠꓴ ꓪ ꓔꓲ ꓠꓯꓸ ꓗꓪ ꓙꓵꓽ ꓢꓴ ꓜꓻ ꓙꓵꓽ ꓢꓲꓽ ꓒ ꓓꓽ ꓟ ꓓꓯ ꓡ ꓪ꓿ ꓓ-ꓠꓲ-ꓡꓲ ꓐꓴ ꓫꓬꓹ-ꓓ-ꓘꓶ ꓟꓲ-ꓢ-ꓘꓶ ꓮ-ꓐꓲ-ꓠꓲ-ꓖꓳ ꓐꓴ ꓙꓳ ꓟ ꓔꓯ ꓪ ꓫꓸ ꓟꓴ ꓪ ꓫꓸ ꓟꓴ ꓠꓬꓲ ꓟꓴꓽ ꓗꓪ ꓕꓴ ꓪ꓿ ꓕꓲ ꓡꓰ ꓔꓳ ꓠꓬꓲꓸ ꓟꓲ ꓪꓴ-ꓢ ꓡꓰ ꓒꓯꓹ ꓗꓪ ꓔꓬ ꓕꓽ ꓦ ꓕꓲ ꓛꓱꓽ ꓗꓪ ꓡꓰ ꓠꓲ ꓕꓲ ꓞꓲꓼ ꓕꓲ ꓑ ꓢꓯꓼ ꓟꓬ ꓝꓸ ꓟꓶ ꓧꓪꓽ ꓗꓳ ꓕꓲ ꓛꓱꓽ ꓗꓪ ꓡꓰ ꓠꓲ ꓬꓲ ꓪꓴꓸ ꓕꓽ ꓖꓯ ꓠꓬꓲ ꓜꓲꓼ ꓢꓴ ꓟ ꓙꓳˍ ꓥꓳ ꓢꓯ꓿ ꓮ ꓡꓲ ꓟ ꓔꓯ ꓡꓰ ꓠꓲ ꓬꓲ ꓪꓴꓸ ꓪꓴꓸ ꓔꓴ ꓪꓴꓸ ꓔꓴ ꓟ ꓗꓪ ꓠꓽ ꓘꓶꓻ ꓘꓶꓻ ꓡꓶꓽ ꓥ꓿ ꓓ-ꓠꓲ-ꓡꓲ ꓐꓴ ꓔꓯ ꓟꓬꓽ ꓘꓶꓻ ꓘꓶꓻ ꓡꓶꓽ ꓥꓳ꓿ ꓠꓴ ꓮꓸ ꓔꓳꓸ ꓧꓶꓸ ꓕꓯ ꓠꓬ ꓟꓽ ꓞꓲ ꓞꓻ ꓡ ꓠ ꓫꓸ ꓟꓴ ꓢꓴ ꓟ ꓪꓴꓸ ꓜꓴ ꓟ ꓥꓳ꓿ ꓖꓳ ꓡꓱ ꓥ ꓟꓲ ꓪꓴ-ꓢ ꓡꓯꓼ ꓒꓯꓹ ꓗꓪ ꓡꓰ ꓔꓬ ꓤ ꓠꓽ ꓮ ꓡꓲ ꓢ-ꓓꓯ ꓧꓪꓸ ꓘꓴˍ ꓡ ꓐꓯ ꓠꓽ ꓢ-ꓓꓯ ꓧꓪꓸ ꓟꓽ ꓘꓴ꓿ ꓠꓬꓲꓸ ꓟꓲ ꓣꓳ ꓓꓵꓽ ꓙꓳ ꓥ ꓟꓲ ꓓꓵ ꓡꓰ ꓥꓳ꓿ ꓕꓱ ꓗꓪ ꓣꓳ ꓥ ꓟꓲ ꓕꓲ ꓐꓱ ꓐꓱ ꓠꓬ ꓮ ꓡꓲ ꓠꓽ ꓮ ꓡꓲ ꓮꓽ ꓟꓬꓹ ꓔꓱꓹ ꓙꓳˍ ꓥ ꓣꓳ ꓖꓶ ꓠꓲ ꓟꓲ ꓠꓯ ꓥꓪ ꓦꓲ ꓟꓽ ꓥ ꓪꓰ ꓤ ꓡꓰ ꓥꓳ꓿ ꓪꓴꓸ ꓡꓰ ꓥ ꓟ ꓑꓶꓸ ꓓꓴ ꓮ ꓡꓲ ꓗꓪ ꓔꓬ ꓥ ꓟꓲ ꓪꓴ-ꓢ ꓡꓯꓼ ꓒꓯꓹ ꓗꓪ ꓔꓬ ꓤ ꓠꓽ ꓠꓴ ꓐꓱ ꓶ ꓓꓯ ꓡ ꓚꓱꓹ ꓧꓪꓽ ꓗꓳ ꓓꓱ ꓕꓲ ꓚꓱꓹ ꓗꓪˍ ꓟꓲ ꓙꓳˍ ꓥ꓿ ꓮꓽ ꓠꓱ ꓢꓴˍ ꓟꓲ ꓬꓲ-ꓙꓲ ꓟꓵꓽ ꓗꓪ ꓐ-ꓐꓲ-ꓡꓴ ꓟꓵꓽ ꓗꓪˍ ꓟꓲ ꓕꓱ ꓡꓱ ꓥ ꓐꓷ ꓐꓰ ꓙꓽ ꓜꓲꓼ ꓠ ꓗꓹ ꓡꓳ꓿ ꓖꓳ ꓡꓱ ꓥ ꓟ ꓓꓯꓽ ꓢꓲ ꓗꓪ ꓪꓴ-ꓢ ꓡꓯꓼ ꓒꓯꓹ ꓗꓪ ꓔꓬ ꓢꓴ ꓒꓲ-ꓕꓱ ꓔꓯ ꓣꓳ ꓡꓳꓸ ꓠꓬ ꓕꓯ ꓕꓱ ꓡꓱ ꓡꓳꓸ ꓟꓴ ꓓ꓿ ꓡꓴꓽ ꓘꓹ ꓕꓳ ꓶ 22 ꓕꓱ 62 ꓝꓲꓸ ꓗꓪ ꓡꓳꓸ ꓠꓬ ꓕꓯ ꓢ ꓧꓪꓸ ꓛꓬꓻ ꓡꓰˍ ꓟꓲ ꓥ ꓠꓽ ꓢ ꓧꓪꓸ ꓔꓲ ꓬꓰ-ꓢꓴ ꓔꓯ ꓟꓽ ꓢꓷꓸ ꓤ ꓟꓽ ꓢꓷꓸ ꓐꓯ ꓗꓷ ꓫꓬꓹ ꓠꓲ ꓮ ꓡꓲ ꓖꓶ ꓬꓰ-ꓢꓴ ꓮꓽ ꓖꓼ ꓖꓶ ꓡ ꓒꓵꓽˍ ꓟꓽ ꓙꓳ ꓪ꓿ ꓮ ꓡꓲ ꓥ ꓟ ꓥ ꓝꓲ ꓚꓲ ꓚ ꓕꓲ ꓛꓶꓹ ꓔꓯꓽ ꓢꓲ ꓣꓳ ꓓꓽ ꓡꓰ ꓐꓰ ꓥ ꓠꓬ ꓮꓸ ꓙꓰ ꓟ ꓗꓪ ꓔꓲ ꓞꓳꓹ ꓔꓲ ꓔꓶꓹ ꓗꓹ ꓬꓰ ꓪꓳ꓿ ꓒꓲ-ꓕꓱ ꓕꓱ ꓡꓱ ꓟꓽ ꓓꓵꓽ ꓙ꓿ ꓪꓴ-ꓢ ꓥꓪ ꓖꓶ ꓟꓽ ꓓ ꓟ ꓕꓱ ꓡꓱ ꓥꓳ ꓧꓪ ꓥꓳ ꓟ ꓮ ꓡꓲ ꓬꓰ ꓟꓽ ꓠꓳ ꓟ ꓠꓴ ꓠꓲ ꓠꓴ ꓡꓯꓼ ꓒꓯꓹ ꓔꓲ ꓢꓰꓼ ꓖꓶ ꓢꓰꓼ ꓩꓴ ꓡꓯ ꓫꓵꓻ ꓖꓶ ꓫꓵꓻ ꓗꓹ ꓥꓳ ꓠꓲ ꓮ ꓡꓲ ꓔ ꓟ ꓔ ꓝꓲ ꓠꓬꓲ ꓫꓵ ꓒꓲ-ꓕꓱ ꓕꓲ ꓟ ꓕꓲ ꓒꓵꓽ ꓠꓬ ꓠꓬ ꓐꓲ ꓓꓳ ꓠꓬꓲ ꓥꓳ ꓥꓳ ꓗꓹ ꓠꓬ ꓪꓴꓸ ꓕꓽ ꓪꓴ-ꓢ ꓬꓲ ꓔꓯ ꓫꓱꓸ ꓤ ꓟꓽ ꓥ ꓡ꓿ ꓓ-ꓪꓵ ꓔꓯ ꓣꓳ ꓓꓵꓽ ꓙ ꓠꓬꓲ ꓓ-ꓪꓵ ꓕꓱ ꓟ ꓠꓬ 2 ꓢ-ꓟꓴ-ꓬꓲ ꓕꓳ ꓶ 12 ꓕꓱ 1 ꓝꓲꓸ ꓗꓪ ꓡꓳꓸ ꓠꓬ ꓕꓯ ꓝꓴꓲ ꓓꓽ ꓟ ꓬꓰ ꓗꓷꓳ꓿ ꓐꓯ-ꓫꓲ-ꓐ ꓔꓯ ꓛꓬ ꓗꓷꓳ꓿ ꓝꓴꓲ ꓓꓽ ꓟ ꓥꓳ꓿ ꓛꓬ ꓗꓷ ꓟ ꓡꓰ ꓟꓽ ꓡꓳ꓿ ꓬꓲ ꓦꓲ ꓢꓲ ꓒꓽ ꓔꓯ ꓶꓻ ꓪ ꓢꓰꓼ ꓩꓴ ꓠꓽ ꓟ ꓚꓴꓽ ꓬꓰ ꓓꓶꓽ ꓗꓹ ꓠꓬꓲ ꓢꓲ ꓮ ꓠꓯ ꓣꓳ ꓕꓲ ꓫꓵꓽ ꓐꓯ ꓕꓲ ꓘꓶꓽ ꓡꓰ ꓖꓼ ꓖꓶ ꓟꓽ ꓓ ꓟ ꓕꓲ ꓫꓵꓽ ꓔꓯ ꓖꓳ ꓡꓱ ꓥ ꓟꓲ ꓪꓴ-ꓢ ꓠꓽ ꓡꓰ ꓔ ꓓ-ꓪꓵ ꓔꓯ ꓐꓯ ꓖꓶˍ ꓟ ꓠꓬ ꓠ-ꓔ-ꓠ ꓠꓲ ꓐꓯ ꓡ ꓪ꓿ ꓓ-ꓪꓵ ꓣꓳ ꓗꓴꓷꓼ ꓗꓪ ꓠꓽ ꓠꓲ ꓟꓶꓽ ꓛꓵꓽ ꓟ ꓟ ꓠꓬ ꓮ ꓣꓳ ꓮ ꓣꓳ ꓕꓲ ꓟ ꓙꓳˍ ꓥ꓾ ꓮ ꓣꓳ ꓟ ꓕꓲ ꓟ꓿ ꓮ ꓕꓯ ꓞꓳ ꓐꓳ ꓓꓽ ꓟ ꓠꓽ ꓮ ꓣꓳ ꓠꓽ ꓬꓲ ꓔꓴꓹ ꓟꓶꓽ ꓙꓳˍ꓿ ꓪꓴꓸ ꓢꓲ ꓠꓲ ꓪꓰ ꓙꓽ ꓟ ꓡ ꓕꓽ ꓞꓳ ꓐꓳ ꓟ ꓠꓲ ꓖꓪ ꓟꓶꓽ ꓛꓵꓽ ꓟ ꓮ ꓣꓳ ꓟ ꓢꓲ ꓬꓰ ꓣꓳ ꓐ ꓕꓱ ꓟ ꓣꓳ ꓟꓵꓽ ꓗꓪ ꓕꓲ ꓔ ꓕꓽ ꓗꓹ ꓛꓲ ꓟꓽ ꓗꓹ ꓛꓲ ꓒꓲꓼ ꓕꓲ ꓫꓬꓹ ꓫꓵꓽ ꓗꓹ ꓛꓲ ꓓꓴ ꓣꓳ ꓪꓴꓸ ꓟ ꓔꓲ ꓑ ꓔꓲ ꓗꓷ ꓝꓲ ꓓꓴꓽ ꓓꓶ ꓥ ꓥ ꓕꓲ ꓢ ꓔ ꓪꓴꓸ ꓧꓳꓽ ꓡꓰ ꓮ ꓡꓲ ꓟ ꓥ꓿ ꓪꓴꓸ ꓪꓴꓸ ꓠꓬꓲ ꓓ-ꓪꓵ ꓮꓽ ꓘꓶꓸ ꓠꓲꓹ ꓟ ꓦꓶ ꓡꓳ꓿ ꓠ-ꓔ-ꓠ ꓠꓲ ꓐꓯ ꓖꓶ ꓠꓯ ꓪꓴꓸ ꓟ ꓠꓴ ꓥꓳ꓿ ꓪꓴ-ꓡꓲ-ꓬ ꓔꓯ ꓠꓴ ꓮ ꓡꓲ ꓬꓰ ꓪ꓾ ꓬꓲ ꓤ ꓟꓶ ꓔꓯ ꓠꓴ ꓮ ꓡꓲ ꓬꓰ ꓪ꓿ ꓬꓳ ꓓꓵꓽ ꓡꓰ ꓗ ꓑꓳ ꓥ ꓟꓽ ꓘꓴ ꓔꓱꓹ ꓔꓳꓹ ꓙꓳˍ ꓚꓰꓼ ꓥꓳ꓾ ꓘꓳ ꓓꓽ ꓙꓳˍ ꓚꓰꓼ ꓥꓳ ꓐꓯ ꓪꓴꓸ ꓗꓪ ꓖꓽ ꓫꓵꓹ ꓕꓲ ꓗ ꓠꓴ ꓫꓵꓽ ꓓ-ꓪꓵ ꓔꓯ ꓗꓷ ꓔꓱꓹ ꓔꓳꓹ ꓟ ꓟꓽ ꓙꓳ ꓐꓷ꓿ ꓕꓱ ꓡꓱ ꓗꓷ ꓡꓰ ꓟ ꓤ ꓟꓶ ꓠꓬꓲ ꓠꓯꓸꓼ ꓗꓪ ꓠꓴ ꓠꓬ ꓕꓱ ꓡꓱ ꓬꓰˍ ꓟ ꓑꓶꓸ ꓓꓴ ꓠꓴ ꓦꓲ ꓗꓪ ꓕꓽ ꓪꓴꓸ ꓒꓲꓹ ꓠꓴ ꓕꓲ ꓞꓲꓼ ꓙꓳˍ ꓥꓳ꓿ ꓮ ꓡꓲ ꓬꓰ ꓟꓽ ꓠ ꓥꓪ ꓠꓬ ꓛꓬ ꓖꓴ ꓬꓲ ꓠꓬꓲ ꓫꓵꓽ ꓠꓬꓲ ꓫꓵꓽ ꓦꓬꓼ ꓟꓳꓼ ꓟꓳꓼ ꓢꓴ ꓓꓳꓽ ꓔꓬ ꓢꓲ ꓠꓲꓹ ꓜꓽ ꓟꓽ ꓜꓽ ꓕꓱ ꓡꓱ ꓓꓳꓽ ꓔꓬ ꓐꓱ ꓡꓯꓼ ꓗꓷ ꓓ-ꓪꓵ ꓗꓪ ꓜꓽ ꓟꓽ ꓠꓬꓲ ꓵ ꓔ ꓬꓲ ꓜꓽ ꓟ ꓠꓻ ꓠꓲꓹ ꓟꓽ ꓓ ꓪ꓿ ꓮ ꓕꓽ ꓜꓽ ꓠꓲꓹ ꓟ ꓢꓯꓼ ꓟꓬ ꓞꓷꓹ ꓕꓽ ꓢꓲ ꓠꓲ ꓮ ꓠꓯ ꓜꓽ ꓠꓲꓹ ꓟ ꓫꓵꓻ ꓫꓬ ꓠꓲ ꓮ ꓟꓶ ꓧꓪ ꓪꓽ ꓔꓲ ꓟ ꓠꓲꓹ ꓟ ꓫꓸ ꓫꓵ ꓡ ꓥꓳ ꓟ ꓟꓸ ꓓꓴ ꓟꓽ ꓥ ꓟ ꓐꓯ ꓢꓲ ꓒ ꓛꓬ ꓒ ꓛꓬ ꓔ ꓤ ꓮ ꓢꓳꓹ ꓡꓰ ꓢꓷꓸ ꓐꓯ ꓢꓲ ꓠꓲ ꓪꓴꓸ ꓗꓪ ꓚꓬꓴ ꓔꓴ ꓡ ꓢꓲ ꓟꓴꓽ ꓖꓪ ꓡꓰ ꓖꓪ ꓠꓲ ꓔ ꓖꓼ ꓔ ꓖꓼ ꓗ ꓡꓳ ꓐꓯ ꓓꓴ ꓟ ꓮꓸ ꓫꓵ ꓪꓴꓸ ꓠꓬꓲ ꓥ꓿ ꓬꓲ ꓝꓴꓲ ꓪꓴꓸ ꓠꓬꓲ ꓥꓳ꓿ ꓮ ꓡꓲ ꓟꓽ ꓬꓰ ꓪꓴ-ꓢ ꓠꓬ ꓮ ꓡꓲ ꓬꓰ ꓟ ꓬꓰ ꓝꓲ ꓐꓯ ꓓꓴ ꓟ ꓕꓱ ꓡꓱ ꓑꓵꓺ ꓠꓬꓲ ꓣꓳ ꓠꓯ ꓓ-ꓪꓵ ꓖꓶ ꓕꓱ ꓡꓱ ꓑꓵꓺ ꓫꓵꓻ ꓠꓬꓲ ꓣꓳ ꓪꓴ-ꓢ ꓠꓯꓸꓼ ꓗꓪ ꓞꓳ ꓟ ꓡꓰ ꓟꓽ ꓞꓲ ꓓ-ꓪꓵ ꓠꓬ ꓝꓮꓲ ꓕꓲ ꓫꓵꓽ ꓛ ꓡꓰ ꓢꓲ 2 ꓢ-ꓟꓴ-ꓬꓲ ཐོ 24 ꓕꓱ 13 14 ꓝꓲꓸ ꓗꓪ ꓡꓳꓸ ꓠꓬ ꓕꓯ ꓬꓲ-ꓢꓷ-ꓡꓰ ꓟꓯꓼ ꓟ ꓮ ꓠꓬꓲ ꓙꓳ ꓙ ꓥ ꓟꓯꓼ ꓟ ꓜꓽ ꓘꓹ ꓒ ꓟ ꓮ ꓠꓬꓲ ꓠꓬꓲ ꓟꓽ ꓠꓬꓲ ꓟ ꓗꓪ ꓐꓯ-ꓫꓲ-ꓐ ꓙꓳ ꓠꓬ ꓔꓯ ꓠꓷꓼ ꓗꓪ ꓙꓳ ꓜꓽ ꓠꓬꓲ ꓢꓲ ꓡꓳ ꓥ ꓐꓯ ꓢꓲ ꓕꓽ ꓵ ꓐꓳ ꓐꓯ ꓖꓶ ꓵ ꓥꓳ ꓙꓳ꓿ ꓕꓽ ꓡꓱ ꓐꓳ ꓐꓯ ꓖꓶ ꓡꓱ ꓥꓳ ꓙꓳ꓿ ꓙꓳ ꓐꓶꓽ ꓠꓬ ꓮ ꓠꓬꓲ ꓗꓽ ꓶ ꓗꓹ ꓟ ꓘꓪ ꓵ ꓗꓹ ꓠꓬ ꓦꓳ ꓗꓹ ꓠꓯꓸ ꓡꓺꓳ ꓦꓳ ꓟꓷꓽ ꓠꓷꓹ ꓝꓸ ꓒ ꓡ ꓤ ꓐꓯ ꓢ ꓫꓵꓽ ꓓ-ꓪꓵ ꓠꓴ ꓐꓱ ꓛꓳꓽ ꓙꓳ ꓢꓴ ꓔꓯ ꓐꓰ ꓛꓰꓹ ꓙꓰ ꓟ ꓦ ꓐ ꓢ ꓟ ꓡꓲ ꓛꓲ ꓟꓬꓽ ꓔꓬ ꓟ ꓧꓶ ꓒꓴ ꓕꓲ ꓟ ꓧꓶ ꓒꓴ ꓧꓶ ꓟ ꓫꓬꓽ ꓫꓬꓽ ꓔꓬ ꓟ ꓠꓴ ꓠꓯꓹ ꓝꓮꓲ ꓠꓬ ꓦꓲ ꓟꓶ ꓘꓳꓼ ꓢ ꓘꓳꓼ ꓠꓴ ꓗꓴꓷꓼ ꓗꓪ ꓦꓲ ꓟꓶ ꓟ ꓢ ꓘꓳꓼ ꓓꓳ ꓡ ꓟ ꓠꓴ ꓠꓯꓹ ꓝꓮꓲ ꓠꓬ ꓠꓻ ꓓꓵꓽ ꓢ ꓠꓬꓲ ꓠꓹ ꓟ ꓠꓴ ꓠꓯꓹ ꓕꓲ ꓢ ꓫꓵꓽ ꓟ ꓠꓴ ꓕꓲ ꓟ ꓢꓲ ꓤ ꓗꓹ ꓮ ꓡꓲ ꓡꓲ ꓬꓲ ꓟꓽ ꓠ ꓮ ꓡꓲ ꓑꓱ ꓑꓱ ꓫꓵ ꓗꓽ ꓠ ꓡꓳ ꓥꓳ ꓐꓯ ꓢꓲ ꓠꓲ ꓬꓲ ꓟꓶ ꓕꓴ ꓡꓰ ꓕꓽ ꓠꓯ ꓠꓻ ꓓꓵꓽ ꓢ ꓠꓬꓲ ꓟ ꓫꓵ ꓕꓽ ꓫꓵꓽ ꓟꓶꓽ ꓣꓳ ꓟꓽ ꓞꓲ ꓫꓵꓽ ꓣꓳ ꓬꓲ ꓪꓽ ꓬꓲ-ꓢꓷ-ꓡꓰ ꓟꓯꓼ ꓜꓽ ꓘꓹ ꓒ ꓕꓲ ꓣꓳ ꓟ ꓢꓯꓼ ꓙꓳ ꓪꓽ ꓠꓬꓲ ꓒ ꓟ ꓮ ꓡꓲ ꓓꓶꓽ ꓡ ꓖꓶ ꓓꓶꓽ ꓞ ꓥꓳꓽ ꓖꓶ ꓥꓳꓽ ꓡꓱ ꓫꓬꓼ ꓥꓳ ꓙ ꓠꓲ ꓓꓶꓽ ꓖꓶ ꓓꓶꓽ ꓒꓵꓽ ꓥꓳ ꓠꓻ ꓖꓶ ꓠꓻ ꓒꓵꓽ ꓥꓳ ꓫꓸ ꓖꓶ ꓫꓸ ꓙꓵ ꓒꓵꓽ ꓥꓳ ꓑꓵꓺ ꓠꓬꓹ ꓕꓲ ꓖ ꓑꓵꓺ ꓠꓬꓹ ꓕꓲ ꓖ ꓳꓸ ꓟ ꓠꓬ ꓪꓴ-ꓢ ꓡꓰ ꓒꓯꓹ ꓔꓬ ꓢꓴ ꓟ ꓥꓳ ꓡꓯ꓿ ꓪꓴ-ꓢ ꓡꓰ ꓒꓯꓹ ꓔꓬ ꓢꓴ ꓐꓯ ꓠꓯ ꓕꓱ ꓡꓱ ꓮ ꓡꓲ ꓔꓳꓹ ꓜꓳꓽ ꓡꓰ ꓠꓲ ꓔꓲ ꓗꓪ ꓔꓲ ꓠꓲ ꓫꓵꓽ ꓡꓰ ꓔꓲ ꓗꓪ ꓔꓲ ꓫꓵꓽ ꓥꓳ ꓢꓯꓸ ꓡꓰ ꓗꓪ ꓔꓲ ꓢꓯꓸ ꓥꓳ ꓐꓯˍ ꓟ ꓑꓵꓺ ꓠꓬꓹ ꓢꓴ ꓠꓬ ꓪꓴ-ꓢ ꓡꓰ ꓒꓯꓹ ꓔꓬ ꓢꓴ ꓖꓳ ꓟ ꓡꓰ ꓟꓽ ꓞꓲ ꓪꓴ-ꓢ ꓡꓰ ꓒꓯꓹ ꓟꓽ ꓔꓬ ꓢꓴ ꓠꓽ ꓮ ꓡꓲ ꓔ ꓓꓰ ꓠꓬꓲ ꓟꓸ ꓟꓲ ꓠ ꓠꓹ ꓔꓬ ꓖꓶ ꓠꓲ ꓬꓲ ꓓꓯꓽ ꓢ ꓚꓰꓹ ꓦ ꓟ ꓔꓬ ꓠꓯꓸ ꓥ ꓙ ꓖꓴ ꓘꓶꓽ ꓗꓪ ꓙ ꓞꓰꓻ ꓡꓰ ꓕ ꓜꓽ ꓟ ꓬꓲ ꓘꓪ ꓟꓽ ꓓꓵ ꓕ ꓟꓽ ꓣꓱꓻ ꓡ ꓟ ꓡꓰ ꓐꓰ ꓮ ꓠꓬꓲ ꓠ ꓠꓹ ꓠꓬꓽ ꓖꓶ ꓠꓲ ꓛꓳ ꓓꓳ ꓡ ꓟ ꓟꓽ ꓙꓳ꓿ ꓳꓸ ꓟ ꓬꓴ-ꓓ ꓔꓯ ꓢꓪꓸ ꓟꓶ ꓓ ꓬꓴ-ꓓ ꓠꓲꓹ ꓟ ꓠꓽ ꓬꓲ ꓒꓲꓽ ꓓꓰ ꓗꓪ ꓞꓰꓻ ꓡꓰ ꓟ ꓜꓽ ꓫꓵꓸ ꓥ ꓢꓲ ꓠꓲ ꓬꓰ-ꓢꓴ ꓗꓸ ꓠꓯꓸ ꓢ ꓘꓳ ꓐꓶꓽ ꓛꓲ ꓖ ꓡꓯ ꓖ ꓧꓪ ꓖꓶ ꓠꓲ ꓘꓴꓽ ꓠꓴ ꓟ ꓔꓲ ꓔꓲ ꓙꓳˍ ꓢꓴ ꓟꓽ ꓙꓳ꓿ ꓬꓲ ꓘꓴꓽ ꓟ ꓕꓲ ꓪꓴꓽ ꓘꓴꓽ ꓙ ꓟꓽ ꓥ ꓟ ꓕꓲ ꓔꓴ ꓒꓯꓼ ꓟ ꓗꓪ ꓕꓲ ꓒꓯꓼ ꓠꓬꓲ ꓒꓯꓼ ꓤ ꓔꓴ ꓕꓲ ꓡꓰ ꓤ ꓤ ꓫꓬꓼ ꓠꓬꓲ ꓬꓰ ꓠꓯ ꓖꓪ ꓗ ꓡꓳꓹ ꓙ ꓙꓳ ꓙꓲ ꓔꓬ ꓙ ꓪꓴꓻ ꓕꓽ ꓞꓳ ꓜꓴꓻ ꓜꓻ ꓤ ꓮꓸ ꓫꓵ ꓝꓸ ꓤ ꓑꓮꓲ ꓜꓻ ꓤ ꓪꓴꓻ ꓕꓽ ꓘꓶꓸ ꓢꓲ ꓪꓴ ꓠꓽ ꓑꓮꓲ ꓜꓻ ꓠꓬ ꓖꓪ ꓑꓮꓲ ꓕꓲ ꓟ ꓬꓰ ꓞꓳ ꓤ ꓬꓲ ꓔꓴ ꓗ ꓑꓳꓸ ꓜꓽ ꓠꓹ ꓟ ꓐꓱ ꓶ ꓤ ꓕꓯ ꓠꓬ ꓬꓰ ꓠꓬ ꓕꓲ ꓠꓬ ꓖꓳ ꓡꓳ ꓪ ꓕꓯ ꓠꓬ ꓮ ꓔꓯ ꓤ ꓚꓬꓹ ꓠ ꓚꓬꓹ ꓟꓽ ꓠ ꓠꓬꓲ ꓢ ꓦ ꓟ ꓚꓬꓹ ꓟꓽ ꓠ ꓥꓳ ꓤ ꓪꓴꓸ ꓟ ꓞꓰꓽ ꓦ ꓕꓳ ꓗꓷ ꓦ ꓟꓽ ꓪꓳ꓿ ꓪꓴꓸ ꓡꓰ ꓬꓲ ꓚꓬꓹ ꓫꓵ ꓬꓴ-ꓓ ꓠꓲꓹ ꓟ ꓠꓯꓸꓼ ꓗꓪ ꓬꓲ ꓫꓱꓽ ꓟ ꓕꓲ ꓟ ꓕꓲ ꓞꓲꓼ ꓡꓶꓸ ꓟꓽ ꓫꓳ ꓫꓵ ꓟꓸ ꓟꓲ ꓠꓬ ꓑ ꓙꓽˍ ꓥ ꓟꓲ ꓬꓰ-ꓢꓴ ꓠꓯꓼ ꓠꓴ ꓔꓯ ꓘꓴꓽ ꓠꓽ ꓟꓽ ꓟ ꓖꓳ ꓡꓱ ꓥ ꓟꓲ ꓕꓱ ꓟ ꓠꓽ ꓟꓽ ꓠ ꓣꓱ꓿ ꓪꓴꓸ ꓟ ꓠꓬ ꓪꓴ-ꓢ ꓡꓯꓼ ꓒꓯꓹ ꓟꓽ ꓔꓬ ꓬꓰ ꓠꓯ ꓪꓴ-ꓢ ꓘꓶꓽ ꓔꓯ ꓟꓽ ꓠ ꓠꓹ ꓔ ꓪꓴ-ꓢ ꓡꓯꓼ ꓒꓯꓹ ꓟꓽ ꓔꓬ ꓥꓳ ꓠꓯ ꓪ ꓕꓯ ꓗꓸ ꓠꓯꓸ ꓟꓶꓽ ꓗꓪ ꓟꓲ ꓙꓲ ꓖꓴ ꓟꓽ ꓙꓳ ꓒꓬꓱꓼ ꓡꓳ꓿ ꓡꓴꓽ ꓘꓹ ꓕꓳ 9 ꓕꓱ 62 ꓝꓲꓸ ꓗꓪ ꓡꓳꓸ ꓠꓬꓹ ꓔꓯ ꓢꓲ ꓖꓴ ꓬꓴ-ꓔ ꓢꓲ ꓔꓲꓸ ꓒꓳꓽ ꓡꓳꓸ ꓢꓴ ꓠꓬ ꓪꓴ-ꓢ ꓗꓴꓷꓼ ꓗꓪ ꓓꓵꓽ ꓟ ꓒꓵꓽ ꓙꓳ꓿ ꓠꓬꓲꓸ ꓟꓲ ꓣꓳ ꓪꓴ-ꓢ ꓤ ꓠꓱ ꓠꓬ ꓟꓲꓽ ꓙꓬ ꓙꓰ ꓢꓴ ꓥ꓾ ꓟꓲꓽ ꓕꓯ ꓓꓰꓽ ꓪꓴꓽ ꓢꓴ ꓥ꓿ ꓣꓳ ꓫꓱꓹ ꓟ ꓙꓲ ꓟ ꓠꓯ ꓗꓸ ꓠꓯꓸ ꓢ ꓡꓳ ꓦꓲ꓾ ꓣꓳ ꓫꓱꓹ ꓟ ꓙꓲ ꓟ ꓠꓲꓹ ꓟ ꓦꓶ ꓟ ꓟꓽ ꓙꓲ ꓟꓽ ꓜꓳꓽ ꓟ ꓠꓲꓹ ꓖꓳ ꓟ ꓙꓲ ꓟ ꓗꓸ ꓠꓯꓸ ꓢ ꓶꓻ ꓢꓲ ꓟꓲ ꓕꓯ ꓗꓪ ꓪꓴ-ꓢ ꓕꓳ ꓶ ꓗꓪ ꓙꓳ ꓟ ꓠꓬꓲꓸ ꓟꓲ ꓟꓸ ꓟꓲ ꓠ ꓠꓹ ꓡ ꓟ ꓥ ꓟꓲ ꓕꓱ ꓟ ꓪꓴꓸ ꓠꓬꓲ ꓠ ꓠꓹ ꓡ ꓥ꓿ ꓥꓪ ꓮ ꓡꓲ ꓛꓳ ꓠ ꓔ ꓢꓲ ꓡ꓾ ꓥꓪ ꓮ ꓡꓲ ꓧꓪꓸ ꓛꓲ ꓠ ꓔ꓾ ꓥꓪ ꓛꓳ ꓓꓴ ꓢꓳ ꓔꓯ ꓖꓶ ꓔꓯꓹ ꓖꓶ ꓠ ꓔ ꓜꓽ ꓜꓰꓽ ꓟ ꓠꓯ ꓬꓲ ꓪꓽ ꓠꓽ ꓠꓯ ꓬꓲ ꓜꓽ ꓜꓰꓽ ꓟ ꓮꓸ ꓓꓯꓽ ꓔꓯ ꓖꓶ ꓜꓽ ꓬꓰ ꓡꓰ ꓥ꓿ ꓖꓳ ꓟ ꓡꓰ ꓐꓰ ꓠꓬꓲꓸ ꓟꓲ ꓣꓳ ꓪꓴ-ꓢ ꓐꓯ ꓘꓶ ꓠ ꓠꓹ ꓢꓲ ꓣꓳ ꓘꓳ ꓣꓴ ꓟꓶ ꓡꓰ ꓕꓯ ꓣꓳ ꓥ ꓟꓲ ꓟꓽ ꓢꓷꓸ ꓢꓴ ꓠꓬꓲ ꓤ ꓠꓬꓲ ꓟ ꓐꓴ ꓤ ꓥ ꓠꓲ ꓮꓽ ꓢꓳ ꓑ ꓗꓪ ꓐꓳ ꓪꓽ ꓘꓴ ꓠꓬ ꓙꓰ ꓢꓲ ꓠꓲ ꓔꓯꓹ ꓡꓳ ꓫꓵꓽ ꓑ ꓑ ꓟ ꓠꓴ ꓔꓯ ꓕꓲ ꓘꓰꓸ ꓖꓶ ꓡ ꓠꓲ ꓜꓽ ꓗꓹ ꓠꓴ ꓖꓶ ꓜꓽ ꓠꓴ ꓖꓶ ꓦꓲ ꓟꓶ ꓛꓲ ꓗꓹ ꓥ ꓐꓯ ꓓꓴ ꓟ ꓪꓴ-ꓢ ꓐꓯ ꓘꓶ ꓟ ꓢꓳ ꓔꓯ ꓖꓶ ꓜꓽ ꓠꓹ ꓟ ꓕꓱ ꓟ ꓬꓰ ꓠ ꓔꓳꓸ ꓫꓵꓽ ꓥ ꓪ꓿ ꓟꓲ ꓕꓯ ꓡꓰ ꓙꓰ ꓟꓽ ꓙꓽ ꓟ ꓬꓲ ꓫꓱꓹ ꓠꓴ ꓢꓷꓸ ꓡꓰ ꓔꓯ ꓮ ꓕꓱ ꓟ ꓪꓴ-ꓢ ꓟꓲꓽ ꓙꓬ ꓗꓪ ꓜꓯꓻ ꓟꓽ ꓧꓳꓹ ꓐꓯ ꓟ ꓟꓽ ꓪꓽ ꓐꓯ ꓟ ꓢꓷꓸ ꓡꓰ ꓕꓯ ꓠꓲꓹ ꓞ ꓠꓲꓹ ꓟ ꓡꓶꓸ ꓮꓽ ꓠꓱ ꓗꓪ ꓟ ꓪꓴ-ꓢ ꓡꓰ ꓒꓯꓹ ꓗꓪ ꓔꓬ ꓢꓴ ꓮꓽ ꓢꓳꓹ ꓐꓯ ꓗꓷ ꓟ ꓡꓰ ꓐꓰ ꓢ-ꓘꓰ-ꓬꓴ ꓡꓰ ꓐꓰ ꓒꓳ-ꓡꓳ ꓡꓰ ꓐꓰ ꓠꓱꓸ ꓐꓯꓼ ꓦ ꓡꓱ ꓢꓴ ꓐꓴ ꓮꓽ ꓙꓵ ꓥ ꓟꓲ ꓣꓳ ꓥ ꓟꓲ ꓮ ꓟꓶ ꓠꓬꓲꓸ ꓟꓲ ꓠꓴ ꓪꓽ ꓙꓳ ꓟꓽ ꓦ ꓡꓱ ꓚꓰꓼ ꓥꓳ ꓐꓯ ꓠꓴ ꓕꓱ ꓡꓱ ꓔꓬ ꓠ ꓚꓵ ꓫꓬꓹ ꓥ ꓔꓬ ꓟꓽ ꓠ ꓪꓽ ꓘꓴ ꓠꓬꓹ ꓗꓷ ꓡ ꓟꓽ ꓠ ꓡ ꓡ ꓟꓽ ꓪ ꓙꓳ ꓙꓳ ꓟꓽ ꓦ ꓡꓱ ꓢꓴ ꓮꓸ ꓫꓵ ꓡꓰ ꓐꓯ ꓖꓴ ꓟꓽ ꓓ ꓬꓲ ꓪꓽ ꓟꓬ ꓮꓸ ꓔꓳ ꓕꓲ ꓠꓬꓲ ꓕꓲ ꓠꓬꓲ ꓦꓬꓼ ꓠꓬꓲ ꓗꓳꓸ ꓠꓬꓲ ꓟ ꓓꓰꓽ ꓥꓳ ꓚꓲ ꓛꓬ ꓦꓲ ꓗꓪ ꓔꓬ ꓢꓲ ꓠꓲ ꓚꓲ ꓛꓬ ꓟꓲꓽ ꓤ ꓬꓰ ꓢꓲ ꓔꓲ ꓢꓯꓸ ꓔꓬ ꓟ ꓓꓰꓽ ꓥꓳ꓿ ꓪꓽ ꓡꓰ ꓥ ꓥ ꓟ ꓑꓶꓸ ꓓꓴ ꓪꓴ-ꓢ ꓡꓯꓼ ꓒꓯꓹ ꓗꓪ ꓐꓰ ꓮ ꓡꓲ ꓕꓲ ꓣꓳ ꓥ ꓟꓲ ꓟꓽ ꓓꓳ ꓬꓰ ꓠꓹ ꓟ ꓮꓽ ꓘꓶꓸ ꓣꓳ ꓚꓲ ꓥ꓿ ꓪꓴ-ꓢ ꓬꓲ ꓙꓲꓽ ꓟ ꓠꓯꓸꓼ ꓗꓪ ꓬꓲ ꓐꓯ ꓘꓶꓽ ꓔꓯ ꓬꓲ ꓙꓲꓽ ꓟ ꓠꓯꓸꓼ ꓗꓪ ꓔꓬ ꓕꓯ ꓬꓲ ꓕꓵꓼ ꓪ ꓔꓯ ꓒꓵꓽ ꓛꓳ ꓟ ꓟ-ꓕꓲ 7 ꓕꓱ 21 ꓝꓲꓸ ꓗꓪ ꓐꓹ ꓐ ꓠꓲꓹ ꓡꓶꓽ ꓛꓳ ꓢꓴ ꓠꓬ ꓪꓴ-ꓢ ꓗꓴꓷꓼ ꓗꓪ ꓓꓵꓽ ꓡꓰ ꓓꓻ ꓥ꓿ ꓐꓹ ꓐ ꓠꓲꓹ ꓡꓶꓽ ꓛꓳ ꓢꓴ ꓡꓰ ꓪꓴ-ꓢ ꓗꓴꓷꓼ ꓗꓪ ꓓꓵꓽ ꓡꓰ ꓥ ꓐꓯ꓿ ꓮ ꓡꓲ ꓐꓹ ꓐ ꓠꓲꓹ ꓡꓶꓽ ꓐꓯ ꓟ ꓠꓬ ꓣꓳ ꓫꓱꓽ ꓟ ꓙꓲ ꓟ ꓟ ꓣꓳ ꓠꓲꓹ ꓡꓶꓽ ꓟ ꓠꓬ ꓠꓽ ꓩꓴ ꓢꓲ ꓪꓴ-ꓢ ꓕꓳ ꓶ ꓙꓳ ꓟ ꓡꓳ ꓚ ꓚ ꓣꓳ ꓛꓳ ꓛꓳ ꓫꓱꓽ ꓙꓰ ꓟ ꓕꓱ ꓟ ꓥ ꓪ꓿ ꓖꓳ ꓠꓬꓲ ꓠꓬꓲꓸ ꓟꓲ ꓪꓴ-ꓢ ꓤ ꓠꓱ ꓐꓴ ꓐꓱ ꓪꓴ-ꓢ ꓡꓰ ꓟꓳꓻ ꓙ ꓔ ꓟ ꓮꓽ ꓟꓬꓹ ꓫꓵꓽ ꓗꓪ ꓕꓱ ꓡꓱ ꓪꓴ-ꓢ ꓮ ꓡꓲ ꓥ ꓟ ꓥ ꓠꓬ ꓢꓲꓽ ꓫꓬ ꓟ ꓦ ꓬꓰ-ꓢꓴ ꓟꓴꓽ ꓗꓪ ꓝꓲ ꓓꓴ ꓐꓴ ꓮꓸ ꓫꓵ ꓟꓲꓽ ꓥ ꓟ ꓢ-ꓓꓯ ꓮꓸ ꓫꓵ ꓟꓲꓽ ꓥ ꓟ ꓞꓳ ꓤ ꓐꓱ ꓶ ꓠꓬ ꓮ ꓡꓲ ꓥ ꓟ ꓖꓳ ꓡꓱ ꓠꓬꓲ ꓞꓳ ꓤ ꓪꓽ ꓤ ꓠꓬ ꓮ ꓡꓲ ꓗꓹ ꓡꓲ ꓗꓹ ꓪꓴ-ꓢ ꓠꓯꓸꓼ ꓗꓪ ꓳ ꓡꓱ ꓟꓯꓼ ꓠꓴ ꓕꓲ ꓦꓯꓹ ꓧꓶ ꓪꓴ-ꓢ ꓠꓯꓸꓼ ꓗꓪ ꓛꓳ ꓐꓲ ꓡꓰ ꓪ ꓐꓯ ꓛꓳ ꓟꓽ ꓐꓲ ꓡꓰ ꓘꓳ ꓠꓲꓹ ꓟ ꓓꓵꓽ ꓙ ꓡꓰ ꓝꓴꓲ ꓕꓲ ꓛꓳ ꓟꓽ ꓐꓲ ꓡꓰ ꓖꓳ ꓡꓱ ꓥ ꓟꓲ ꓟꓽ ꓐꓲ ꓡꓰ ꓐꓯ ꓪꓴꓸ ꓡꓰ ꓐꓯ ꓠꓴ ꓔꓶ ꓓꓴ ꓥ ꓡ꓿ ꓔꓶ ꓖꓶ ꓕꓽ ꓔꓶ ꓡꓯꓼ ꓫꓵ ꓠꓲꓹ ꓟ ꓡꓶꓸ ꓢꓲ ꓡꓯꓼ ꓫꓵ ꓛꓳ꓿ ꓤ ꓠꓱ ꓠꓬꓲꓽ ꓘꓳꓼ ꓐꓶꓽ ꓡꓳꓹ ꓕꓽ ꓙ ꓖꓴ ꓮꓽ ꓘꓶꓸ ꓖꓰ ꓗꓴꓸ ꓡ꓾ ꓖꓰ ꓫꓱꓽ ꓗꓴꓸ ꓡ꓿ ꓡꓱꓸ ꓡꓳ ꓫꓬꓹ ꓠꓬ ꓗꓪ ꓡꓱꓸ ꓟ ꓡꓱꓸ ꓬꓰ ꓪꓰꓼ ꓪꓰꓼ ꓪꓴꓸ ꓗꓪ ꓥꓳꓽ ꓠꓬꓹ ꓕꓽ ꓮ ꓡꓲ ꓔ ꓮ ꓟ ꓠꓲ ꓟꓽ ꓓꓶꓽ ꓡ꓿ ꓮ ꓐꓶ ꓔꓴ ꓟꓽ ꓗꓴꓸ ꓢꓯꓼ ꓟꓯꓼ ꓣꓳ ꓠꓲ ꓮ ꓔꓯ ꓕꓲ ꓕꓶꓹ ꓓꓶꓽ ꓠ ꓔ ꓥꓳ꓿ ꓡꓯꓼ ꓫꓵ ꓡꓱꓸ ꓡꓯꓼ ꓫꓵ ꓔꓴ ꓡ ꓡꓯꓼ ꓫꓵ ꓠ ꓓꓴ ꓡꓯꓼ ꓫꓵ ꓕꓱ ꓡꓱ ꓐꓰ ꓕꓱ ꓡꓱ ꓢꓰ ꓡꓰ ꓕꓱ ꓡꓱ ꓩꓴ ꓡ ꓤ ꓠꓱ ꓪꓴꓽ ꓡ ꓟ ꓡꓰ ꓐꓰ ꓠꓬꓲꓸ ꓟꓲ ꓣꓳ ꓥ ꓟꓲ ꓦ ꓗꓪ ꓡꓱꓸ ꓖꓰ ꓥ ꓟꓲ ꓡꓯꓼ ꓫꓵ ꓔꓴ ꓡꓯꓼ ꓫꓵ ꓟꓲꓽ ꓙꓬ ꓙꓰ ꓡꓯꓼ ꓫꓵ ꓔꓴ ꓡꓯꓼ ꓫꓵ ꓟꓲꓽ ꓙꓬ ꓙꓰ ꓕꓱ ꓟ ꓠꓬ ꓪꓴ-ꓢ ꓠꓲꓹ ꓡꓶꓽ ꓥ꓿ ꓔ ꓐꓳ ꓪꓴ-ꓢ ꓡꓯꓼ ꓒꓯꓹ ꓗꓪ ꓡꓰ ꓮ ꓡꓲ ꓔ ꓡꓲ ꓔ ꓕꓲ ꓗꓪ ꓡꓰ ꓑꓵꓺ ꓠꓬꓹ ꓓꓴ ꓟ ꓪꓴꓸ ꓟ ꓠꓽ ꓠꓲ ꓢꓯꓼ ꓟꓬ ꓝꓸ ꓟꓶ ꓐꓯˍ ꓟ ꓠꓬ ꓕꓱ ꓡꓱ ꓫꓵ ꓔꓯ ꓐꓯ ꓔꓬ ꓓꓴ ꓟ ꓥ ꓪ꓿ ꓖꓳ ꓡꓱ ꓠꓬꓲ ꓠꓬꓲꓸ ꓟꓲ ꓣꓳ ꓙꓻ ꓡꓯꓽ ꓘꓳ ꓗꓷ ꓟ ꓪꓴ-ꓢ ꓐꓯ ꓘꓶ ꓕꓱ ꓗꓪ ꓛꓲ ꓥ ꓪ꓿